ꓢ ꓦꓬꓼ ꓟꓶ ꓘꓶ ꓕꓱ ꓟ ꓘꓴ ꓠꓯꓸꓼ ꓗꓪ ꓠꓲꓹ ꓠꓵ ꓟ ꓫꓬꓹ ꓧꓪ ꓐꓴ ꓟꓽ ꓟꓬꓽ ꓟꓽ ꓡꓳ ꓐꓯ ꓟꓽ ꓘꓪ ꓖꓶ ꓠꓲ ꓣꓳ ꓐꓴ ꓜꓲ ꓡꓯꓽ ꓘꓳ ꓟꓽ ꓪ ꓐꓯ ꓟꓽ ꓘꓪ ꓥ ꓟꓲ ꓪꓴ-ꓢ ꓡꓰ ꓬꓲ ꓙꓵꓻ ꓣꓳ ꓐꓴ ꓔꓯ ꓖꓶˍ ꓟ ꓑꓶꓸ ꓓꓴ ꓠꓲ ꓪꓴ-ꓢ ꓐꓯ ꓘꓶ ꓔꓯ ꓠ ꓠꓹ ꓘꓳ ꓣꓴ ꓠꓹ ꓟ ꓬꓲ ꓙꓵꓻ ꓬꓲ ꓝꓲꓸ ꓕꓱ ꓡꓱ ꓟꓶˍ ꓟ ꓑꓶꓸ ꓓꓴ ꓠꓲ ꓓ-ꓪꓴ ꓠꓽ ꓠꓲ ꓪꓴ-ꓢ ꓔꓯ ꓫꓸ ꓟꓳ ꓕꓲ ꓐꓯˍ ꓥꓳ꓿ ꓠꓬꓲ ꓘꓶꓽ ꓠꓽ ꓠꓲ ꓕꓱ ꓗꓪ ꓬꓲ ꓙꓵꓻ ꓐꓱ ꓖꓶ ꓡ ꓢꓴ ꓟꓸ ꓒ ꓔꓯ ꓥ ꓟꓲ ꓫꓸ ꓟꓳ꓿ ꓮꓸ ꓫꓵ ꓪꓴꓸ ꓠꓬ ꓐꓯ ꓠꓬ ꓪꓴ-ꓢ ꓟꓵꓽ ꓗꓪ ꓗꓳꓸ ꓑꓳꓸ ꓕ ꓑꓳꓸ ꓕꓲ ꓑꓳ ꓗꓳ ꓕꓲ ꓡꓯꓼ ꓗꓪ ꓣꓱꓽ ꓙ ꓪ ꓟ ꓣꓱꓽ ꓛꓰ ꓕꓱ ꓟ ꓠꓽ ꓠꓲ ꓮꓸ ꓓꓲꓽ ꓙꓲ ꓡꓳꓹ ꓬꓰ ꓓꓴ ꓟ ꓥ ꓠꓲꓹ ꓒꓴ ꓗꓹ ꓛꓲ ꓓꓴ ꓔꓲ ꓥ ꓐꓯ ꓓꓴ ꓟ ꓔꓲ ꓔꓲ ꓓꓵꓽ ꓙ ꓔꓬ ꓮ ꓔ ꓐꓯ ꓕꓽ ꓠꓲ ꓗꓳꓸ ꓑꓳꓸ ꓕꓲ ꓕꓳ ꓤ ꓡꓲ ꓕꓳ ꓟꓽ ꓙꓳ ꓫꓬ ꓠꓲ ꓟꓽ ꓥ꓿ ꓣꓳ ꓦꓲ ꓘꓴꓽ ꓗꓪ ꓚꓳꓹ ꓓꓳ ꓕꓽ ꓡꓰ ꓙꓽ ꓫꓸ ꓓꓴ ꓡꓰ ꓔꓲ ꓕꓲ ꓔ ꓚꓰꓼ ꓐꓳ ꓟꓲ ꓠꓯ ꓕꓱ ꓟ ꓗꓪ ꓠꓽ ꓠꓲ ꓥ ꓠꓲ ꓠꓴ ꓟ ꓫꓬꓹ ꓧꓪ ꓐꓴ ꓠꓬꓲꓸ ꓠꓬꓲ ꓟꓶꓽ ꓘꓶꓽ ꓗꓪ ꓗꓳꓸ ꓑꓳꓸ ꓕ ꓑꓳꓸ ꓕꓱ ꓠꓽ ꓠꓲ ꓮ ꓠꓬ ꓕꓱ ꓡꓱ ꓕꓲ ꓡꓯꓼ ꓔꓲ ꓖꓴ ꓡ ꓓꓴ ꓟ ꓬꓲ ꓔꓲ ꓥ ꓪ꓿ ꓬꓲ ꓚꓳ ꓚꓳ ꓠꓬ ꓪ ꓬꓲ ꓔꓲ ꓕꓱ ꓡꓱ ꓔꓲ ꓚꓳ ꓓꓴ ꓟ ꓬꓲ ꓔꓲ ꓥ꓿ ꓖꓳ ꓟ ꓑꓳꓸ ꓓꓴ ꓠꓬꓲꓸ ꓠꓬꓲ ꓟꓶꓽ ꓘꓶꓽ ꓗꓪ ꓕꓲ ꓡꓯꓼ ꓐꓰ ꓪꓴ-ꓢ ꓐꓯ ꓘꓶ ꓢꓳ ꓠꓬꓲ ꓠꓹ ꓟ ꓐꓱ ꓶ ꓠꓽ ꓠꓲ ꓗꓳ-ꓡꓳ-ꓫꓲ ꓕꓳ ꓶ 3 ꓕꓱ 5 ꓝꓲ 6 ꓝꓲ꓿ ꓗꓳ-ꓡꓳ-ꓫꓲ ꓕꓳ ꓶ 3 ꓕꓱ 5 ꓝꓲ 6 ꓝꓲ ꓗꓪ ꓟꓯꓼ ꓠꓲ ꓖꓳ ꓡꓱ ꓠꓬꓲ ꓟꓲ ꓠꓯ ꓔꓯ ꓠꓲꓹ ꓥꓪ ꓟ ꓠꓴ ꓪꓽ ꓡꓯꓼ ꓗꓸ ꓔꓯ ꓫꓵꓻ ꓝꓲ꓿ ꓕꓱ ꓟ ꓠꓬ ꓟꓽ ꓢꓲꓽ ꓟꓽ ꓫꓸ ꓟ ꓟꓽ ꓫꓸ ꓟꓽ ꓖꓼ ꓟ ꓦꓯꓸ ꓠꓲꓹ ꓙꓵꓽˍ ꓟ ꓟꓽ ꓙꓲˍ ꓟ ꓔꓯ ꓠꓲꓹ ꓫꓵˍ ꓟ ꓐꓰ ꓠꓲꓹ ꓦꓯꓸ ꓟ ꓥ ꓡꓳ꓿ ꓠꓲꓹ ꓦꓯꓸ ꓟ ꓠꓬ ꓠꓲꓽ ꓐꓱꓽ ꓔꓯ ꓪꓴꓸ ꓓꓵ ꓕꓱˍ ꓟ ꓐꓰ ꓕꓲ ꓡꓯꓹ ꓥ ꓡꓳ꓿ ꓕꓱ ꓟꓬ ꓫꓵꓽ ꓬꓰ ꓢꓲ ꓟꓽ ꓒꓵꓽ ꓞꓳ ꓢꓴ ꓐꓴ ꓕꓯꓽ ꓢꓲ ꓗꓪ ꓪꓴ-ꓢ ꓦꓶꓻ ꓠꓲꓹ ꓬꓯꓼ ꓡ ꓥꓳ꓿ ꓥ ꓪ ꓠꓲꓹ ꓠꓵ ꓟ ꓫꓬꓹ ꓧꓪ ꓐꓴ ꓠꓬꓲꓸ ꓟꓶꓽ ꓘꓶꓽ ꓣꓳ ꓐꓴ ꓐꓯ ꓘꓶ ꓕꓲ ꓠꓬꓲꓽ ꓝꓲꓸ ꓗꓪ ꓐꓰ ꓢꓳ ꓣꓴ ꓠꓹ ꓟ ꓐꓱ ꓶ ꓠꓽ ꓠꓲ ꓪꓴ-ꓢ ꓦꓶꓻ ꓠꓲꓹ ꓐꓯ ꓓꓳ ꓟ ꓕꓱ ꓕꓲ ꓘꓶꓽ ꓔꓯ ꓢꓳ ꓣꓴ ꓥ ꓪ꓿ ꓪꓴ-ꓢ ꓦꓶꓻ ꓠꓲꓹ ꓕꓱ ꓡꓱ ꓐꓯ ꓓꓳ ꓟ ꓘꓴꓽ ꓠꓯꓸꓼ ꓗꓪ ꓮꓽ ꓢꓳ ꓑ ꓡꓳꓸ ꓠꓬꓲ ꓕꓽ ꓠꓲ ꓟꓶ ꓥ꓿ ꓠꓴ ꓪꓽ ꓠꓽ ꓠꓲ ꓣꓳ ꓟꓲ ꓠꓯ ꓔꓯ ꓠꓲꓹ ꓥꓪ ꓟ ꓡꓯꓼ ꓗꓸ ꓔꓯ ꓫꓵꓻ ꓝꓲ ꓕꓱ ꓡꓱ ꓐꓯ꓿ ꓝꓸ ꓢꓲ ꓠꓬꓲ ꓟꓽ ꓢꓲꓽ ꓟꓽ ꓫꓸ ꓟ ꓟꓽ ꓫꓸ ꓟꓽ ꓖꓼ ꓟ ꓦꓯꓸ ꓠꓲꓹ ꓙꓵꓽˍ ꓟ ꓕꓲ ꓐꓯ꓾ ꓟꓽ ꓙꓲˍ ꓟ ꓔꓯ ꓠꓲꓹ ꓫꓵˍ ꓟ ꓐꓰ ꓠꓲꓹ ꓦꓯꓸ ꓟ ꓕꓱ ꓡꓱ ꓐꓯ꓿ ꓖꓳ ꓟ ꓑꓳꓸ ꓓꓴ ꓠꓲꓸ ꓟꓲ ꓟ ꓦꓬꓼ ꓠꓬꓲ ꓗꓪ ꓓꓵꓽ ꓙꓽ ꓠꓬꓲ ꓕꓯ ꓠꓲꓹ ꓠꓴ ꓟ ꓫꓵꓽ ꓧꓪ ꓐꓴ꓿ ꓮꓸ ꓫꓵ ꓔꓯ ꓓꓵꓽ ꓙꓽ ꓛꓲ ꓡ ꓐꓯ ꓕꓽ ꓠꓽ ꓠꓲ ꓟꓶ ꓥ꓿ ꓟꓲ ꓠꓯ ꓕꓱ ꓟ ꓗꓪ ꓠꓽ ꓠꓲ ꓟꓵ ꓓꓳꓽ ꓟ ꓔꓯ ꓦꓴ ꓡꓯꓽ ꓘꓳ ꓠꓲ ꓙꓳꓽ ꓟ ꓔꓯ ꓦꓴ ꓡꓯꓽ ꓘꓳ ꓠꓲ ꓮ ꓡꓲ ꓡꓰ ꓠꓽ ꓗꓷ ꓟꓽ ꓓ ꓠꓲꓹ ꓠꓴ ꓟ ꓫꓵꓽ ꓧꓪ ꓐꓴ ꓕꓲ ꓔꓲ ꓔ ꓚꓰꓼ ꓐ ꓥ꓿ ꓖꓳ ꓟ ꓑꓳꓸ ꓓꓴ ꓕꓲ ꓗꓪ ꓪꓴ-ꓢ ꓐꓯ ꓘꓶ ꓗꓪ ꓠꓽ ꓠꓲ ꓮ ꓡꓲ ꓐꓯ ꓐꓯ ꓕꓽ ꓟ ꓥ꓿ ꓠꓲꓹ ꓦꓯꓸ ꓓꓴ ꓟ ꓮ ꓕꓽ ꓟ ꓥ꓿ ꓟꓽ ꓫꓸ ꓟꓽ ꓖꓼ ꓟ ꓦꓯꓸ ꓠꓲꓹ ꓙꓵꓽˍ ꓟ ꓕꓱ ꓡꓱ ꓐꓯ꓿ ꓕꓱ ꓟ ꓮꓽ ꓙꓵ ꓔꓯ ꓠꓽ ꓠꓲ ꓠꓲꓽ ꓐꓱꓽ ꓔꓯ ꓪꓴꓸ ꓓꓵ ꓕꓱˍ ꓟ ꓡꓰ ꓐꓰ ꓕꓲ ꓡꓬ ꓥ ꓟꓽ ꓥ ꓐꓯ꓿ ꓖꓳ ꓟ ꓑꓳꓸ ꓓꓴ ꓠꓲ ꓠꓴ ꓪꓽ ꓗꓳ ꓡꓳ ꓘꓴꓽ ꓠꓯꓸꓼ ꓗꓪ ꓟꓽ ꓫꓸ ꓟꓽ ꓖꓼ ꓟ ꓦꓯꓸ ꓠꓲꓹ ꓙꓵꓽˍ ꓟ ꓟꓽ ꓙꓲˍ ꓟ ꓮꓽ ꓙꓵ ꓔꓯ ꓠꓽ ꓠꓲ ꓠꓴ ꓪꓽ ꓗꓳ ꓡꓳ ꓘꓴꓽ ꓠꓯꓸꓼ ꓗꓪ ꓕꓽ ꓙꓳ ꓝꓲ ꓟꓽ ꓒ ꓙꓳ ꓐꓯ ꓠꓲ ꓪꓴ-ꓢ ꓦꓶꓻ ꓠꓲꓹ ꓠꓽ ꓠꓲ ꓠꓴ ꓪꓽ ꓕꓽ ꓢꓲ ꓗꓪ ꓬꓯꓼ ꓡ ꓓꓴ ꓟ ꓡꓰ ꓥꓳ ꓕꓲ ꓐꓯ ꓥꓳ꓿ ꓮ ꓐꓯ ꓕꓲ ꓧꓪ ꓙꓳ ꓕꓲ ꓡꓬ ꓙꓳ ꓐꓳ꓿ ꓞꓳ ꓤ ꓠꓬꓲ ꓣꓳ ꓟ ꓕꓳ ꓦꓲ ꓘꓪ ꓡꓳꓽ ꓠꓬꓹ ꓙꓳ꓿ ꓕꓲ ꓣꓳ ꓕꓲ ꓖ ꓡꓳꓽ ꓠꓬꓹ ꓓꓴ ꓟ ꓗꓪ ꓚꓳ ꓠꓲ ꓕꓲ ꓖ ꓟ ꓗꓪ ꓕꓳ ꓦꓲ ꓓꓽ ꓟ ꓗꓪ ꓜꓲꓼ ꓧꓳ ꓕꓽ ꓠꓽ ꓠꓲ ꓕꓲ ꓣꓳ ꓟ ꓠꓽ ꓠꓲ ꓠꓲꓹ ꓟ ꓫꓸ ꓫꓸ ꓐꓯ ꓠꓲ ꓬꓲ ꓘꓶꓽ ꓟ ꓗꓪ ꓠꓬꓹ ꓠꓬꓹ ꓡꓳ ꓐꓷˍ ꓙꓳ꓿ ꓮ ꓕꓽ ꓕꓲ ꓣꓳ ꓟ ꓠꓽ ꓠꓲ ꓗꓹ ꓛꓲ ꓠꓲ ꓒꓴ ꓒꓴ ꓡꓯꓽ ꓡꓯ ꓫꓱꓸ ꓖꓶ ꓠꓲ ꓕꓲ ꓬꓰ ꓠꓬꓹ ꓐꓷˍ ꓙꓳ ꓐꓳ꓿ ꓮ ꓕꓽ ꓠꓽ ꓠꓲ ꓬꓲ ꓪꓽ ꓠꓬꓲꓽ ꓫꓵꓸ ꓜꓲ ꓡꓯꓽ ꓘꓳ ꓕꓽ ꓠꓲ ꓠ ꓠꓬꓲˍ ꓙꓳ꓿ ꓮ ꓣꓳ ꓣꓳ ꓟꓯꓼ ꓡꓰ ꓠꓴ ꓠꓽ ꓠꓲ ꓮ ꓡꓲ ꓔ ꓠꓲ ꓓꓵꓽ ꓓꓵꓽ ꓤ ꓡꓰ ꓔ ꓥ ꓐꓯˍ ꓙꓳ꓿ ꓮ ꓣꓳ ꓬꓲ ꓐꓽ ꓥ ꓠꓬꓹ ꓓꓴ ꓟ ꓢꓲ ꓠꓲ ꓕꓱ ꓗꓪ ꓬꓲ ꓘꓴꓽ ꓠꓬꓹ ꓓꓴ ꓟ ꓠꓽ ꓠꓲ ꓮ ꓗꓷ ꓓꓰ ꓟꓽ ꓪꓽ ꓡꓯꓽ ꓘꓳ ꓟꓽ ꓫꓱꓸ ꓡꓯꓽ ꓘꓳ ꓔ ꓟ ꓑꓶꓸ ꓓꓴ ꓥ ꓠꓽ ꓠꓲꓹ ꓟ ꓫꓸ ꓠꓲ ꓫꓵ ꓡꓳ ꓟꓽ ꓣꓳ ꓟꓯꓼ ꓡꓰ ꓐꓯˍ ꓙꓳ꓿ ꓮ ꓡꓲ ꓥ ꓖꓯ ꓐꓯ ꓕꓽ ꓠꓲ ꓥ ꓠꓽ ꓠꓲ ꓫꓵꓽ ꓚ ꓟ ꓗꓪ ꓥ ꓔꓲ ꓥ ꓙꓲ ꓙ ꓐꓰ ꓠꓲ ꓗꓪ ꓛꓵꓽ ꓛꓵꓽ ꓤ ꓒꓴ ꓢꓲ ꓠꓲ ꓟꓲꓽ ꓦꓲ ꓤ ꓒꓴ ꓠꓲ ꓜꓽ ꓠꓬꓲ ꓓꓳ ꓠꓬꓲ ꓠꓬꓹ ꓓꓴ ꓟ ꓗꓪ ꓥ ꓔꓯ ꓞꓳ ꓐꓰ ꓠꓲ ꓞꓳ ꓮ ꓬꓲ ꓡꓳ ꓫꓬꓼ ꓓꓴ ꓟ ꓥ ꓔꓶ ꓠꓲꓹ ꓘꓪ ꓟꓽ ꓫꓸ ꓕꓲ ꓐꓯ ꓚꓰꓼ ꓙꓳ꓿ ꓮ ꓕꓽ ꓕꓲ ꓣꓳ ꓟ ꓠꓽ ꓠꓲ ꓮ ꓡꓲ ꓐꓯˍ ꓐꓯ ꓕꓽ ꓠꓽ ꓠꓲ ꓠꓴ ꓡꓲ ꓖꓯ ꓣꓳ ꓟꓯꓼ ꓐꓯ ꓕꓽ ꓠꓲ ꓖꓳ ꓕꓲ ꓣꓳ ꓟ ꓠꓽ ꓕꓲ ꓐꓯ ꓣꓳ ꓥ ꓔꓯ ꓐꓯ ꓗꓹ ꓟ ꓕꓳ ꓦꓲ ꓤ ꓤ ꓟ ꓗꓪ ꓞꓲ ꓞꓹ ꓝꓲ ꓗꓳ ꓑꓳ ꓡꓰ ꓡꓱ ꓟꓽ ꓠ ꓕ ꓑꓳ ꓡꓱ ꓟꓽ ꓠ ꓔ ꓓꓴ ꓟ ꓗꓪ ꓡꓳꓽ ꓠꓬꓹ ꓝꓲ ꓡ ꓢꓲ ꓠꓲ ꓥ ꓠꓽ ꓠꓲ ꓮ ꓓꓲꓽ ꓫꓸ ꓣꓳ ꓟꓽ ꓥ꓿ ꓥ ꓕꓳ ꓦꓲ ꓒ ꓕꓲ ꓗꓪ ꓛꓲ ꓡ ꓕꓽ ꓠꓽ ꓠꓲ ꓕꓲ ꓗꓪ ꓛꓲ ꓡ ꓠꓹ ꓟ ꓐꓱ ꓥ ꓙꓲ ꓙꓲ ꓢꓯꓼ ꓕꓴ ꓥꓳ ꓫꓬ ꓟ ꓕꓲ ꓐꓯ ꓙꓳ꓿ ꓮ ꓠꓴ ꓮ ꓡꓲ ꓢꓲ ꓢꓯꓼ ꓕꓴ ꓖꓶ ꓐꓯ ꓕꓽ ꓥ ꓡꓰ ꓐꓰ ꓕꓲ ꓗꓪ ꓛꓲ ꓡ ꓠꓲꓹ ꓫꓵ ꓢꓴ ꓞꓳ ꓤ ꓮꓸ ꓫꓵ ꓐꓯ ꓖꓴ ꓟꓽ ꓓ꓿ ꓳ ꓟ ꓑꓶꓸ ꓓꓴ ꓥ ꓠꓽ ꓠꓲ ꓕꓱ ꓟ ꓔꓯ ꓮꓸ ꓓꓲꓽ ꓠꓲꓹ ꓫꓵ ꓫꓬ ꓟ꓿ ꓳ ꓟ ꓑꓶꓸ ꓓꓴ ꓥ ꓕꓲ ꓗꓪ ꓟꓽ ꓓ ꓟꓽ ꓢ ꓡ ꓪ ꓠꓹ ꓟ ꓐꓱ ꓶ ꓜꓽ ꓧꓳ ꓢꓲ ꓡꓳ ꓫꓬ ꓐꓯ ꓙꓳ ꓠꓲ ꓠꓴ ꓟ ꓫꓬ ꓧꓪ ꓐꓴ꓿ ꓠꓲꓸ ꓟꓲ ꓬꓲ ꓐꓽ ꓟ ꓫꓵꓽ ꓪꓴ ꓕꓱ ꓟ ꓔꓯ ꓓꓵꓽ ꓙ ꓠꓬꓲ ꓕꓽ ꓠꓯ ꓞꓳ ꓤ ꓮꓽ ꓘꓶꓸ ꓕꓲ ꓟꓬꓽ ꓠꓬꓲ ꓗꓹ ꓛꓲ ꓥ꓿ ꓒꓴ ꓒꓴ ꓡꓯꓽ ꓡꓯ ꓙ ꓖꓴ ꓓꓽ ꓟ ꓗꓪ ꓖꓰ ꓓꓴ ꓖꓶ ꓗꓹ ꓛꓲ ꓥ꓿ ꓮꓸ ꓫꓵ ꓪꓴꓸ ꓠꓬ ꓐꓯ ꓙꓲ ꓒꓶꓽ ꓬꓲꓼ ꓒ ꓕꓲ ꓣꓳ ꓟ ꓠꓽ ꓠꓲ ꓙ ꓖꓴ ꓒ ꓕꓲ ꓪ ꓟ ꓔꓯ ꓬꓲ ꓠꓲ ꓖꓪ ꓐꓱ ꓕ ꓶ ꓖꓪ ꓐꓱ ꓕ ꓶ ꓕꓱ ꓡꓱ ꓚꓳ ꓖꓰ ꓠꓬꓹ ꓕꓽ ꓠꓽ ꓠꓲ ꓬꓲ ꓢꓲ ꓟ ꓠꓽ ꓠꓲ ꓮꓽ ꓘꓶꓸ ꓗꓹ ꓛꓲ ꓚꓰꓼ ꓙꓳ꓿ ꓕꓲ ꓔ ꓖꓳ ꓟ ꓑꓶꓸ ꓓꓴ ꓠꓲ ꓟꓽ ꓥ꓿ ꓠꓲꓸ ꓟꓲ ꓪꓴ-ꓢ ꓦꓶ ꓠꓲ ꓐꓯ ꓓꓴ ꓟ ꓕꓱ ꓟ ꓔꓯ ꓠꓽ ꓠꓲ ꓕꓱ ꓠꓴ ꓪꓽ ꓟꓽ ꓫꓸ ꓟꓽ ꓖꓽ ꓟ ꓔꓶ ꓕꓽ ꓬꓰ ꓟꓽ ꓥ꓾ ꓟꓽ ꓙꓽ ꓔꓶ ꓕꓽ ꓬꓰ꓾ ꓠꓲꓹ ꓦꓯꓸ ꓟ ꓕꓽ ꓬꓰ꓾ ꓕꓲ ꓟꓬ ꓫꓵꓽ ꓟ ꓔꓯ ꓠꓴ ꓪꓽ ꓒ ꓬꓰ ꓥꓳ ꓐꓯ ꓠꓲ ꓪꓴ-ꓢ ꓦꓶ ꓠꓽ ꓠꓲ ꓠꓴ ꓪꓽ ꓒ ꓔꓯ ꓠꓴ ꓪꓽ ꓪꓴ ꓔꓯ ꓗꓹ ꓔꓲ ꓬꓯꓼ ꓡ ꓓꓴ ꓥ ꓕꓲ ꓐꓯ ꓖꓪ ꓙꓳ꓿ ꓟꓲ ꓠꓯ ꓗꓪ ꓔꓬ ꓢꓴ ꓬꓲ ꓐꓽ ꓗꓪ ꓔꓬ ꓢꓴ ꓡꓰ ꓠꓲ ꓣꓳ ꓐꓴ ꓬꓲ ꓟꓽ ꓜꓳ ꓞꓳ ꓟꓽ ꓜꓳ ꓕꓽ ꓠꓽ ꓠꓲ ꓕꓳ ꓦꓲ ꓗꓪ ꓡꓳꓽ ꓠ ꓔ ꓟ ꓡꓰ ꓐꓰ ꓕꓲ ꓡꓬ ꓪꓴ-ꓢ ꓐꓯ ꓟꓴ ꓥ ꓟꓲ ꓬꓲ ꓟꓽ ꓠꓲꓹ ꓒꓴˍ ꓟ ꓬꓲ ꓟꓽ ꓠꓲꓹ ꓫꓵˍ ꓟ ꓔꓯ ꓬꓰ ꓥꓳ ꓐꓯ ꓠꓽ ꓠꓲ ꓮ ꓡꓲ ꓡꓲ ꓕꓲ ꓟ ꓠꓽ ꓠꓲ ꓪꓴ-ꓢ ꓦꓶ ꓠꓲ ꓠꓲ ꓬꓯꓼ ꓡ ꓓꓴ ꓟ ꓡꓰ ꓥꓳ ꓕꓲ ꓡꓰ ꓐꓯ ꓚꓰ ꓐꓷ꓿ ꓖꓳ ꓟ ꓑꓶꓸ ꓓꓴ ꓠꓲ ꓬꓲ ꓪꓴꓸ ꓕꓲ ꓘꓶꓽ ꓗꓪ ꓢꓳ ꓓꓴ ꓟꓽ ꓠ ꓡꓳ ꓢꓴ ꓔꓯ ꓬꓯꓼ ꓡ ꓙꓳ꓿ ꓮ ꓕꓽ ꓬꓲ ꓚꓰ ꓪꓴꓸ ꓕꓳ ꓶ ꓫꓵꓽ ꓕꓱ ꓗꓪ ꓚꓳ ꓠꓬꓲ ꓗꓳ ꓑꓳ ꓡꓳꓸ ꓬꓲ ꓕꓽ ꓠꓽ ꓠꓲ ꓟꓶ ꓥ꓿ ꓠꓴ ꓪꓽ ꓦꓬꓼ ꓠꓬꓲ ꓟ ꓔꓯ ꓓꓵꓽ ꓙ ꓛꓲ ꓡ ꓮ ꓔ ꓐꓳ ꓕꓽ ꓠꓴ ꓪꓽ ꓦꓬꓼ ꓠꓬꓲ ꓗꓪ ꓠꓽ ꓠꓲ ꓮ ꓬꓲ ꓠꓴ ꓪꓽ ꓙꓴˍ ꓡꓰ ꓐꓯ ꓢꓲ ꓠꓲ ꓟꓶ ꓥ꓿ ꓳ ꓡꓰ ꓬꓲ ꓪꓽ ꓔꓯ ꓟꓲ ꓠꓯ ꓟ ꓬꓲꓻ ꓙꓬ ꓟꓽ ꓟꓶꓸ ꓡ ꓧꓶꓸ ꓛꓬ ꓡꓰ ꓠꓴ ꓪꓽ ꓠꓽ ꓠꓲ ꓟꓽ ꓢꓲꓽ ꓟꓽ ꓫꓸ ꓟ ꓕꓽ ꓬꓰ ꓟꓽ ꓫꓸ ꓟꓽ ꓖꓼ ꓫꓵꓽ ꓪꓴ-ꓢ ꓟꓽ ꓠꓲꓹ ꓒꓴ ꓫꓵꓽ ꓙꓵꓽ ꓚꓱꓹ ꓕꓱ ꓟ ꓠꓽ ꓠꓲ ꓮꓽ ꓙꓵ ꓟ ꓗꓪ ꓠꓴ ꓪꓽ ꓮꓸ ꓫꓵ ꓡꓰ ꓬꓰ ꓟꓽ ꓓ ꓟ ꓡꓯꓼ ꓫꓵ ꓟꓸ ꓖꓶ ꓐ꓿ ꓖꓳ ꓡꓱ ꓥ ꓟꓲ ꓡꓳꓹ ꓬꓰ ꓕꓽ ꓠꓽ ꓠꓲ ꓬꓲ ꓪꓽ ꓞꓳ ꓓꓳ ꓡ ꓟ ꓟꓲꓽ ꓟ ꓔꓯ ꓞꓳ ꓢꓲ ꓠꓲ ꓐꓹ ꓐ ꓪꓴ-ꓢ ꓦꓶꓸ ꓠꓲꓹ ꓬꓯꓼ ꓡ ꓟ ꓑꓶꓸ ꓓꓴ ꓠꓲ ꓮ ꓑ ꓠꓴꓽ ꓪꓽ ꓔꓯ ꓕꓲ ꓐꓯ ꓚꓬꓹ ꓙꓳ꓿ ꓠꓲꓹ ꓞ ꓬꓯꓼ ꓠꓴ ꓠꓽ ꓠꓲ ꓠꓴꓽ ꓪꓽ ꓦꓲ-ꓡꓲ-ꓓ ꓟ ꓠꓲꓹ ꓞ ꓫꓬꓹ ꓦ ꓥ ꓟꓲ ꓠꓯ ꓕꓱ ꓟ ꓔꓯ ꓦꓶꓻ ꓠꓲꓹ ꓬꓯꓼ ꓡ ꓠꓹ ꓟ ꓐꓱ ꓶ ꓥ ꓬꓲꓻ ꓙꓬ ꓟꓶꓸ ꓓꓴ ꓥꓳ ꓟ꓿ ꓳ ꓟ ꓑꓶꓸ ꓓꓴ ꓠꓲꓹ ꓞ ꓜꓽ ꓖꓶ ꓠꓲꓹ ꓞ ꓜꓽ ꓖꓶ ꓐꓯ ꓢꓲ ꓠꓲ ꓠꓴꓽ ꓪꓽ ꓔꓯ ꓡꓴꓹ ꓔꓴ ꓖꓶ ꓢꓲ ꓠꓲ ꓡꓯꓼ ꓫꓵ ꓦꓲ-ꓡꓲ-ꓓ ꓟ ꓫꓬꓹ ꓗꓷ ꓓꓴ ꓟ ꓥꓳ꓿ ꓮꓸ ꓫꓵ ꓪꓴꓸ ꓠꓬ ꓐꓯ ꓠꓬ ꓖꓳ ꓗꓪ ꓔꓬ ꓢꓴ ꓮꓽ ꓙꓵ ꓠꓽ ꓠꓲ ꓟꓶ ꓥ ꓥꓶˍ ꓟ ꓬꓰ ꓟꓬꓽ ꓡꓰ ꓔꓲ ꓗꓪ ꓢꓴ ꓑꓽ ꓐꓯ ꓟ ꓡꓰ ꓟꓽ ꓙꓲ ꓟꓽ ꓙꓳ ꓟ ꓠꓲꓹ ꓦꓯꓸ ꓟ ꓟꓬ ꓦꓯꓸ ꓟ ꓤ ꓟꓶ ꓩꓴˍ ꓟ ꓮꓸ ꓟꓲꓽ ꓘꓴˍ ꓟ ꓡꓰ ꓗꓹ ꓛꓲ ꓠꓲ ꓮꓽ ꓟꓲ ꓫꓵ ꓥ ꓕꓽ ꓡꓰ ꓐꓯ ꓥꓳ ꓐꓯ ꓘꓶ ꓕꓱ ꓟ ꓔꓯ ꓐꓯ ꓛꓲ ꓡ ꓕꓽ ꓠꓲ ꓓꓳ ꓞꓹ ꓓꓳ ꓓꓳ ꓞꓹ ꓓꓳ ꓬꓰ ꓢꓲ ꓠꓲ ꓡꓯꓼ ꓐꓳ ꓡꓯꓼ ꓐꓳ ꓓꓵꓽ ꓡꓯꓼ ꓐꓳ ꓮ ꓟꓶ ꓠꓽ ꓠꓲ ꓦꓲ ꓡꓲ ꓕꓱ ꓟ ꓠꓽ ꓠꓲ ꓫꓬꓹ ꓓꓳ ꓬꓰ ꓟꓽ ꓥ ꓐꓯ ꓠꓴ ꓪꓽ ꓬꓲꓻ ꓙ ꓡꓯ ꓖꓶ ꓟꓽ ꓐꓯ ꓖꓶ ꓙ ꓖꓶ ꓓꓳ ꓡꓯ ꓥ ꓔꓯ ꓞꓼ ꓐꓳ ꓕꓲ ꓗꓶꓸ ꓖꓴ ꓡꓯ ꓥ ꓠꓴ ꓪꓽ ꓔꓯ ꓟꓽ ꓓꓰꓽ ꓥ ꓮꓽ ꓙꓵ ꓫꓬꓹ ꓓꓳ ꓬꓰ ꓟꓽ ꓥ꓿ ꓢꓯꓼ ꓩꓴ ꓟꓽ ꓛꓵ ꓡꓯꓼ ꓐꓳ ꓗꓹ ꓘꓶꓽ ꓓꓽ ꓟ ꓒꓴ ꓦ ꓥ ꓐꓯ ꓢꓲ ꓖꓼ ꓘꓴ ꓚꓬꓹ ꓙꓳ꓿ ꓠꓴ ꓪꓽ ꓙꓳˍ ꓡꓰ ꓖꓳ ꓡꓱ ꓥ ꓟꓲ ꓞꓳ ꓤ ꓐꓯ ꓓꓳ ꓕꓲ ꓫꓵꓽ ꓟ ꓠꓽ ꓠꓲ ꓟꓽ ꓫꓬ ꓟ ꓠꓲ ꓬꓲ ꓪꓽ ꓟꓬ ꓢꓶꓽ ꓔꓯ ꓠꓯ ꓞꓲꓹ ꓡꓰ ꓝꓲ ꓟ ꓑꓶꓸ ꓓꓴ ꓬꓲ ꓪꓽ ꓤ ꓠꓲꓹ ꓔꓯ ꓑꓲꓸ ꓗꓷ ꓟ ꓑꓶꓸ ꓓꓴ ꓠꓲ ꓙꓲꓻ ꓓꓴ ꓔꓯ ꓟꓳꓼ ꓡꓳꓸ ꓟꓽ ꓟꓳꓻ ꓗꓷ ꓡꓰꓳ ꓕꓲ ꓐꓯ꓿ ꓖꓳ ꓟ ꓑꓶꓸ ꓓꓴ ꓠꓲ ꓡꓯꓼ ꓐꓳ ꓮ ꓠꓬ ꓘꓴ ꓡꓰ ꓟꓽ ꓡ ꓕꓽ ꓠꓽ ꓠꓲ ꓡꓲ ꓛꓲ ꓗꓪ ꓟ ꓧꓪꓽ ꓤ ꓐꓬꓽ ꓤ ꓠꓬꓹ ꓤ ꓮꓽ ꓙꓵ ꓡꓰ ꓠꓲ ꓧꓪꓽ ꓫꓵꓽ ꓧꓪꓽ ꓙꓰ ꓮꓽ ꓙꓵ ꓡꓰ ꓠꓲ ꓘꓴ ꓢꓯꓼ ꓕꓱ ꓟ ꓔꓯ ꓑ ꓙꓽ ꓗꓴꓸ ꓚꓰꓼ ꓐꓷˍ ꓙꓳ꓿ ꓳ ꓟ ꓑꓶꓸ ꓓꓴ ꓠꓲ ꓚꓰꓼ ꓫꓵꓽ ꓕꓲ ꓫꓵꓽ ꓡꓰ ꓠꓲ ꓪꓴ-ꓢ ꓔꓯ ꓘꓴ ꓢꓯꓼ ꓔꓯ ꓑ ꓙꓽ ꓢꓲ ꓠꓲ ꓠꓳꓽ ꓪꓽ ꓦꓲ-ꓡꓲ-ꓓ ꓟ ꓗꓪ ꓓꓵꓽ ꓡ ꓖꓶ ꓠꓲ ꓞꓳ ꓤ ꓕꓱ ꓟ ꓠꓽ ꓠꓲ ꓖꓪ ꓐꓬ ꓡꓰˍ ꓟ ꓞꓳ ꓤ ꓗꓷ ꓡꓰ ꓢꓲ ꓠꓲ ꓮ ꓡꓲ ꓘꓴ ꓡꓲ ꓠ ꓠꓽ ꓟꓽ ꓗꓴꓸ ꓮ ꓡꓲ ꓬꓰ ꓡꓲ ꓠ ꓠꓽ ꓟꓽ ꓗꓴꓸ ꓕꓲ ꓗꓹ ꓬꓰ ꓕꓽ ꓠꓽ ꓠꓲ ꓬꓲꓻ ꓙꓬ ꓟ ꓟꓶꓸ ꓡꓳ ꓠꓲꓽ ꓠꓴ ꓟ ꓫꓬꓹ ꓧꓪ ꓐꓴ ꓬꓲꓻ ꓙꓬ ꓟ ꓟꓶꓸ ꓡ ꓕꓽ ꓠꓽ ꓠꓲ ꓪꓴꓸ ꓕꓽ ꓡꓰ ꓠꓲ ꓞꓲ ꓐꓶ ꓢꓯꓼ ꓠꓽ ꓟꓽ ꓠꓽ ꓬꓰ ꓢꓲ ꓙꓳ ꓞꓲ ꓐꓶ ꓢꓯꓼ ꓟꓽ ꓠꓽ ꓬꓰ ꓢꓲ ꓟꓴꓽ ꓗꓪ ꓗꓹ ꓘꓶꓽ ꓒꓴ ꓡ ꓢꓲ ꓠꓲ ꓟꓲ ꓠꓯ ꓬꓰ ꓚꓳꓹ ꓟꓶ ꓑꓲꓽ ꓓꓳ ꓗꓷ ꓡ ꓡꓰ ꓠꓲ ꓬꓲ ꓪꓽ ꓟꓶ ꓢꓯꓼ ꓟ ꓟꓽ ꓠꓽ ꓬꓰ ꓢꓲ ꓕꓱ ꓡꓱ ꓐꓯˍ꓿ ꓪꓴꓸ ꓕꓽ ꓠꓽ ꓠꓲ ꓘꓰꓼ ꓞꓽ ꓖꓰ ꓡꓲ ꓐꓲ ꓟ ꓗꓪ ꓡꓰ ꓠꓲ ꓮ ꓙꓬ ꓡꓰ ꓓꓳ ꓪꓽ ꓧꓪ ꓕꓽ ꓢꓲ ꓠꓲ ꓧꓪꓸ ꓛꓲ ꓡ ꓕꓽ ꓠꓽ ꓠꓲ ꓬꓲꓻ ꓙꓬ ꓟ ꓙꓵꓽ ꓟꓶꓸ ꓖꓴ ꓐꓷˍ ꓐꓰ ꓣꓳ ꓠꓲꓹ ꓟ ꓫꓬꓹ ꓧꓪ ꓐꓴ꓿ ꓮꓸ ꓫꓵ ꓑꓶꓸ ꓓꓴ ꓥ ꓟꓽ ꓠ ꓡꓳꓻˍ ꓟ ꓑꓶꓸ ꓓꓴ ꓠꓲ ꓬꓲ ꓪꓽ ꓮꓽ ꓙꓵ ꓔꓯ ꓕꓱ ꓡꓱ ꓐꓰ ꓢꓰꓼ ꓗꓷ ꓠ ꓗꓹ ꓬꓰ ꓓꓴ ꓟ ꓥ ꓪ꓿ ꓖꓳ ꓟ ꓑꓶꓸ ꓓꓴ ꓠꓲ ꓟꓲ ꓠꓯ ꓔꓯ ꓠꓽ ꓠꓲ ꓬꓲꓻ ꓙꓬ ꓟꓶꓸ ꓞꓹ ꓠꓴ ꓠꓲ 150 ꓠꓬꓲ ꓔꓲ ꓟꓶꓸ ꓖꓶ ꓐꓷˍ ꓐꓯˍ꓿ ꓪꓴꓸ ꓕꓽ ꓠꓽ ꓠꓲ ꓮꓸ ꓫꓵ ꓜꓲ ꓬꓰ ꓐꓯˍ꓿ ꓢꓲ ꓜꓲ ꓡꓳ ꓜꓲ ꓟꓽ ꓜꓲ ꓕꓽ ꓠꓲ ꓞꓳ ꓤ ꓕꓱ ꓟ ꓔꓯ ꓐꓯ ꓡꓰ ꓐꓯ ꓟꓽ ꓛꓵ ꓕꓱ ꓡꓱ ꓗꓷ ꓚꓰꓼ ꓐꓷˍ ꓙꓳ꓿ ꓓꓳ ꓙꓰ ꓫꓵꓽ ꓕꓱ ꓗꓪ ꓚꓳ 12 ꓕꓱ ꓗꓪ ꓛꓲ ꓡꓳꓸ ꓠꓬꓹ ꓕꓽ ꓠꓲ ꓪ ꓔꓲ ꓩ-ꓣꓳ ꓖꓶ ꓖꓴ ꓡꓰ ꓔꓲ ꓔ ꓚꓰꓼ ꓣꓱꓽ ꓕꓯ ꓮ ꓬꓲ ꓥ ꓚꓳ ꓑꓸ ꓕꓲ ꓕꓲ ꓜꓴ ꓟ ꓔꓯ ꓠꓴ ꓮꓸ ꓓꓲꓽ ꓔꓲ ꓫꓸ ꓟꓳ ꓐꓳ ꓠꓲ ꓖꓯ ꓳ ꓟ ꓑꓶꓸ ꓓꓴ ꓠꓲꓹ ꓞ ꓩꓴ ꓗꓷ ꓡꓯ ꓐꓳ꓿ ꓣꓳ ꓟꓸ ꓟꓲ ꓥꓳ ꓟ ꓟꓽ ꓕꓱ ꓕꓱ ꓔꓲ ꓔꓲ ꓕꓱ ꓡꓯ ꓪꓴꓸ ꓕꓽ ꓪ ꓜꓽ ꓜꓽ ꓙꓰ ꓛꓲ ꓔ ꓥꓳ ꓡꓰ꓿ ꓪꓴꓸ ꓕꓽ ꓠꓽ ꓠꓲ ꓩꓴ ꓗꓷ ꓡꓯ ꓐꓳ꓾ ꓠꓴ ꓔꓯ ꓐꓯ ꓠꓲ ꓩꓴ ꓗꓷ ꓡꓯ ꓐꓯ ꓢꓲ ꓮꓽ ꓟꓬꓹ ꓧꓪ ꓟꓳ-ꓫꓲ ꓔꓯ ꓝꓲ ꓢꓲ ꓠꓲ ꓪ ꓔꓲ ꓩ-ꓣꓳ ꓕꓱ ꓟ ꓔꓯ ꓬꓲ-ꓢꓷ-ꓡꓰ ꓡ ꓞꓳ ꓔꓯ ꓩꓴ ꓗꓷ ꓠꓹ ꓟ ꓐꓱ ꓶ ꓮ ꓟꓬ ꓞꓲ ꓫꓵꓽ ꓬꓰ ꓡꓰ ꓠꓲ ꓥꓳ ꓠꓽ ꓟꓽ ꓐꓯ ꓙꓳ꓿ ꓬꓲ ꓐꓶꓽ ꓬꓲ ꓐꓶꓽ ꓠꓲ ꓟ ꓩꓴ꓾ ꓬꓲ ꓐꓶꓽ ꓬꓲ ꓐꓶꓽ ꓠꓲ ꓟ ꓩꓴ ꓢꓲ ꓠꓲ ꓬꓲ-ꓢꓷ-ꓡꓰ ꓞꓳ ꓤ ꓔ ꓠꓽ ꓠꓲ ꓩꓴ ꓗꓷ ꓠꓽ ꓠꓲ ꓔꓶ ꓟꓽ ꓕꓱ ꓙꓳ꓿ ꓕꓲ ꓕꓲ ꓑ ꓔꓲ ꓗꓲꓼ ꓗꓲꓼ ꓠ ꓡ ꓥꓳ ꓐꓯ ꓓꓽ ꓠꓲ ꓕꓲ ꓑ ꓔꓲ ꓬꓲ ꓚ ꓒ ꓛꓲ ꓡ ꓥꓳ ꓐꓯ ꓓꓽ ꓠꓲ ꓮ ꓩꓴ ꓗꓷ ꓠꓲ ꓩꓴ ꓗꓷ ꓠꓲ ꓧꓶꓽ ꓧꓶꓽ ꓠꓴ ꓪꓴ-ꓢ ꓔꓯ ꓧꓶꓽ ꓧꓶꓽ ꓓꓲꓽ ꓠ ꓧꓶꓽ ꓧꓶꓽ ꓓꓲꓽ ꓠ ꓕꓱ ꓡꓱ ꓗꓷ ꓖꓪ ꓙꓳ꓿ ꓦ ꓑ ꓔ ꓓꓻ ꓣꓳ ꓟ ꓐꓯ ꓕꓽ ꓠꓽ ꓠꓲ ꓮꓽ ꓢꓳ ꓑ ꓡꓰ ꓔꓲ ꓳ ꓡꓯꓼ ꓔꓲ ꓗ ꓬꓰ ꓕꓱ ꓡꓱ ꓔ ꓚꓰꓼ ꓙꓳ꓿ ꓳ ꓟ ꓑꓶꓸ ꓓꓴ ꓟꓲ ꓠꓯ ꓞꓳ ꓤ ꓕꓱ ꓟ ꓠꓽ ꓠꓲ ꓮ ꓕꓽ ꓡꓳꓸ ꓠꓬꓲ ꓡꓰ ꓔꓲ ꓔꓲ ꓔ ꓚꓰꓼ ꓐꓷ꓿ ꓠꓲꓸ ꓟꓲ ꓙꓲ ꓒꓶꓽ ꓓꓳ ꓒ ꓕꓲ ꓣꓳ ꓟ ꓠꓽ ꓠꓲ ꓮ ꓡꓲ ꓔ ꓐꓯ ꓕꓽ ꓟꓶ ꓥ꓿ ꓳ ꓠꓲꓸ ꓟꓲ ꓗꓪ ꓑꓳꓸ ꓟ ꓥ ꓠꓽ ꓔꓶ ꓟꓽ ꓓꓳ ꓟ ꓐꓯ ꓖꓶ ꓠꓲ ꓟꓶ ꓥ꓿ ꓔꓶ ꓟꓽ ꓓꓳ ꓒꓲ ꓬꓰ ꓛꓲ ꓒ ꓡꓰ ꓖꓳ ꓡꓱ ꓐꓯ ꓚꓰꓼ ꓙꓳ꓿ ꓕꓲ ꓑ ꓓꓳ ꓐꓳ ꓦ ꓕꓽ ꓠꓽ ꓠꓲ ꓥ ꓠꓽ ꓔꓶ ꓟꓽ ꓓꓳ ꓟ ꓟꓽ ꓙꓵ ꓔꓬ ꓐꓷ ꓐꓯ ꓙꓳ꓿ ꓢꓲ ꓡ ꓕ ꓠꓽ ꓠꓲ ꓡꓲꓽ ꓡꓲꓽ ꓔꓲ ꓪꓴꓸ ꓡꓰ ꓓꓳ ꓚꓰꓼ ꓙꓳ꓿ ꓳ ꓟ ꓡꓰ ꓐꓰ ꓪ ꓔꓲ ꓩ-ꓣꓳ ꓠꓲꓹ ꓟ ꓩꓴ ꓗꓳꓹ ꓫꓵꓽ ꓓꓽ ꓠꓴ ꓮ ꓠꓬ ꓐꓯ ꓡꓰ ꓟꓽ ꓓ꓾ ꓮ ꓠꓬ ꓐꓯ ꓡꓰ ꓟꓽ ꓓ꓿ ꓢ ꓘꓶꓻ ꓓꓴ ꓞꓲ ꓫꓵꓽ ꓟꓸ ꓟꓲ ꓠꓽ ꓠꓲ ꓣꓳ ꓚ ꓟꓽ ꓛꓵ ꓥ꓿ ꓪꓴꓸ ꓔ ꓪꓴꓸ ꓗꓪ ꓙꓱꓽ ꓣꓳ ꓐꓴ ꓮ ꓕꓽ ꓟ ꓕꓽ ꓑ ꓙꓽ ꓪ ꓫꓬꓼ ꓠꓲ ꓪꓴꓸ ꓔ ꓠꓽ ꓠꓲ ꓕꓲ ꓕꓳ ꓠꓽ ꓠꓲ ꓮ ꓡꓲ ꓟꓽ ꓬꓰ ꓪ꓿ ꓬꓲ-ꓢꓷ-ꓡꓰ ꓡ ꓞꓳ ꓐꓴ ꓠꓴ ꓪꓽ ꓠꓽ ꓠꓲ ꓦꓲ ꓘꓴꓽ ꓗꓪ ꓔꓲ ꓟꓽ ꓪꓳꓹ ꓔꓲ ꓡꓴꓽ ꓠꓬ ꓗꓳꓸ ꓑꓳꓸ ꓠꓲ ꓕꓽ ꓖꓬ ꓟꓽ ꓥ ꓐꓯ ꓗꓹ ꓙꓽ ꓖꓶ ꓙ꓿ ꓮ ꓡꓲ ꓐꓯ ꓡꓰ ꓥ ꓕꓲ ꓫꓵꓽ ꓔꓲ ꓡꓳꓹ ꓬꓰ ꓟ ꓫꓸ ꓘꓶꓻ ꓓꓴ ꓕꓱ ꓟ ꓔꓲ ꓔꓳꓼ ꓔꓲ ꓟꓽ ꓬꓰ ꓥꓳ ꓐꓯ ꓠꓽ ꓠꓲ ꓪ ꓔꓲ ꓩ-ꓣꓳ ꓠꓽ ꓠꓲ ꓠꓴ ꓪꓽ ꓔꓯ ꓡꓲꓹ ꓙꓰ ꓚꓱꓹ ꓠꓽ ꓠꓲ ꓟꓽ ꓖꓶ ꓡ ꓠ ꓔꓺꓳ꓿ ꓳ ꓟ ꓑꓶꓸ ꓓꓴ ꓠꓲ ꓗꓸ ꓠꓴ ꓪꓽ ꓦꓲ ꓘꓴꓽ ꓗꓪ ꓡꓴꓽ ꓠꓬ ꓗꓳꓸ ꓑꓳꓸ ꓔ ꓑꓳꓸ ꓙꓰ ꓓꓴ ꓔꓶ ꓕꓽ ꓙꓽ ꓖꓶ ꓐꓯ ꓢꓲ ꓠꓲ ꓪꓴꓸ ꓡꓰ ꓟꓸ ꓪꓴꓽ ꓗꓷ ꓣꓳ ꓐꓳ꓿ ꓪꓴꓸ ꓔ ꓠꓽ ꓠꓲ ꓕꓲ ꓐꓯ ꓬꓲ-ꓢ-ꓬ ꯊꓳ 26 ꓕꓱ 20 ꓝꓲꓸ ꓗꓪ ꓡꓰ ꓐꓯ ꓐꓯ ꓠꓬ ꓥꓪ ꓫꓸ ꓑ ꓫꓬꓼ ꓐꓴ ꓪꓴ-ꓢ ꓦꓶ ꓠꓲꓹ ꓗꓳꓸ ꓙꓬ ꓗꓪ ꓛꓲ ꓘꓶꓹ ꓖꓳꓽ ꓗꓪ ꓓꓵꓽ ꓙꓰ ꓢꓲ ꓗꓹ ꓘꓶꓽ ꓚꓵꓸ ꓗꓷ ꓢꓲ ꓠꓬꓲ ꓑꓬ ꓠꓬꓹ ꓔꓬ ꓕꓲ ꓐꓯ ꓐꓯ ꓟꓸ ꓪ ꓙꓰ ꓕꓲ ꓥ ꓑ ꓫꓬꓼ ꓐꓴ ꓠꓴ ꓪꓽ ꓙꓳ ꓠꓽ ꓗꓹ ꓔꓲ ꓪꓴꓸ ꓕꓲ ꓠꓬꓲ ꓟ ꓗꓪ ꓠꓽ ꓠꓲ ꓥ ꓠꓲ ꓗꓹ ꓔꓲ ꓗꓪ ꓠꓴ ꓪꓽ ꓔꓯ ꓢꓰꓼ ꓡ ꓓꓴ ꓟ ꓣꓳ ꓟꓵꓽ ꓗꓪ ꓐꓯ ꓕꓽ ꓠꓽ ꓠꓲ ꓮꓸ ꓢꓲ ꓢꓰꓼ ꓡ ꓓꓴ ꓟ ꓥ ꓕꓲ ꓐꓯ ꓙꓳ꓿ ꓪꓴꓸ ꓟ ꓗꓪ ꓠꓽ ꓠꓲ ꓗꓹ ꓘꓶꓽ ꓟ ꓗꓪ ꓠꓴ ꓗꓹ ꓔꓲ ꓢꓲꓽ ꓟ ꓟꓽ ꓟꓲ ꓦ ꓪ ꓐꓯ ꓥ ꓠꓲ ꓞꓳ ꓬꓲ ꓤ ꓐꓴ ꓟ ꓡꓲ ꓐꓲ ꓪ ꓘꓶꓽ ꓕꓲ ꓐꓯ ꓚꓰꓼ ꓙꓳ꓿ ꓕꓲ ꓕꓳ ꓫꓵꓸ ꓩꓴ ꓗꓷ ꓓꓴ ꓟ ꓡꓰ ꓥꓳ ꓐꓯ ꓢꓲ ꓠꓲ ꓗ ꓙ ꓟꓳ ꓘꓶꓽ ꓖꓶ ꓦ ꓠꓽ ꓠꓲ ꓬꓲ-ꓢꓷ-ꓡꓰ ꓡ ꓞꓳ ꓐꓴ ꓔꓯ ꓠꓽ ꓠꓲ ꓮ ꓡꓲ ꓐꓯ ꓪꓴ-ꓢ ꓦꓶꓻ ꓠꓲ ꓟꓽ ꓗꓳꓸ ꓙꓰ ꓔ ꓑꓳꓸ ꓠꓴ ꓪꓽ ꓠꓽ ꓠꓲ ꓘꓶꓻ ꓖꓳ ꓘꓴꓽ ꓠꓯꓸꓼ ꓗꓪ ꓔꓬ ꓢꓲ ꓠꓲ ꓗꓳꓸ ꓑꓳꓸ ꓖꓶ ꓕꓽ ꓖꓰ ꓟꓽ ꓥ ꓐꓯ ꓟꓽ ꓓꓵꓹ ꓑꓯꓹ ꓠꓬꓹ ꓤ ꓕꓲ ꓐꓯ ꓙꓳ꓿ ꓮ ꓔ ꓠꓽ ꓠꓲ ꓠꓲꓸ ꓟꓲ ꓣꓴ ꓔꓯ ꓗꓷ ꓡꓰ ꓐꓯ ꓐꓯ ꓠꓽ ꓠꓲ ꓪꓴ-ꓢ ꓬꓲ ꓓꓵ ꓡꓯꓼ ꓠꓯꓸ ꓘꓪ ꓗꓪ ꓑꓬ ꓠꓬꓹ ꓤ ꓟꓽ ꓥ ꓥꓳ ꓐꓯ ꓠꓲ ꓪꓴ-ꓢ ꓦꓶꓻ ꓠꓲꓹ ꓕꓲ ꓟ ꓒ ꓜꓯꓼ ꓡ ꓥꓳ ꓐꓯ ꓠꓴ ꓪꓽ ꓠꓲ ꓟꓽ ꓡꓲ ꓙꓰ ꓟ ꓣꓳ ꓗꓳ ꓡꓳ ꓘꓪ ꓠꓯꓸ ꓖꓶ ꓕꓲ ꓡꓰ ꓐꓯ ꓔꓬ ꓫꓵꓽ ꓥ꓿ ꓖꓳ ꓟ ꓑꓶꓸ ꓓꓴ ꓠꓲ ꓠꓲꓸ ꓟꓲ ꓪꓴ-ꓢ ꓦꓶꓻ ꓠꓲꓹ ꓔꓯ ꓙꓳ ꓟ ꓕꓽ ꓢꓲ ꓠꓬ ꓘꓳ-ꓪꓲ ꓔꓯ ꓙꓳ ꓠꓬ ꓜꓲ ꓢꓲ ꓠꓲ ꓠꓯ ꓞꓲ ꓪꓽ ꓡꓰ ꓠꓬꓲ ꓕꓶꓻ ꓡꓰ ꓕꓴ ꓓꓴ ꓖꓳ ꓥꓳ ꓡꓰ ꓠꓯ ꓞꓲ ꓪꓽ ꓡꓰ ꓠꓬꓲ ꓕꓶꓻ ꓡꓰ ꓕꓴ ꓓꓴ ꓖꓳ ꓢꓪ ꓔꓲ ꓠꓹ ꓓꓴ ꓐꓯ ꓙ ꓐꓯ ꓟꓷꓽ ꓠꓷꓹ ꓢꓪ ꓡꓰ ꓞꓲ ꓠꓲ ꓣꓳ ꓔꓯ ꓧꓶꓸ ꓙꓰ ꓠ ꓡ ꓛꓲ ꓠꓲ ꓜꓴ ꓓꓴ ꓟ ꓟꓽ ꓥ꓿ ꓪꓴ-ꓢ ꓦꓶꓻ ꓠꓲꓹ ꓠꓽ ꓗꓹ ꓠꓴ ꓪꓽ ꓜꓴ ꓔꓯ ꓜꓯꓼ ꓡ ꓝꓲ ꓓꓴ ꓟ ꓟꓽ ꓥ꓿ ꓠꓴ ꓪꓽ ꓗꓷ ꓝꓲ ꓗꓽ ꓫꓵ ꓓꓴ ꓟ ꓥ ꓐꓯ ꓡꓰ ꓢꓴ ꓤ ꓜꓴ ꓚ ꓟꓽ ꓚꓰ ꓟꓽ ꓚ ꓡ ꓙꓳ ꓟ꓿ ꓮ ꓠꓱ ꓕ ꓩ-ꓣꓳ ꓖꓶ ꓠꓲ ꓕꓲ ꓕꓲ ꓔꓳ ꓫꓬ ꓠꓯ ꓮ ꓬꓲ ꓗ ꓕꓲ ꓕꓲ ꓕꓳ ꓠꓽ ꓫꓵ ꓩꓴ ꓪꓳ ꓐꓯ ꓢꓲ ꓡꓲ ꓟ ꓥ꓿ ꓐꓯ ꓖꓴ ꓐꓯ ꓕꓯ ꓢꓲ ꓕꓯ ꓢꓲ ꓠꓲ ꓟ ꓫꓵ ꓡꓯ ꓢꓲ ꓪꓽ ꓘꓴ ꓡꓯ ꓢꓲ ꓗ ꓥꓳ ꓕꓲ ꓕꓲ ꓕꓳ ꓥ ꓩꓴ ꓗꓷ ꓠꓲ ꓤ ꓠꓴ ꓤ ꓤ ꓡꓰ ꓕꓲ ꓡꓰ ꓗꓶꓸ ꓠꓽ ꓕꓲ ꓡꓰ ꓗꓶꓸ ꓕꓲ ꓡꓰ ꓬꓰ ꓠꓲ ꓪꓴ-ꓢ ꓦꓶꓻ ꓠꓲꓹ ꓐꓲ ꓡꓰ ꓡꓶꓽ ꓡꓰ ꓕꓽ ꓠꓽ ꓠꓲ ꓤ ꓪꓴꓽ ꓢꓰꓼ ꓓꓴ ꓟ ꓗꓪ ꓛꓲ ꓕꓽ ꓢꓲ ꓠꓲ ꓖꓬ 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 ꓕꓲ ꓑ ꓠꓽ ꓠꓲ ꓖꓬ ꓮ ꓡꓲ ꓗꓪ ꓖꓲ ꓔ ꓖꓬ ꓠꓴ ꓪꓽ ꓜꓴ ꓛꓱꓽ ꓔꓯ ꓠꓲ ꓥ ꓟꓳꓻ ꓟꓽ ꓢꓱ ꓔ ꓓꓶꓽ ꓐꓯ ꓗꓷ ꓐꓯ꓿ ꓮ ꓠꓯ ꓬꓲ-ꓢꓷ-ꓡꓰ ꓞꓳ ꓤ ꓐꓴ ꓠꓽ ꓖꓯ ꓮꓽ ꓢꓳ ꓑ ꓑꓬ ꓠꓬꓹ ꓓꓴ ꓟ ꓗꓪ ꓚꓳ ꓗꓹ ꓘꓶꓽ ꓟ ꓡꓯꓼ ꓒꓴ ꓡ ꓕ ꓠꓽ ꓠꓲ ꓖꓲ ꓗꓹ ꓫꓵꓽ ꓠꓽ ꓔꓷꓹ ꓗꓹ ꓫꓵꓽ ꓠꓽ ꓐꓳ ꓶ ꓟ ꓟꓯꓻ ꓢꓲ ꓠꓲ ꓩꓴ ꓗꓹ ꓬꓰ ꓣꓳ ꓕꓲ ꓕꓳ ꓠꓲꓹ ꓠꓴ ꓟ ꓫꓬꓹ ꓧꓪ ꓐꓴ ꓟꓽ ꓡ ꓡꓳꓹ ꓕꓽ ꓠꓽ ꓠꓲ ꓬꓲ ꓪꓽ ꓔꓯ ꓢꓸ ꓘꓶꓻ ꓓꓴ ꓞꓲ ꓫꓵꓽ ꓡꓰ ꓟꓽ ꓞꓲ ꓟꓽ ꓥ꓿ ꓢꓸ ꓘꓶꓻ ꓓꓴ ꓟ ꓠꓽ ꓗꓴꓸ ꓫꓵꓽ ꓙ ꓬꓰ ꓡꓰ ꓞꓲ ꓫꓵꓽ ꓕꓲ ꓫꓵꓽ ꓟ ꓔꓯ ꓥꓳ ꓡꓳꓸ ꓮꓽ ꓤ ꓠꓬꓹ ꓢ ꓙꓳ꓿ ꓮ ꓡꓲ ꓬꓰ ꓐꓯ ꓤ ꓪꓴꓽ ꓫꓵꓻ ꓡ ꓕꓽ ꓢꓲ ꓩꓴ ꓗꓷ ꓡ ꓕꓽ ꓮꓸ ꓫꓵ ꓜꓰꓻ ꓖꓴ ꓙꓳˍ ꓥ꓿ ꓮꓸ ꓫꓵ ꓑꓶꓸ ꓓꓴ ꓬꓲ ꓪꓴꓸ ꓕꓽ ꓡꓰ ꓟꓽ ꓩꓴˍ ꓥ꓿ ꓪꓴ-ꓢ ꓐꓯ ꓘꓶ ꓔꓯ ꓮ ꓡꓲ ꓔ ꓡꓰ ꓟꓽ ꓠ ꓡꓳ ꓥ꓿ ꓪꓴ-ꓢ ꓚꓲ ꓝꓲ ꓘꓶ ꓔꓯ ꓮꓸ ꓫꓵ ꓑꓶꓸ ꓓꓴ ꓟꓽ ꓠ ꓡꓳ ꓥ ꓐꓯ ꓠꓴ ꓕꓲ ꓔꓲ ꓓꓵꓽ ꓙ ꓠꓬꓲ ꓓꓴ ꓔꓲ ꓖꓶ ꓙꓳˍ꓿ ꓑ ꓫꓬꓼ ꓪꓰ ꓕꓳ ꓶ 14 ꓕꓱ 29 ꓝꓲˍ ꓐꓰ 30 ꓝꓲ ꓗꓪ ꓡꓰ ꓐꓯˍ ꓐꓰ ꓠꓬ ꓠꓴ ꓪꓽ ꓠꓬ ꓥꓪ ꓔꓯ ꓔꓳꓹ ꓢꓲ ꓥꓪ ꓠꓴꓽ ꓠꓽ ꓡꓲ ꓛꓲ ꓕꓱ ꓟ ꓗꓪ ꓫꓵꓻ ꓠꓬ ꓙꓲˍ ꓡꓳ ꓫꓵꓽ ꓥꓳ ꓐꓯ ꓢꓲ ꓠꓲ ꓬꓲ-ꓢꓷ-ꓡꓰ ꓡ ꓞꓳ ꓤ ꓠꓲ ꓕꓲ ꓕꓲ ꓪꓴꓽ ꓠꓴꓽ ꓙꓰ ꓣꓳ ꓐꓯˍ ꓙꓳ ꓫꓸ ꓘꓶꓻ ꓓꓴ ꓟ ꓗꓪ 430 ꓗꓳꓽ ꓫꓸ ꓙꓵ ꓔꓬ ꓟ ꓑꓶꓸ ꓓꓴ ꓠꓲ ꓟꓽ ꓬꓰ ꓡꓰ ꓓꓶꓽ ꓡ ꓪ꓾ ꓓꓶꓽ ꓡ ꓐꓯ ꓡꓰ ꓠꓲ ꓔꓳꓹ ꓟꓽ ꓘꓴ ꓡ ꓪ꓿ ꓔ ꓓꓴ ꓟ ꓗꓪ ꓚꓳ ꓕꓲ ꓡꓰ ꓔ ꓗ ꓚ ꓥ꓾ ꓥ ꓞꓳ ꓤ ꓕꓱ ꓟ ꓔꓯ ꓠꓽ ꓠꓲ ꓥ ꓠꓲ ꓔꓲ ꓟꓽ ꓬꓰ ꓙ ꓔꓲ ꓥꓳ ꓐꓯ ꓠꓽ ꓠꓲ ꓪꓴꓸ ꓡꓰ ꓔꓲ ꓫꓵꓻ ꓖꓽ ꓬꓰ ꓓꓴ ꓟ ꓬꓲ ꓔꓲ ꓥ ꓪ꓿ ꓪ ꓟ ꓑꓶꓸ ꓓꓴ ꓥ ꓠꓲ ꓚꓬꓴ ꓖꓪ ꓪ ꓐꓯ ꓢꓲ ꓡꓯꓼ ꓫꓵ ꓕꓲ ꓡꓰ ꓧꓳꓽ ꓓꓳ ꓡ ꓢꓲ ꓠꓲ ꓬꓲ ꓙꓬ ꓡꓰ ꓠꓬꓲꓽ ꓐꓶꓽ ꓗꓷ ꓠꓹ ꓔ ꓔꓶ ꓬꓲ ꓪꓽ ꓜꓴ ꓔꓯ ꓧꓳꓽ ꓧꓳꓽ ꓫꓬ ꓙꓳ꓿ ꓟꓲ ꓩꓴ ꓗꓪ ꓔꓳꓼ ꓔꓳꓼ ꓖꓰ ꓕꓲ ꓖ ꓮ ꓬꓲ ꓪꓴꓸ ꓡꓰ ꓧꓳꓽ ꓬꓰ ꓓꓴ ꓟ ꓔꓯ ꓡꓰ ꓮ ꓡꓲ ꓐꓯ ꓐꓯ ꓕꓽ ꓠꓽ ꓠꓲ ꓮ ꓬꓲ ꓟꓳ-ꓫꓲ ꓥ ꓠꓴ ꓠꓽ ꓫꓸ ꓙꓵ ꓠꓲ ꓟꓽ ꓧꓳ ꓡꓰ ꓖꓯ ꓡꓲ ꓛꓲ ꓕꓲ ꓟ ꓗꓪ ꓥ ꓠꓴ ꓔꓯ ꓕꓲ ꓔꓲ ꓫꓵ ꓝꓲ ꓐꓯ ꓥ ꓠꓴ ꓥ ꓠꓴ ꓬꓲ ꓙꓲ ꓟꓵ ꓗꓪ ꓫꓵ ꓕꓽ ꓖꓯ ꓪ ꓜꓲ ꓙꓲ ꓫꓵ ꓥ ꓡꓰ ꓖꓯ ꓳ ꓠꓴ ꓗꓹ ꓠꓴ ꓟ ꓠꓽ ꓮ ꓠꓯ ꓠꓴ ꓪꓽ ꓜꓴ ꓡꓰ ꓡꓯꓼ ꓫꓵ ꓠꓬꓲ ꓔ ꓕꓲ ꓡꓰ ꓔꓲ ꓔꓲ ꓪꓴꓽ ꓠꓴ ꓓꓳ ꓥꓳ ꓙꓳ ꓐꓳ ꓮ ꓬꓲ ꓥ ꓐꓯ ꓐꓽ ꓚ ꓫꓵ ꓠꓲ ꓕꓽ ꓕꓽ ꓥ꓿ ꓳ ꓡꓲ ꓔ ꓓꓶꓽ ꓔ ꓐꓯ ꓖꓶ ꓟꓳ-ꓫꓲ ꓠꓽ ꓠꓲ ꓟꓶ ꓥ ꓠꓲ ꓟ ꓫꓵ ꓠꓲ ꓕꓯꓹ ꓢꓲ ꓐꓳ ꓕꓯꓹ ꓢꓲ ꓐꓳ ꓮꓽ ꓘꓶꓸ ꓠꓲ ꓟ ꓫꓵ ꓖ ꓪꓴ-ꓢ ꓔꓯ ꓬꓲ ꓠꓲ ꓡꓯꓼ ꓫꓵ ꓡꓯꓼ ꓫꓵ ꓓꓰꓽ ꓖꓶ ꓟ ꓑꓶꓸ ꓓꓴ ꓥ꓿ ꓖꓳ ꓕꓲ ꓜꓴ ꓟ ꓐꓯ ꓪꓴꓽ ꓠꓴ ꓪ ꓖꓳ ꓟ ꓑꓶꓸ ꓓꓴ ꓠꓲ ꓬꓲ ꓪꓽ ꓔꓯ ꓧꓳꓽ ꓓꓳ ꓡ ꓢꓲ ꓖꓶ ꓙ ꓟꓳ ꓟ ꓟꓵꓽ ꓗꓪ ꓟꓽ ꓛꓲ ꓕꓽ ꓡꓰ 20 ꓘꓳꓼ ꓟ ꓖꓼ ꓑꓳꓸ ꓢꓴ ꓮꓽ ꓙꓵ ꓔꓯ ꓫꓵꓻ ꓝꓲ ꓙꓳ꓿ ꓕꓲ ꓟ ꓠꓽ ꓮꓸ ꓫꓵ ꓑꓶꓸ ꓓꓴ ꓥ ꓐꓯ ꓠꓽ ꓟꓽ ꓠ ꓡꓳ ꓟ ꓑꓶꓸ ꓓꓴ ꓠꓲ ꓫꓵꓻ ꓝꓲ ꓫꓬꓼ ꓠꓬ ꓖꓯ ꓠꓲꓸ ꓟꓲ ꓣꓳ ꓗꓳ ꓡꓳ ꓘꓪ ꓛꓱꓼ ꓡ ꓕꓽ ꓖꓶ ꓠꓲ ꓖꓴ ꓡꓲ ꓟꓽ ꓗꓷ ꓡ ꓠ ꓔꓯ ꓥ ꓓꓵꓽ ꓙꓽ ꓠꓬꓲ ꓔꓬ ꓮ ꓬꓲ ꓮ ꓕꓲ ꓧꓶꓸ ꓕꓽ ꓠꓲ ꓞꓳ ꓟꓶ ꓥꓳꓽ ꓤ ꓔꓲ ꓓꓵꓽ ꓙꓽ ꓗ ꓠꓬ ꓠꓴ ꓥꓳ ꓡꓰ ꓢꓲ ꓒꓽ ꓬꓰ-ꓢꓴ ꓬꓲ ꓛꓳꓽ ꓒꓯꓹ ꓐꓴ ꓗꓸ ꓠꓯꓸ ꓞꓳ ꓚꓪ ꓕꓽ ꓠꓽ ꓮ ꓠꓬ ꓗꓹ ꓛꓲ ꓚꓬ ꓟꓴ ꓠꓲꓸ ꓟꓲ ꓟ ꓣꓳ ꓦꓬꓼ ꓠꓬꓲ ꓟ ꓗꓪ ꓢꓲ ꓒꓽ ꓬꓰ-ꓢꓴ ꓔꓲ ꓕꓲ ꓡ ꓢꓲ ꓠꓲ ꓣꓳ ꓔꓯ ꓞꓳ ꓡꓯꓼ ꓐꓯ ꓕꓽ ꓔꓬ ꓮ ꓠꓯ ꓢꓲ ꓪꓴꓸ ꓓꓴ ꓠꓬꓲ ꓕꓱ ꓡꓱ ꓛꓳ ꓗꓹ ꓬꓲ ꓥꓳ ꓐꓰ ꓠꓲ ꓪꓴꓸ ꓡꓰ ꓓꓵꓽ ꓙꓽ ꓟꓶ ꓟꓽ ꓥ ꓟꓲ ꓟꓲ ꓮ ꓠꓱ ꓕꓽ ꓠꓲ ꓢꓲ ꓒꓽ ꓬꓰ-ꓢꓴ ꓙꓲ-ꓢꓴ ꓡꓰ ꓬꓲ ꓪꓽ ꓔꓯ ꓧꓳꓽ ꓟꓷꓽ ꓠꓷꓹ ꓝꓸ ꓢꓴ ꓐꓴ ꓡꓰ ꓧꓳꓽ ꓖꓴ ꓪꓴꓸ ꓡꓰ ꓡ ꓐꓯ ꓖꓶ ꓠꓲ ꓬꓲ ꓪꓽ ꓞꓳ ꓟꓽ ꓫꓳ ꓖꓳ ꓟ ꓡꓰ ꓐꓰ ꓕꓲ ꓡꓰ ꓠꓲꓸ ꓟꓲ ꓪꓴ-ꓢ ꓐꓯ ꓘꓶꓽ ꓗꓪ ꓚꓳ ꓠꓴ ꓪꓽ ꓙꓳ ꓡꓰ ꓕꓲ ꓡꓰ ꓬꓲ ꓕꓽ ꓠꓽ ꓕꓲ ꓡꓰ ꓔꓳꓸ ꓫꓬꓼ ꓟꓽ ꓐꓯ ꓓꓴ ꓪ ꓬꓲ ꓛꓲ ꓟ ꓠꓽ ꓬꓰ-ꓢꓴ ꓙꓲ-ꓢꓴ ꓪꓴ ꓬꓲ ꓧꓳꓽ ꓧꓪ ꓪꓴ-ꓢ ꓬꓲ ꓟꓷꓽ ꓠꓷꓹ ꓝꓸ ꓘꓶꓽ ꓕꓱ ꓟ ꓠꓽ ꓠꓲ ꓢꓲꓽ ꓫꓬ ꓕꓳ ꓕꓱ ꓟ ꓠꓲ ꓣꓳ ꓔꓯ ꓧꓳꓽ ꓠꓬꓲ ꓫꓬ ꓳ ꓟ ꓔꓯ ꓠꓽ ꓠꓲ ꓠ ꓡꓳꓹ ꓟꓽ ꓥ ꓟꓽ ꓠ ꓡꓳꓹ ꓐꓯ ꓠꓲ ꓪꓴ-ꓢ ꓦꓶ ꓠꓲ ꓠꓴ ꓪꓽ ꓕꓽ ꓢ ꓜꓯꓼ ꓡꓳ ꓫꓬ ꓟꓽ ꓥ ꓐꓯ ꓠꓬ ꓡꓰ ꓮ ꓡꓲ ꓟ ꓡꓰ ꓠ ꓠꓽ ꓟꓽ ꓗꓴꓸ ꓔ ꓙꓳ ꓥ ꓡꓰ ꓕꓲ ꓗ ꓕꓲ ꓧꓪ ꓪꓴꓸ ꓡꓰ ꓙꓽ ꓟꓶ ꓐꓯ ꓥꓳ ꓓꓰ ꓖꓯ ꓮ ꓬꓲ ꓮ ꓠꓱ ꓠꓬ ꓞꓲ ꓗꓪ ꓡꓰ ꓕꓲ ꓡꓰ ꓔꓲ ꓗ ꓐꓯ ꓣꓳ ꓥ ꓖꓶ ꓠꓲ ꓕꓲ ꓔꓲ ꓞꓳ ꓬꓰ ꓓꓴ ꓥꓳ ꓫꓵꓽ ꓙꓽ ꓟꓶ ꓟꓲ ꓟꓲ ꓪꓴ-ꓢ ꓐꓯ ꓘꓶ ꓕꓱ ꓟ ꓔꓯ ꓵ ꓢꓲ ꓟꓽ ꓞꓳ ꓬꓰ ꓠꓴ ꓮ ꓡꓲ ꓕꓲ ꓫꓵꓽ ꓟ ꓔꓯ ꓞꓳ ꓢꓲ ꓮ ꓠꓱ ꓟ ꓔꓯ ꓮ ꓚ ꓕꓽ ꓚ ꓗꓽ ꓠꓬ ꓥꓳ ꓡꓰ ꓪꓴꓸ ꓡꓰ ꓗ ꓡꓳ ꓫꓬꓼ ꓠꓯ ꓞꓳ ꓤ ꓓꓵꓽ ꓙꓽ ꓚꓱꓹ ꓟ ꓠꓽ ꓠꓲ ꓪꓴꓸ ꓐꓳ ꓓꓴ ꓠꓲ 20 ꓘꓳꓼ ꓟ ꓖꓽ ꓑꓳꓸ ꓟ ꓮꓽ ꓙꓵ ꓫꓵ ꓖꓴ ꓢꓲ ꓠꓲ ꓠꓴ ꓠꓷꓹ ꓬꓲ ꓤ ꓬꓳ-ꓫꓴˍ ꓐꓰ ꓘꓹ-ꓡꓲ-ꓐ ꓟꓽ ꓥ ꓕꓽ ꓠꓽ ꓠꓲ ꓖꓪ ꓖꓶ ꓙ ꓟꓳ ꓠ ꓘꓶꓽ ꓠꓽ ꓟꓵ ꓟꓽ ꓓꓵꓽ ꓬꓰ ꓙꓳ ꓠꓲ ꓠꓴ ꓟꓽ ꓫꓬꓼ ꓧꓪ ꓐꓴ꓿ ꓪꓴꓸ ꓐꓳ ꓓꓴ ꓟꓽ ꓡ ꓡꓳꓸ ꓟ ꓞꓳ ꓤ ꓮꓽ ꓙꓵ ꓔꓯ ꓠꓽ ꓠꓲ 40 ꓘꓳꓼ ꓟ ꓘꓴꓽ ꓠꓯꓸꓼ ꓗꓪ ꓮꓽ ꓙꓵ ꓟꓶꓽ ꓬꓰ ꓝꓲ ꓪꓴ ꓕꓲ ꓐꓯ ꓪꓴꓸ ꓐꓳ ꓓꓴ ꓠꓲꓸ ꓟꓲ ꓠꓴ ꓪꓽ ꓜꓴꓳ ꓥ ꓦꓶ ꓠꓲ ꓠꓽ ꓠꓲ ꓗꓽ ꓜꓯꓼ ꓡ ꓓꓴ ꓟ ꓥ ꓠꓲꓸ ꓟꓲ ꓗꓪ ꓚꓳ ꓡꓰ ꓙꓽ ꓖꓶ ꓐꓯ ꓕꓽ ꓣꓳ ꓟꓽ ꓙꓽ ꓖꓶ ꓕꓽ ꓥ ꓖꓶ ꓐꓯ ꓟꓽ ꓗꓴꓸ ꓔ ꓠꓲꓸ ꓑꓸ ꓠꓴ ꓪꓽ ꓔꓯ ꓥꓳ ꓡꓰ ꓧꓳꓽ ꓟꓽ ꓗꓴꓸ ꓬꓰꓳ꓿ ꓟꓷꓽ ꓠꓷꓹ ꓝꓸ ꓘꓶꓽ ꓕꓱ ꓟ ꓠꓽ ꓕꓲ ꓡꓰ ꓧꓳꓽ ꓠꓬꓲ ꓫꓵꓽ ꓥꓳ ꓠꓲꓸ ꓟꓲ ꓣꓳ ꓔꓯ ꓥꓳ ꓡꓰ ꓬꓳ-ꓫꓴ ꓕꓳ ꓶ 7 ꓕꓱ 15 ꓝꓲ ꓗꓪ ꓡꓰ ꓐꓯ ꓐꓯ ꓕꓽ ꓠꓲ ꓬꓲ ꓧꓳꓽ ꓧꓪ ꓡꓰ ꓬꓲ ꓪꓽ ꓔꓯ ꓟꓸ ꓖꓶ ꓠꓴ ꓪꓽ ꓜꓴ ꓠꓽ ꓠꓲ ꓞꓳ ꓜꓴ ꓢꓴ ꓔꓯ ꓒ ꓧꓪ ꓡꓰ ꓕꓽ ꓠꓽ ꓠꓲ ꓖꓳ ꓗꓪ ꓚꓳ ꓖꓴ ꓜꓴ ꓕꓲ ꓟ ꓠꓽ ꓠꓲ ꓠꓴ ꓪꓽ ꓔꓶ ꓜꓴ ꓟꓽ ꓓ ꓟꓽ ꓥ꓾ ꓟꓬ ꓦꓯꓸ ꓟꓽ ꓓ ꓟꓽ ꓥ꓾ ꓙꓱ ꓤ ꓕꓲ ꓟ ꓡꓰ ꓠꓴ ꓪꓽ ꓜꓴ ꓟꓽ ꓓ꓿ ꓬꓲ ꓪꓽ ꓚ ꓚꓳ ꓠꓴ ꓪꓽ ꓐꓳ ꓶ ꓒꓵꓽ ꓶ ꓮꓸ ꓫꓵ ꓕꓲ ꓫꓵꓽ ꓟꓳ ꓡꓰ ꓜꓴ ꓟꓽ ꓓ ꓟꓽ ꓥ ꓐꓯ ꓐꓯ ꓢꓲ ꓟꓸ ꓩ ꓙꓳ꓿ ꓳ ꓟ ꓘꓴꓽ ꓘꓴꓽ ꓗꓪ ꓠꓽ ꓠꓲ ꓕꓱ ꓮ ꓠꓯ ꓮ ꓘꓶꓸ ꓠꓹ ꓔꓲ ꓣꓳ ꓟ ꓔꓯ ꓥ ꓠꓽ ꓓꓵꓽ ꓓꓵꓽ ꓙ ꓟꓶ ꓔꓬ ꓥꓳ꓿ ꓥ ꓖꓶ ꓕꓲ ꓗ ꓡ ꓚꓰꓼ ꓥꓳ ꓡꓰ ꓠꓲꓹ ꓟꓲ ꓥ ꓖꓶ ꓠꓬ ꓢꓶꓽ ꓟ ꓔꓲ ꓒ ꓟꓳ ꓕꓽ ꓔꓲ ꓥꓳ ꓐꓯ ꓠꓲ ꓣꓳ ꓮꓽ ꓣꓳ ꓡ ꓥꓳ꓿ ꓪꓴꓸ ꓔ ꓠꓽ ꓠꓲ ꓣꓳ ꓦꓴ ꓫꓱ ꓞꓳ ꓤ ꓟꓽ ꓢꓷ ꓔ ꓠꓯ ꓪꓴꓸ ꓟ ꓑꓶꓸ ꓓꓴ ꓠꓲ ꓕꓲ ꓕꓳ ꓠꓽ ꓦ ꓬꓲ ꓡꓳ ꓒꓱ ꓔꓯ ꓢꓰꓼ ꓬꓰ ꓠꓽ ꓟ ꓐꓱ ꓕꓻ ꓠꓬꓲ ꓬꓰ ꓡꓰ ꓟꓽ ꓥ ꓠꓲ ꓦ ꓬꓲ ꓡꓳ ꓒꓱ ꓠꓽ ꓠꓲ ꓕꓲ ꓠꓶꓸ ꓔ ꓐꓷˍ ꓟ ꓣꓳ ꓫꓴꓳ꓿ ꓪꓴꓸ ꓟ ꓑꓶꓸ ꓓꓴ ꓠꓲ ꓟꓽ ꓥ ꓕꓲ ꓠꓶꓸ ꓔ ꓟ ꓑꓶꓸ ꓓꓴ ꓞꓳ ꓤ ꓟꓯꓹ ꓖꓰ ꓕꓽ ꓮꓽ ꓔꓳ ꓪꓽ ꓐꓶꓽ ꓛꓬ ꓠꓲ ꓮꓽ ꓔꓳ ꓢꓰꓼ ꓬꓰ ꓡꓰ ꓮꓽ ꓔꓳ ꓤ ꓔꓲ ꓠꓯ ꓖꓶ ꓣꓳ ꓞꓳ ꓤ ꓟ ꓔꓲ ꓮꓽ ꓔꓳ ꓧꓶ ꓥ꓿ ꓪꓴꓸ ꓟ ꓑꓶꓸ ꓓꓴ ꓠꓲ ꓕꓲ ꓗꓪ ꓠꓽ ꓕꓲ ꓔꓳ ꓛꓬ ꓡꓰ ꓖꓰ ꓖꓶ ꓥꓳ ꓕꓲ ꓠꓶꓸ ꓖꓰ ꓢꓲ ꓠꓲ ꓢꓰꓼ ꓔ ꓡꓰ ꓦ ꓬꓲ ꓡꓳ ꓒꓱ ꓕꓱ ꓟ ꓠꓽ ꓢ ꓢ ꓡꓰ ꓞꓳ ꓣꓴ ꓪ ꓓꓳ ꓢ ꓠꓴ ꓟ ꓐꓰ ꓠꓲ ꓢ ꓞꓲ ꓪꓴꓸ ꓡꓰ ꓐꓯ ꓗꓷ ꓕꓽ ꓠꓽ ꓠꓲ ꓔꓷꓹ ꓖꓴ ꓡꓲ ꓧꓪ ꓟꓽ ꓟꓳ꓿ ꓪꓴꓸ ꓡꓰ ꓬꓲ ꓪꓽ ꓔꓯ ꓖꓼ ꓢꓰꓽ ꓡꓳ ꓫꓬꓼ ꓠꓯ ꓖꓯ ꓥꓳ ꓡꓰ꓿ ꓪꓴꓸ ꓗꓪ ꓠꓽ ꓠꓲ ꓢ ꓞꓲ ꓣꓱꓽ ꓫꓵꓽ ꓡꓰ ꓫꓴꓽ ꓕꓲ ꓐꓯ꓿ ꓪꓴꓸ ꓟ ꓠꓽ ꓠꓲ ꓮꓸ ꓫꓵ ꓑꓶꓸ ꓓꓴ ꓥ ꓟꓲ ꓟꓽ ꓠ ꓡꓳꓹ ꓟ ꓑꓶꓸ ꓓꓴ ꓥ ꓟ ꓑꓶꓸ ꓓꓴ ꓠꓲ ꓟꓽ ꓥ꓿ ꓕꓲ ꓡꓰ ꓗꓹ ꓣꓳ ꓟꓽ ꓐꓯ ꓢꓲ ꓣꓳ ꓫꓴꓸ ꓒ ꓑ ꓙꓽ ꓬꓰ ꓕꓽ ꓠꓽ ꓠꓲ ꓟ ꓦꓶ ꓔꓴ ꓡ ꓢꓲ ꓐꓶ ꓞꓶꓽ ꓚꓵꓹ ꓧꓽ ꓢꓲ ꓠꓲ ꓪꓴ-ꓢ ꓬꓲ ꓙꓵꓽ ꓠꓲꓹ ꓕꓲ ꓬꓲ ꓘꓶꓽ ꓢꓲꓽ ꓚꓵꓸ ꓖꓶ ꓧꓶꓸ ꓕꓯ ꓟ ꓗꓪ ꓕꓲ ꓠꓬꓲ ꓡꓱꓸ ꓞꓲ ꓝꓲꓸ ꓖꓶ ꓗꓷꓳ ꓐꓯ꓿ ꓪꓴꓸ ꓟ ꓑꓶꓸ ꓓꓴ ꓞꓲ ꓝꓲꓸ ꓖꓶ ꓗꓷ ꓢꓲ ꓠꓲ ꓟꓽ ꓥ꓿ ꓮꓸ ꓫꓵ ꓑꓶꓸ ꓓꓴ ꓥ ꓕꓱ ꓟ ꓠꓽ ꓠꓲ ꓮꓸ ꓫꓵ ꓑꓶꓸ ꓓꓴ ꓥ ꓥ ꓠꓴ ꓔꓯ ꓪ ꓡꓳ ꓡꓳ ꓢ ꓢ ꓧꓪꓸ ꓡꓰ ꓠ ꓔ ꓓꓴ ꓠꓲ ꓮꓸ ꓫꓵ ꓑꓶꓸ ꓓꓴ ꓟꓽ ꓧꓪꓸ ꓡꓰ ꓥ꓿ ꓕꓲ ꓐꓯ ꓢꓲ ꓠ ꓠꓬꓲ ꓕꓽ ꓠꓬꓲ ꓕꓲ ꓮ ꓘꓶ ꓠ ꓢ ꓫꓱ ꓫꓱ ꓗꓷ ꓕꓽ ꓮ ꓘꓶ ꓠ ꓔꓯ ꓬꓯꓼ ꓡ ꓢꓲ ꓮ ꓡꓲ ꓐꓯ ꓐꓯ ꓕꓽ ꓐ-ꓐꓲ-ꓡꓶ ꓡ ꓞꓳ ꓐꓴ ꓞꓶ ꓕꓲ ꓘꓳꓼ ꓒꓴ 200 ꓫꓱ ꓘꓶ ꓡꓶ ꓐꓰ 50 ꓫꓱ ꓘꓶ ꓡꓶ ꓫꓵ ꓕꓲ ꓗꓸ ꓡ ꓥꓪ ꓣꓴ ꓕꓲ ꓐꓯ ꓕꓲ ꓮ ꓘꓶ ꓠ ꓔꓲ ꓕꓲ ꓜꓲꓼ ꓕꓲ ꓕꓲ ꓣꓳ ꓟ ꓖꓶ ꓠꓲ ꓟꓸ ꓝꓴꓸ ꓠꓲ ꓟꓽ ꓥ꓿ ꓕꓽ ꓣꓴ ꓟ ꓕꓽ ꓠꓶ ꓟ ꓐꓯ ꓓꓴ ꓟ ꓔꓯ ꓠꓽ ꓠꓲ ꓠꓬ ꓢꓶꓽ ꓡꓰ ꓒ ꓟꓳ ꓗꓷ ꓕꓽ ꓠꓽ ꓠꓲ ꓮꓽ ꓢꓳꓸ ꓡꓰ ꓢ ꓞꓲꓼ ꓡꓰ ꓚꓬꓹ ꓬꓰ ꓐꓷˍ ꓙꓳ꓿ ꓪꓴꓸ ꓡꓰ ꓕꓲ ꓐꓯ ꓡꓯ ꓠꓯ ꓮ ꓕꓽ ꓮ ꓠꓱ ꓟ ꓞꓳ ꓤ ꓔꓯ ꓚ ꓕꓽ ꓠꓽ ꓠꓲ ꓮ ꓠꓱ ꓟ ꓟꓸ ꓟꓬꓽ ꓡꓰ ꓚ ꓬꓰ ꓕꓽ ꓠꓲ ꓟꓲ ꓣꓳ ꓗꓳ ꓡꓳ ꓘꓴ ꓕꓲ ꓡꓰ ꓫꓬꓹ ꓟ ꓗꓹ ꓬꓰ ꓙ ꓟꓳ ꓫꓬꓹ ꓠꓯ ꓥꓳ ꓡꓰ꓿ ꓪꓴꓸ ꓕꓽ ꓠꓲ ꓮ ꓘꓶ ꓠ ꓕꓲ ꓣꓳ ꓟ ꓠꓲ ꓕꓽ ꓣꓴ ꓟꓽ ꓥ ꓐꓯ꓿ ꓟꓽ ꓟꓸ ꓓꓳ ꓫꓵꓽ ꓟꓽ ꓥ ꓗꓽ ꓟꓸ ꓓꓳ ꓫꓬꓹ ꓟ ꓣꓴ ꓟꓽ ꓓ ꓟꓽ ꓥ꓿ ꓕꓱ ꓟ ꓠꓽ ꓠꓲ ꓗꓹ ꓬꓲ ꓪꓽ ꓔꓯ ꓕꓵꓼ ꓪ ꓖꓶ ꓦꓴ ꓫꓬꓹ ꓟ ꓪꓴꓸ ꓖꓶ ꓟꓽ ꓠ ꓡꓳꓹ ꓢꓲ ꓠꓲ ꓮꓸ ꓫꓵ ꓑꓶꓸ ꓓꓴ ꓣꓴ ꓐꓯ ꓕꓽ ꓕꓱ ꓐ-ꓐꓲ-ꓡꓶ ꓡ ꓞꓳ ꓐꓴ ꓞꓶꓽ ꓕꓲ ꓘꓳꓹ ꓣꓴ ꓙꓳ꓿ ꓪꓴꓸ ꓔ ꓠꓲ ꓒꓴ 200 ꓫꓱ ꓘꓶ ꓡꓶ ꓙꓳ꓿ ꓮ ꓠꓯ ꓝꓸ ꓢꓲ ꓠꓬꓲ 50 ꓫꓱ ꓘꓶ ꓡꓶ ꓡꓰ ꓣꓴ ꓢ ꓙꓳ ꓬꓲ ꓠꓽ ꓠꓲ ꓪꓴꓸ ꓔ ꓫꓵꓻ ꓕꓲ ꓗꓸ ꓡꓰ ꓣꓴ ꓫꓵꓻ ꓫꓵꓻ ꓕꓲ ꓗꓸ ꓟ ꓠꓽ ꓮ ꓠꓬ ꓡꓰ ꓡꓰ ꓢꓲ ꓗꓷ ꓠꓲꓸ ꓟꓲ ꓣꓴ ꓔꓯ ꓟꓳꓻ ꓠꓬꓲ ꓠꓯ ꓮ ꓡꓲ ꓕꓲ ꓙꓶ ꓤ ꓟ ꓗ ꓡ ꓢꓶ ꓟ ꓥ꓿ ꓪꓴꓸ ꓔ ꓠꓽ ꓠꓲ ꓮꓽ ꓢꓳ ꓐꓯ ꓡꓰ ꓐꓯ ꓠꓴ ꓕꓲ ꓠꓬ ꓔꓲ ꓠꓴ ꓠꓽ ꓠꓲ ꓥꓪ ꓤꓽꓳ ꓔꓯꓹ ꓡꓯ ꓠꓴ ꓔꓱꓹ ꓔꓱꓹ ꓡꓰ ꓪꓴ-ꓢ ꓟꓲꓽ ꓙꓬ ꓗꓪ ꓣꓷꓠꓸ ꓡꓯ ꓐꓯ ꓧꓳ ꓢꓲ ꓡꓰ ꓩꓴ ꓖꓶ ꓠꓽ ꓠꓲ ꓡꓯꓽ ꓧꓪ ꓬꓲ ꓪꓽ ꓕꓲ ꓦꓲ ꓔꓯ ꓡꓳ ꓖꓳ ꓬꓲ ꓫꓵꓽ ꓕꓲ ꓧꓪ ꓕꓲ ꓢꓴ ꓐꓯ ꓬꓲ ꓕꓲ ꓦꓲ ꓮꓽ ꓙꓵ ꓔꓯ ꓠꓲ ꓡꓳ ꓖꓳ ꓘꓴꓽ ꓪ ꓙꓰ ꓢꓲ ꓠꓲ ꓬꓲ ꓪꓽ ꓕꓲ ꓦꓲ ꓔꓯ ꓐꓯ ꓟꓴ ꓘꓶꓽ ꓢꓲ ꓢꓰꓼ ꓗꓷꓳ꓿ ꓪꓴ-ꓢ ꓦꓶꓸ ꓠꓲꓹ ꓬꓯꓼ ꓡ ꓓꓴ ꓟ ꓠꓽ ꓬꓲ ꓪꓽ ꓕꓲ ꓦꓲ ꓬꓲ ꓕꓲ ꓣꓳˍ ꓡꓰ ꓟꓽ ꓥ꓿ ꓬꓲ ꓤ ꓬꓲ ꓠꓱ ꓗꓪ ꓚꓳ ꓬꓲ ꓫꓵꓽ ꓕꓲ ꓧꓪ ꓕꓲ ꓢꓴ ꓮꓽ ꓙꓵ ꓟꓶ ꓢꓲ ꓠꓲꓹ ꓠꓴ ꓟ ꓫꓬꓹ ꓧꓪ ꓐꓴ ꓠꓲꓸ ꓟꓲ ꓣꓳ ꓐꓴ ꓔꓯ ꓡꓰ ꓖꓯ ꓡꓰ ꓐꓯ ꓠꓬ ꓖꓯ ꓕꓽ ꓬꓰ ꓟꓽ ꓥ ꓐꓯ ꓠꓴ ꓪꓽ ꓟꓽ ꓙꓲˍ ꓟ ꓕꓲ ꓕꓲ ꓫꓵꓽ ꓟ ꓠꓽ ꓠꓲ ꓥ ꓔꓶ ꓟ ꓠꓴ ꓟ ꓟꓽ ꓙꓲ ꓟꓽ ꓙꓳˍ ꓟ ꓙꓳ ꓦꓯꓸ ꓠꓲꓹ ꓙꓳˍ ꓟ ꓙꓳ ꓢꓴ ꓔꓯ ꓟꓬ ꓦꓯꓸ ꓟ ꓙꓳ ꓕꓲ ꓫꓵꓽ ꓠꓽ ꓠꓲ ꓥ ꓔꓶ ꓟ ꓠꓴ ꓟ ꓥ꓿ ꓪꓴ-ꓢ ꓐꓯ ꓟꓴ ꓠꓽ ꓦꓶꓸ ꓠꓲꓹ ꓠꓽ ꓠꓴ ꓪꓽ ꓗ ꓕꓽ ꓢ ꓔꓲ ꓙꓳ ꓫꓬꓼ ꓟ ꓥ ꓐꓯ ꓕꓱ ꓡꓱ ꓟꓸ ꓪꓴꓽ ꓠꓬꓲ ꓡꓰ ꓖꓯ ꓪꓴꓽ ꓐꓴ ꓓꓴ ꓦꓯꓸ ꓠꓲꓹ ꓙꓳˍ ꓟ ꓣꓳ ꓘꓴꓽ ꓠꓯꓸꓼ ꓗꓪ ꓐꓲ ꓓꓳ ꓡꓰ ꓖꓯ ꓕꓲ ꓔꓴ ꓪ ꓐꓯ ꓠꓬꓲꓽ ꓔꓴ ꓪ ꓟꓴ ꓢꓷꓸ ꓡꓰ ꓖꓯ ꓕꓲ ꓞꓲ ꓪ ꓓꓽ ꓠꓬꓲꓽ ꓞꓲ ꓪ ꓠꓲꓹ ꓫꓱꓸ ꓡꓰ ꓖꓯ ꓳ' ꓟ ꓣꓳ ꓠꓯꓸꓼ ꓗꓪ ꓮ ꓡꓲ ꓕꓲ ꓫꓵꓽ ꓟ ꓠꓲ ꓕꓲ ꓡꓰ ꓪ ꓡ ꓥ ꓢꓶ ꓐꓯ ꓠꓴ ꓪ ꓔꓯ ꓮꓽ ꓟꓬꓹ ꓧꓪ ꓓꓵꓽ ꓙ ꓠꓬꓲ ꓠꓲꓹ ꓠꓴ ꓟ ꓫꓬꓹ ꓧꓪ ꓐꓴ ꓕꓲ ꓗꓹ ꓕꓲ ꓧꓪꓹ ꓕꓲ ꓧꓪꓹ ꓕꓲ ꓥꓳ ꓐꓳ꓿ ꓕꓱ ꓟ ꓠꓽ ꓮꓽ ꓢꓳꓸ ꓬꓯꓼ ꓕꓲ ꓥ ꓟ ꓑꓶꓸ ꓓꓴ ꓠꓲ ꓕꓲ ꓙꓲ ꓕꓱ ꓟ ꓠꓽ ꓩꓴ ꓓꓳꓹ ꓫꓬꓼ ꓟ ꓐꓯ ꓢꓲ ꓠꓲ ꓠꓴ ꓩꓴ ꓠꓬꓲ ꓕꓲ ꓢꓶꓽ ꓡꓰ ꓠꓴ ꓖꓼ ꓒ ꓕꓬ ꓡꓰ ꓚꓳ ꓡ ꓟ ꓚꓰ꓿ ꓮ ꓟ ꓮꓸ ꓫꓵ ꓑꓶꓸ ꓓꓴ ꓥ ꓦꓯꓸ ꓠꓲꓹ ꓙꓳˍ ꓟ ꓥ ꓠꓽ ꓠꓲ ꓒ ꓪꓴ ꓪ ꓔ ꓠꓽ ꓕꓲ ꓕꓳ ꓠꓽ ꓠꓲ ꓮꓸ ꓫꓵ ꓬꓰ ꓓꓴ ꓥ ꓐꓯ ꓕꓽ ꓥ ꓦꓲ ꓗꓹ ꓔꓲ ꓟꓽ ꓫꓸ ꓕꓽ ꓔꓲ ꓥ ꓦꓲ ꓥ ꓐꓯ ꓢꓲ ꓠꓲ ꓥ ꓪꓴꓸ ꓘꓰꓸ ꓘꓳ ꓠꓽ ꓔꓲ ꓡꓱꓼ ꓪ ꓠꓽ ꓔꓲ ꓫꓬꓹ ꓤ ꓐꓯ ꓠꓲ ꓕꓱ ꓠꓽ ꓳ' ꓟ ꓑꓶꓸ ꓓꓴ ꓠꓴ ꓟꓴꓽ ꓗꓪ ꓙ ꓖꓴ ꓮ ꓗꓪ ꓟꓳꓻ ꓡ ꓓ ꓢꓲ꓾ ꓮ ꓗꓪ ꓟꓳꓻ ꓡ ꓓ ꓢꓲ꓾ ꓠꓴ ꓟꓳꓻ ꓠꓯ ꓕꓽ ꓙꓽ ꓟꓶ ꓟꓽ ꓥ꓿ ꓳ' ꓟ ꓖꓶ ꓦꓯꓸ ꓠꓲꓹ ꓙꓳ ꓠꓴ ꓟ ꓗꓪ ꓥ ꓐꓯ ꓠꓯ ꓟꓽ ꓥ꓿ ꓢꓴ ꓐꓯ ꓟꓽ ꓐꓯ ꓟꓽ ꓢꓷꓸ ꓠꓯ ꓥ ꓖꓶ ꓕꓱ ꓡꓱ ꓙꓽ ꓪꓳꓸ ꓫꓬꓼ ꓠꓯ ꓖꓶ ꓠꓲ꓿ ꓳ' ꓟ ꓑꓶꓸ ꓓꓴ ꓠꓲ ꓮꓽ ꓢꓳ ꓑ ꓮ ꓘꓶꓸ ꓠꓸ ꓡꓰ ꓬꓰ ꓟꓽ ꓓ꓿ ꓮꓸ ꓫꓵ ꓟꓳꓻ ꓡꓰ ꓕꓽ ꓣꓳ ꓐꓯ ꓕꓽ ꓕꓽ ꓣꓳ꓾ ꓕꓽ ꓘꓴ ꓐꓯ ꓕꓽ ꓕꓽ ꓘꓴ꓾ ꓮ ꓠꓬ ꓒꓵꓽ ꓫꓵꓽ ꓥ ꓡꓰ ꓥ꓿ ꓖꓳ ꓟ ꓡꓰ ꓐꓰ ꓕꓲ ꓡꓬ ꓟꓲ ꓠꓯ ꓤꓶꓻ ꓦꓬꓼ ꓠꓬꓲ ꓗꓪ ꓙꓳ ꓓꓴ ꓐꓳ ꓶ ꓮꓽ ꓙꓵ ꓠꓽ ꓠꓲ ꓟꓶꓽ ꓬꓰ ꓓꓴ ꓔꓲ ꓥ ꓠꓲ ꓠꓴ ꓟ ꓫꓬꓹ ꓧꓪ ꓐꓴ꓿ ꓠꓲꓸ ꓟꓲ ꓪꓴ-ꓢ ꓐꓯ ꓘꓶ ꓔꓯ ꓟꓽ ꓠ ꓡꓳꓹ ꓢꓲ ꓠꓲ ꓬꓲ ꓦꓶꓻ ꓠꓲ ꓬꓯꓼ ꓡ ꓕꓽ ꓢꓲ ꓠꓴ ꓡꓰ ꓢꓲ ꓓꓵꓽ ꓙ ꓒꓳꓹ ꓡ ꓟ ꓟꓲꓽ ꓬꓰ ꓐꓯ꓿ ꓕꓱ ꓟ ꓑꓶꓸ ꓓꓴ ꓠꓲ ꓠꓴ ꓪꓽ ꓙꓳ ꓠꓽ ꓠꓲ ꓗꓸ ꓟꓽ ꓠ ꓡꓳꓹ ꓢꓴ ꓕꓽ ꓬꓰ ꓟ ꓮ ꓡꓲ ꓐꓯ ꓡꓰ ꓐꓯ ꓟꓴ ꓘꓶꓽ ꓓꓴ ꓥ ꓕꓱ ꓡꓱ ꓐꓱ ꓫꓬꓼ ꓐꓷ꓿ ꓑ ꓫꓬꓼ ꓟꓲ ꓕꓳ ꓶ 25 ꓕꓱ 1 ꓝꓲꓸ ꓐꓰ 9 ꓝꓲꓸ ꓘꓴꓽ ꓠꓯꓸꓼ ꓗꓪ ꓡꓳꓸ ꓠꓬꓲ ꓕꓽ ꓠꓽ ꓠꓲ ꓫꓵꓻ ꓕꓲ ꓟꓶ ꓗꓪ ꓔꓬ ꓕꓯ ꓙꓳ꓿ ꓟꓳꓻ ꓮ ꓐꓶ ꓮꓸ ꓟꓲꓽ ꓐꓴ ꓐꓰ ꓟꓽ ꓢꓲꓽ ꓟꓽ ꓫꓬ ꓬꓰ ꓢꓲ ꓑꓸ ꓡꓰ ꓢꓲ ꓔꓯ ꓔꓲ ꓖꓶ ꓢꓲ ꓠꓬꓲ ꓬꓰ ꓧꓳꓽ ꓧꓪꓽ ꓦꓶꓻ ꓠꓲꓹ ꓐꓬ ꓔꓴ ꓡ ꓝꓲˍ ꓥ ꓠꓻ ꓓꓵꓽ ꓗꓪ ꓐꓰ ꓫꓵꓻ ꓖꓴ ꓡꓰ ꓓꓴ ꓟ ꓠꓽ ꓠꓲ ꓠꓬꓲꓽ ꓟꓶ ꓡꓲ ꓔꓴ ꓔꓱꓹ ꓫꓱ ꓙꓰ ꓕꓱ꓿ ꓮ ꓡ ꓑ ꓡ ꓕꓲ ꓕꓲ ꓣꓳ ꓟ ꓔꓯ ꓥ ꓓꓵꓽ ꓙ ꓬꓲ ꓕꓽ ꓠꓽ ꓠꓲ ꓮ ꓗꓷ ꓔꓯ ꓫꓵꓽ ꓛꓵꓽ ꓐꓴ ꓠꓴ ꓪꓽ ꓙꓳ ꓡꓰ꓿ ꓮ ꓢꓳ ꓑ ꓔ ꓑ ꓡꓶ ꓘꓶ ꓠꓲ ꓬꓲ ꓔꓯ ꓥ ꓠꓲ ꓒꓴ ꓖꓴ ꓓꓴ ꓥ ꓠꓴ ꓔꓯ ꓥ ꓔꓯ ꓬꓲ-ꓢꓷ-ꓡꓰ ꓡ ꓞꓳ ꓔꓯ ꓔꓲ ꓙꓽ ꓔꓲ ꓙꓱꓽ ꓙ ꓡꓯ ꓢꓲ ꓐꓳ ꓙꓱꓽ ꓙ ꓡꓯ ꓢꓲ ꓐꓳ꓿ ꓘꓴ ꓔ ꓠꓽ ꓠꓲ ꓒꓴ ꓟ ꓗꓷ ꓕꓲ ꓠꓬꓲ ꓔꓲ ꓟꓯꓻ ꓡ ꓕꓽ ꓠꓲ ꓳ ꓕꓲ ꓟ ꓔꓳꓹ ꓔꓳ ꓛꓲ ꓥꓳ ꓡꓯ꓿ ꓕꓲ ꓟ ꓔꓲ ꓟꓲ ꓟꓲ ꓥ ꓟꓽ ꓙꓱ ꓕꓽ ꓠꓲ ꓠꓲ ꓮ ꓡꓲ ꓐꓯ ꓥ ꓒꓴ ꓕꓲ ꓠꓬꓲ ꓟ ꓠꓲꓹ ꓦꓯꓸ ꓟ ꓑꓶꓸ ꓓꓴ ꓠꓲ ꓪꓴ-ꓢ ꓦꓶ ꓠꓲꓹ ꓔꓯ ꓠꓽ ꓟꓽ ꓙꓽ ꓟꓶ ꓢꓲ ꓠꓲ ꓪꓴꓸ ꓔ ꓠꓽ ꓠꓲ ꓖꓪ ꓛꓲ ꓕꓽ ꓠꓽ ꓠꓲ ꓬꓲ-ꓢꓷ-ꓡꓰ ꓔꓯ ꓙꓱꓽ ꓟꓽ ꓢꓯꓸ ꓖꓯ ꓬꓲ-ꓢꓷ-ꓡꓰ ꓔꓯ ꓶꓼ ꓥꓳꓽ ꓙꓱꓽ ꓘꓶꓽˍ ꓡꓰ ꓓꓳ ꓡ ꓕꓽ ꓠꓽ ꓠꓲ ꓑ ꓡꓶ ꓘꓶꓸ ꓕꓲ ꓕꓲ ꓣꓳ ꓟ ꓮꓸ ꓓꓲꓽ ꓠꓲꓹ ꓢꓲꓽ ꓢꓲ ꓕꓲ ꓕꓲ ꓫꓵꓹ ꓐꓴ ꓥꓳ ꓫꓬꓼ ꓐ ꓠꓴ ꓐꓯ ꓢꓲ ꓠꓲ ꓟꓶ ꓥ꓿ ꓬꓲ ꓔꓯ ꓐꓳ ꓶ ꓕꓲ ꓒꓯꓼ ꓡꓰ ꓟꓽ ꓖꓶ ꓕꓽ ꓠꓽ ꓠꓲ ꓕꓲ ꓕꓳ ꓠꓲ ꓔ ꓗꓹ ꓝꓲ ꓢꓯꓼ ꓔꓲ ꓖꓴ ꓢꓯꓼ ꓕꓲ ꓜꓴ ꓟ ꓔꓯ ꓐꓯ ꓢꓲ ꓠꓲ ꓕꓲ ꓫꓵꓻ ꓕꓲ ꓟꓶ ꓗꓪ ꓔꓯꓹ ꓕꓽ ꓠꓽ ꓠꓲ ꓬꓲ ꓪꓽ ꓮ ꓐꓲ ꓮꓸ ꓟꓲꓽ ꓐꓴ ꓔꓯ ꓬꓲ ꓪꓽ ꓠꓲꓽ ꓔꓲ ꓑꓮꓲ ꓟ ꓗꓪ ꓘꓴ ꓢꓲ ꓠꓲ ꓕꓱ ꓡꓱ ꓘꓴ ꓟꓽ ꓥ ꓐꓯ꓿ ꓬꓲ-ꓢꓷ-ꓡꓰ ꓡ ꓞꓳ ꓔꓯ ꓠꓽ ꓕꓱ ꓡꓱ ꓘꓴ ꓟꓽ ꓥ ꓐꓯ꓿ ꓪꓴꓸ ꓗꓪ ꓠꓲꓽ ꓔꓲ ꓧꓪꓽ ꓟ ꓜꓽ ꓝꓲ ꓬꓲ ꓪꓽ ꓔꓯ ꓖꓳ ꓗꓪ ꓗꓹ ꓛꓲ ꓝꓲ ꓢꓲ ꓠꓲ ꓠꓴ ꓪꓽ ꓮꓸ ꓟꓲꓽ ꓬꓲ ꓪꓽ ꓬꓲ ꓪꓽ ꓤ ꓐꓴ ꓪꓴꓸ ꓡꓰ ꓩꓴ ꓝꓲ ꓕꓲ ꓦꓲ ꓢꓲ ꓒꓽ ꓦꓲ ꓢꓲ ꓟ ꓧꓪꓽ ꓝꓲ ꓐꓯ ꓢꓲ ꓠꓲ ꓡꓯꓽ ꓧꓪ ꓪꓴꓸ ꓡꓰ ꓟꓸ ꓩꓴ ꓐꓴ ꓢꓲ ꓠꓲ ꓪꓴꓸ ꓔ ꓠꓽ ꓠꓲ ꓬꓲ ꓧꓳꓽ ꓧꓪ ꓮꓽ ꓑꓹ ꓔ ꓑꓸ ꓡꓰ ꓢꓲ ꓔꓯ ꓞꓳ ꓔꓲ ꓠꓲ ꓕꓱ ꓡꓱ ꓬꓰ ꓐꓷˍ ꓕꓲ ꓪꓴꓸ ꓔ ꓠꓽ ꓠꓲ ꓪꓴ-ꓢ ꓦꓶ ꓠꓲꓹ ꓬꓲ ꓪꓽ ꓔꓽ ꓢ ꓜꓯꓼ ꓡ ꓢꓲ ꓠꓲ 24000 ꓣꓳ ꓔꓯ ꓫꓵꓽ ꓙꓳ ꓪꓴꓸ ꓐꓯ ꓡꓰ ꓡꓯ ꓐꓯ꓿ ꓪꓴ-ꓢ ꓦꓶ ꓠꓲꓹ ꓟ ꓒ ꓬꓯꓼ ꓡ ꓕꓽ ꓠꓲ ꓠꓴ ꓔꓯ ꓡꓲꓹ ꓙꓰ ꓓꓴ ꓚꓱꓹ ꓠꓽ ꓠꓲ ꓟꓽ ꓙꓳˍ ꓟ ꓥ꓿ ꓬꓲ ꓠꓲ ꓦꓶ ꓠꓲꓹ ꓕꓱ ꓟ ꓠꓽ ꓟꓽ ꓖꓴ ꓡꓰ ꓔ ꓑꓳꓸ ꓬꓳ-ꓢꓴ ꓢꓲ ꓠꓲ ꓬꓳ-ꓢꓴ ꓧꓪ ꓟ ꓦꓬꓼ ꓠꓬꓲ ꓗꓪ ꓢꓰꓼ ꓡꓯꓽ ꓘꓳ ꓟ ꓦꓬꓼ ꓠꓬꓲ ꓗꓪ ꓟꓽ ꓥ꓿ ꓪꓴ-ꓢ ꓦꓶ ꓠꓲꓹ ꓠꓽ ꓬꓲ ꓡꓯꓼ ꓒꓯꓹ ꓛꓱ ꓔ ꓢꓲ ꓠꓲ ꓬꓲ ꓟꓽ ꓢꓰꓼ ꓓꓳ ꓡꓰ ꓬꓲ ꓦꓶ ꓠꓲꓹ ꓟ ꓟꓽ ꓠꓽ ꓬꓲ ꓔ ꓑꓳꓸ ꓡꓯꓼ ꓒꓯꓹ ꓕꓱ ꓟ ꓔꓯ ꓟꓽ ꓔꓱꓹ ꓡ ꓙꓳ꓿ ꓪꓴꓸ ꓡꓰ ꓐꓯ ꓚꓰ꓿ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓠꓯꓸ ꓟꓲ ꓪꓴ-ꓢ ꓦꓶ ꓠꓲꓹ ꓕꓱ ꓟ ꓡꓯꓼ ꓒꓯꓹ ꓕꓱ ꓟ ꓟꓽ ꓛꓱ ꓩꓴ ꓡ ꓔ ꓡꓰ ꓣꓳ ꓮ ꓡꓲ ꓕꓲ ꓫꓵꓽ ꓟ ꓬꓰ ꓢꓲ ꓠꓬꓲ ꓬꓲ ꓟꓲꓽ ꓙꓬ ꓗꓪ ꓙꓰ ꓡꓯ ꓐꓯ꓿ ꓕꓱ ꓟ ꓡꓯ ꓠꓴ ꓓꓵꓽ ꓙꓽ ꓠꓬꓲ ꓥ ꓡꓯꓼ ꓫꓵ ꓕꓲ ꓓꓵꓽ ꓙꓽ ꓠꓬꓲ ꓬꓳ-ꓢꓴ 24 ꓕꓱ 20 ꓝꓲ ꓗꓪ ꓐꓯ꓿ ꓠꓴ ꓪꓽ ꓠꓽ ꓬꓲ ꓧꓳꓽ ꓧꓪ ꓔꓯ ꓡꓳ ꓕ ꓬꓰ ꓢꓲ ꓠꓱꓸ ꓐꓯꓼ ꓢꓲ ꓔꓯ ꓣꓱꓽ ꓙ ꓙꓰ ꓠꓬ ꓠꓴ ꓪꓽ ꓔꓯ ꓙꓲˍ ꓟ ꓮ ꓟꓬ ꓘꓶ ꓛꓲ ꓬꓰ ꓖꓶ ꓗꓷ ꓟꓲ ꓟꓽ ꓗꓹ ꓐꓽ ꓐ ꓠꓴ ꓪꓽ ꓔꓯ ꓞꓳ ꓞꓰꓻ ꓡꓰ ꓝꓲˍ ꓥꓳ ꓕꓲ ꓐꓯ꓿ ꓧꓶꓸ ꓕꓯ ꓠꓽ ꓠꓲ ꓠꓴ ꓔꓯ ꓙꓵꓹ ꓫꓬ ꓟꓬ ꓬꓰ ꓡꓰ ꓬꓰ ꓖꓶ ꓙꓳ꓿ ꓬꓲ-ꓢꓷ-ꓡꓰ ꓡ ꓞꓳ ꓔꓯ ꓠꓽ ꓠꓴ ꓞꓲ ꓧꓶꓸ ꓡꓱꓸ ꓬꓰ ꓡꓰ ꓞꓲ ꓧꓶꓸ ꓖꓳ ꓖꓶ ꓫꓬ ꓐ꓿ ꓬꓲ ꓔꓴ ꓧꓶꓸ ꓦ ꓧꓶꓸ ꓬꓲ ꓠꓲ ꓧꓳꓽ ꓓꓳ ꓡ ꓟ ꓦꓬꓼ ꓠꓬꓲ ꓗꓪ ꓮ ꓟꓬ ꓞꓲ ꓧꓪ ꓡꓱꓸ ꓬꓰ ꓐꓯ ꓡꓰ ꓬꓲ ꓠꓲ ꓧꓳꓽ ꓓꓳ ꓖꓳ ꓫꓵ꓿ ꓖꓳ ꓡꓱ ꓥ ꓟꓲ ꓥ ꓠꓽ ꓟꓽ ꓗꓹ ꓐꓽ ꓐ ꓠꓴ ꓪꓽ ꓔꓯ ꓥ ꓞꓳ ꓞꓰꓻ ꓡꓰ ꓝꓲ ꓓꓴ ꓥ ꓕꓲ ꓐꓱ ꓫꓬ ꓠꓯ ꓗꓷ꓿ ꓪꓴꓸ ꓑꓶꓸ ꓓꓴ ꓠꓲꓹ ꓟꓲ ꓣꓳ ꓪꓴꓸ ꓔꓯ ꓠꓽ ꓠꓲ ꓢꓲ ꓒꓽ ꓬꓰ-ꓢꓴ ꓒꓵꓽ ꓟ ꓫꓵꓽ ꓗꓪ ꓙꓳ ꓢꓳ ꓣꓴ ꓔ꓿ ꓖꓳ ꓡꓱ ꓥ ꓟꓲ ꓬꓲ ꓢꓴ ꓣꓴ ꓟ ꓒꓵꓽ ꓙꓳ ꓟ ꓠꓯ ꓠꓴ ꓟꓽ ꓞꓳ ꓥꓳ ꓐꓯ ꓠꓽ ꓠꓲ ꓬꓲ ꓟꓽ ꓗꓹ ꓐꓽ ꓐ ꓠꓴ ꓔꓯ ꓞꓳ ꓞꓰꓻ ꓝꓲ ꓓꓴ ꓥ ꓕꓲ ꓐꓯ꓿ ꓠꓽ ꓗꓳꓸ ꓑꓳꓸ ꓔ ꓑꓳꓸ ꓔ ꓚ ꓗꓹ ꓥꓳ ꓡꓰ꓿ ꓮꓽ ꓓꓵ ꓟ ꓬꓲ-ꓢꓷ-ꓡꓰ ꓦꓬꓼ ꓠꓬꓲ ꓗꓪ ꓡꓯꓼ ꓫꓵ ꓚ ꓤ ꓡꓰ ꓙꓲ ꓖꓴ ꓟꓽ ꓙꓳ꓿ ꓮ ꓕꓽ ꓠꓲ ꓠꓲꓸ ꓟꓲ ꓣꓳ ꓐꓴ ꓬꓲ ꓫꓵꓽ ꓕꓱ ꓟ ꓔꓯ ꓣꓳ ꓐꓴ ꓐꓱ ꓶ ꓐꓶ ꓗꓷ ꓐꓯ ꓟꓽ ꓘꓪ ꓥ ꓟꓲ ꓬꓲ ꓟꓽ ꓗꓹ ꓐꓽ ꓪ ꓐꓯ꓿ ꓥꓪ ꓠꓴ ꓪꓽ ꓐꓱ ꓶ ꓐꓶ ꓗꓷ ꓡꓰ ꓥ ꓠꓽ ꓟꓽ ꓗꓹ ꓐꓽ ꓐ ꓠꓴ ꓪꓽ ꓔꓯ ꓐꓯ ꓟꓴ ꓘꓶꓽ ꓓꓴ ꓟ ꓠꓴ ꓪꓽ ꓬꓲ ꓟ ꓡꓰ ꓐꓰ ꓕꓲ ꓡꓯ ꓚꓱꓹ ꓖꓶ ꓓꓴ ꓥ ꓟ ꓕꓱ ꓕꓲ ꓡꓰ ꓐꓱ ꓫꓬ ꓠꓯ ꓥꓳ ꓠꓲ꓿ ꓪꓴꓸ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓠꓲꓸ ꓟꓲ ꓣꓳ ꓐꓴ ꓕꓲ ꓫꓵꓽ ꓔꓯ ꓡꓰ ꓬꓲ ꓑ ꓫꓬꓼ ꓬꓲ-ꓢꓷ-ꓡꓰ ꓔꓯ ꓡꓰ ꓟꓽ ꓗꓹ ꓐ ꓕꓽ ꓠꓲ ꓣꓳ ꓐꓶꓽ ꓞꓳ ꓕꓲ ꓫꓵꓽ ꓔꓯ ꓠꓽ ꓠꓲ ꓡꓳꓻ ꓡꓳˍ ꓥꓳ꓿ ꓳ ꓟꓽ ꓑꓶꓸ ꓓꓴ ꓠꓲ ꓮ ꓡꓲ ꓐꓯ ꓡꓰ ꓪꓴ-ꓢ ꓦꓶ ꓠꓲꓹ ꓕꓱ ꓟ ꓣꓳ ꓠꓯꓸꓼ ꓗꓪ ꓟꓽ ꓬꓯꓼ ꓡ ꓠꓹ ꓟ ꓐꓰ ꓟꓲ ꓔꓯ ꓟꓲ ꓙ ꓟꓽ ꓙ꓿ ꓠꓲꓹ ꓣꓳ ꓟꓶ 1 ꓕꓱ 6 ꓝꓲꓸ ꓗꓪ ꓡꓰ ꓐꓯˍ ꓐꓯ ꓠꓬ ꓬꓲ ꓦꓶ ꓠꓲꓹ ꓔꓯ ꓮꓽ ꓟ ꓔꓳꓹ ꓞ ꓘꓴ ꓢꓰ꓾ ꓬꓲ ꓪꓳꓽˍ ꓟ ꓔꓯ ꓮꓽ ꓟ ꓜꓲꓽ ꓘꓴ ꓢꓰ꓾ ꓬꓲ ꓦꓶ ꓠꓲꓹ ꓠꓬ ꓮꓸ ꓔꓳꓸ ꓐꓬꓽˍ ꓟ ꓡꓰ ꓐꓰ ꓐꓬ ꓔꓴ ꓡ ꓥꓳ꓿ ꓬꓲ ꓟꓲꓽ ꓙꓬ ꓗꓪ ꓡꓳ ꓓꓰ ꓑꓸ ꓧꓶꓽ ꓡꓰ ꓖꓴˍ ꓥꓳ ꓕꓲ ꓐꓯˍ ꓟ ꓡꓳ ꓓꓰ ꓑꓸ ꓕꓱ ꓟ ꓡꓰ ꓗꓹ ꓧꓶꓽ ꓣꓳ ꓙꓳ꓿ ꓪꓴ-ꓢ ꓬꓲ ꓦꓶ ꓠꓲꓹ ꓒ ꓬꓯꓼ ꓡ ꓕꓽ ꓠꓲ ꓩꓴ ꓕꓽ ꓠꓲ ꓥ ꓠꓽ ꓙꓲ ꓙꓲ ꓩꓴ ꓫꓬꓼ ꓟꓽ ꓥ꓾ ꓥ ꓫꓱꓸ ꓤ ꓐꓯ ꓕꓽ ꓠꓲ ꓥ ꓠꓽ ꓢꓯꓼ ꓟꓬ ꓖꓶ ꓗꓷ ꓗꓪ ꓛꓲ ꓫꓱꓸ ꓣꓳ ꓫꓬꓼ ꓟꓽ ꓥ꓾ ꓥ ꓒ ꓩꓴ ꓡ ꓟ ꓠꓲ ꓮꓸ ꓔꓳꓸ ꓡꓰ ꓥꓳ ꓓꓳ ꓡ ꓟꓽ ꓥ ꓐꓱ ꓕꓱ꓿ ꓳ ꓐꓯ ꓠꓽ ꓠꓲ ꓩꓴ ꓬꓲ ꓩꓴ ꓡ ꓓꓴ ꓠꓲꓹ ꓟ ꓕꓱ ꓟ ꓔꓯ ꓠꓴ ꓮ ꓡꓲ ꓟꓶ ꓛꓲ ꓡꓳˍ ꓐꓯ꓿ ꓠꓴ ꓠꓲꓹ ꓟꓲ ꓗꓪ ꓛꓲ ꓠꓲꓹ ꓟ ꓡꓶꓸ ꓓꓴ ꓟꓽ ꓣꓳ ꓣꓳ ꓠꓴ ꓮ ꓡꓲ ꓔ ꓓꓶꓽ ꓠꓬꓹ ꓐꓯ꓿ ꓬꓲ ꓦꓶ ꓠꓲꓹ ꓠꓽ ꓠꓲ ꓥ ꓠꓴ ꓔꓳꓹ ꓟꓽ ꓘꓴ ꓟꓽ ꓥ ꓕꓲ ꓐꓯ꓿ ꓳ ꓟ ꓡꓰ ꓐꓰ ꓕꓲ ꓡꓰ ꓣꓳ ꓡꓰ ꓔꓳꓹ ꓘꓴ ꓐ ꓡ ꓠꓹ ꓔꓯ ꓡꓯꓼ ꓫꓵ ꓓꓵꓽ ꓙꓽ ꓟꓲ ꓔꓯ ꓟꓲ ꓓꓵꓽ ꓙꓽ ꓙꓽ꓿ ꓡꓴꓽ ꓘꓹ 3 ꓕꓱ 7 ꓝꓲꓸ 8 ꓝꓲꓸ ꓗꓪ ꓡꓰ ꓐꓯˍ ꓐꓰ ꓠꓬ ꓓꓳꓽ ꓩꓴ ꓬꓲ ꓤ ꓐꓴ ꓡ ꓠꓹ ꓟ ꓦꓶ ꓠꓲꓹ ꓗꓪ ꓐꓰ ꓛꓰꓹ ꓡꓲ ꓙꓰ ꓠꓹ ꓟ ꓮꓽ ꓟ ꓡꓰ ꓠꓴ ꓪꓽ ꓔꓯ ꓬꓲꓼ ꓠꓬꓲꓸ ꓖꓶˍ ꓡ꓿ 8 ꓝꓲꓸ ꓗꓪ ꓠꓴ ꓪꓽ ꓠꓽ ꓠꓲ ꓓꓵꓽ ꓙꓽ ꓒꓳꓹ ꓡ ꓟ ꓟꓲꓽ ꓬꓰ ꓓꓳ ꓡꓯ꓿ ꓕꓱ ꓑ ꓡꓲ ꓢꓲ ꓪꓴ-ꓢ ꓓꓴ ꓖꓶ ꓐꓯ ꓖꓶ ꓠꓴ ꓐꓯ ꓘꓶ ꓟ ꓠꓽ ꓠꓲ ꓓꓳꓽ ꓩꓴ ꓬꓲ ꓤ ꓐꓴ ꓦꓶ ꓪꓴ-ꓢ ꓬꓲ ꓦꓶ ꓠꓲꓹ ꓠꓲꓹ ꓞꓰꓽˍ ꓟ ꓗꓪ ꓙꓳ ꓡꓲ ꓙꓰ ꓠꓹ ꓟ ꓐꓱ ꓠꓴ ꓪꓽ ꓣꓳ ꓔꓯ ꓮ ꓡꓲ ꓟ ꓠꓲ ꓟꓸ ꓖꓴ ꓫꓬ꓿ ꓠꓴ ꓪꓽ ꓣꓳ ꓔꓯ ꓗꓪ ꓮꓸ ꓫꓵ ꓑꓶꓸ ꓓꓴ ꓡꓳ ꓫꓬ꓿ ꓳ ꓡꓲ ꓡ ꓐꓯ ꓥ ꓠꓲ ꓟꓸ ꓖꓴ ꓠꓲ ꓓꓵꓽ ꓙꓽ ꓒꓳꓹ ꓡ ꓠꓹ ꓟ ꓐꓱ ꓠꓴ ꓪꓽ ꓠꓽ ꓠꓲ ꓬꓲ ꓗꓸ ꓚꓵ ꓟꓲꓽ ꓬꓰ ꓓꓳ ꓡꓯ꓿ ꓓꓵꓽ ꓙꓽ ꓒꓳꓹ ꓡ ꓟ ꓔꓯ ꓪꓽ ꓠꓴ ꓟ ꓟꓲꓽ ꓬꓰ ꓓꓳ ꓡꓯ꓿ ꓮ ꓠꓱ ꓕ ꓒ-ꓡꓲ-ꓢꓷ ꓐꓴ ꓠꓽ ꓠꓴ ꓪꓴ-ꓢ ꓐꓯ ꓘꓶ ꓕꓲ ꓟ ꓔꓯ ꓠꓽ ꓮꓽ ꓙꓵ ꓪꓳꓸ ꓫꓬ ꓟ ꓮꓽ ꓔꓳ ꓕꓽ ꓙꓽ ꓟ ꓣꓳ ꓡꓰ ꓕꓲ ꓗꓪ ꓵ ꓠꓬꓹ ꓟꓽ ꓛꓲ ꓟ ꓥꓳ ꓡꓰ꓿ ꓖꓳ ꓡꓱ ꓥ ꓟꓲ ꓬꓲ ꓪꓽ ꓔꓯ ꓐꓯ ꓠꓴ ꓠꓲ ꓓꓳꓽ ꓩꓴ ꓬꓲ ꓤ ꓐꓴ ꓦꓶ ꓠꓲꓹ ꓕꓲ ꓪꓽ ꓔꓳ ꓛꓰꓽ ꓡꓰ ꓠꓹ ꓟ ꓐꓱ ꓠꓴ ꓪꓽ ꓣꓳ ꓔꓯ ꓮ ꓡꓲ ꓟ ꓠꓲ ꓟꓸ ꓖꓪ ꓥ꓿ ꓓꓵꓽ ꓙꓽ ꓒꓳꓹ ꓡ ꓓꓵꓽ ꓙꓽ ꓒꓳꓹ ꓡꓯ ꓠꓲꓸ ꓟꓲ ꓣꓳ ꓐꓴ ꓔꓯ ꓥ ꓟꓲ ꓐꓯ ꓖꓶ ꓔꓬ ꓠꓲ ꓠꓴ ꓟ ꓫꓬꓹ ꓧꓪ ꓐꓴ꓿ ꓓꓵꓽ ꓙꓽ ꓒꓳꓹ ꓡ ꓠꓹ ꓟ ꓬꓲ ꓙꓵꓻ ꓠꓽ ꓠꓲ ꓕꓲ ꓕꓲ ꓙꓵꓻ ꓤ ꓟ ꓔꓲ ꓥ꓿ ꓟꓽ ꓟꓶ ꓫꓵ ꓔꓬ ꓠꓲ ꓠꓴ ꓟ ꓫꓬꓹ ꓧꓪ ꓐꓴ꓿ ꓠꓲꓸ ꓟꓲ ꓒꓬꓱꓼ ꓓꓻ ꓟ ꓫꓵꓽ ꓪꓴ ꓕꓱ ꓟ ꓠꓽ ꓠꓲ ꓣꓳ ꓗꓳ ꓘꓳ ꓟ ꓗꓪ ꓔꓲ ꓒꓬꓱꓼ ꓓꓪ꓿ ꓳ ꓟ ꓑꓶꓸ ꓓꓴ ꓠꓲ ꓠꓻ ꓓꓵꓽ ꓔꓯ ꓡꓲ ꓐꓯ ꓗꓹ ꓢꓲ ꓥ ꓠꓽ ꓕꓲ ꓞꓲꓼ ꓡꓰ ꓟꓽ ꓑ ꓙꓽ ꓠꓬꓲ ꓥꓳ ꓡꓰ꓿ ꓣꓳ ꓙꓳ ꓟꓽ ꓑ ꓙꓽ ꓠꓬꓲ ꓡꓯ ꓗꓷ ꓛꓱ ꓧꓶ ꓛꓱ ꓠꓬꓲ ꓦꓲ ꓟ ꓖꓼ ꓠꓬ ꓥꓳ ꓡꓰ꓿ ꓳ ꓐꓯ ꓖꓶ ꓕꓱ ꓟ ꓡꓰ ꓧꓶꓸ ꓫꓵꓽ ꓫꓬ ꓦ ꓢꓯꓼ ꓦ ꓟꓽ ꓓ ꓙꓳ ꓖꓪ ꓘꓴꓽ ꓞ ꓘꓴꓽ ꓫꓵ ꓡꓳ ꓫꓬ ꓐꓯ ꓓꓳ ꓠꓲ ꓟꓽ ꓟꓳꓻ ꓠꓬꓲ ꓡꓰ ꓖꓯ꓿ ꓮ ꓠꓱ ꓕꓽ ꓗꓷ ꓣꓳ ꓢꓷꓸ ꓔ ꓠꓴ ꓗꓰ ꓢ ꓡꓰ ꓠꓽ ꓡꓰ ꓢꓷꓸ ꓔ ꓡꓰ ꓗꓰ ꓢ ꓟ ꓡꓰ ꓠꓲ ꓛꓳꓼ ꓦ ꓠꓬꓹ ꓖꓬ ꓢ ꓙꓳ꓿ ꓟꓲ ꓟꓲ ꓘꓳ ꓪꓰ ꓕꓱ ꓟ ꓒ ꓠ ꓡ ꓥꓳ ꓐꓯ ꓠꓽ ꓠꓬꓹ ꓟꓽ ꓖꓬ ꓟ ꓠꓲ ꓠꓹ ꓟ ꓫꓬꓹ ꓧꓪ ꓐꓴ꓿ ꓳ ꓟ ꓑꓶꓸ ꓓꓴ ꓟꓲ ꓠꓯ ꓗꓪ ꓟ ꓫꓵꓽ ꓪꓴ ꓕꓲ ꓟꓬ ꓗꓷ ꓛꓲ ꓢꓳ ꓔꓬ ꓓꓴ ꓟ ꓠꓽ ꓠꓲ ꓣꓳ ꓜꓴ ꓟ ꓢꓲ ꓒꓽ ꓠꓯꓸꓼ ꓗꓪ ꓠꓲꓹ ꓞ ꓟꓲꓽ ꓟꓽ ꓬꓰ ꓢꓲ ꓠꓲ ꓮ ꓡꓲ ꓕꓲ ꓑꓹ ꓟ ꓢꓲ ꓬꓰ ꓡꓯ ꓐꓯ꓿ ꓕꓱ ꓟ ꓬꓲ ꓙꓵꓻ ꓡꓳ ꓬꓰ ꓕꓽ ꓣꓳ ꓮ ꓡꓲ ꓢꓲ ꓖꓼ ꓟꓶ ꓝꓲ ꓓꓴ ꓬꓰ ꓥ ꓡꓰ ꓠꓲ ꓮꓽ ꓟꓲ ꓟꓶ ꓗꓷ ꓕꓽ ꓐꓯ ꓠꓬ ꓐꓯ ꓮ ꓠ ꓘꓳ-ꓪꓲ ꓟ ꓔꓲ ꓮ ꓡꓲ ꓗꓪ ꓟꓽ ꓖꓬ ꓖꓶ ꓔꓲ ꓗꓪ ꓔꓲ ꓠꓳꓽ ꓡ ꓥ ꓢꓲ ꓐꓯ ꓢꓲ ꓠꓲ ꓥꓳ ꓡꓰ ꓢꓯꓼ ꓐ ꓐ ꓗꓷ ꓡ ꓕꓽ ꓣꓳ ꓖꓶ ꓓꓵꓽ ꓙꓽ ꓚꓱꓹ ꓟ ꓟꓬ ꓫꓵ ꓔꓯ ꓓꓵꓽ ꓙꓽ ꓔꓳ ꓡ ꓛꓲ ꓐꓷ ꓠꓲ ꓠꓲ ꓟ ꓫꓬꓹ ꓧꓪ ꓐꓴ ꓕꓲ ꓡꓰ ꓡꓯꓼ ꓫꓵ ꓡꓯꓼ ꓫꓵ ꓣꓳ ꓗꓳ ꓓꓵꓽ ꓔꓯ ꓧꓪ ꓠꓬꓲ ꓟꓲ ꓠꓬ ꓠꓽ ꓔ ꓟꓽ ꓫꓵ ꓟ ꓠꓽ ꓠꓲ ꓥ ꓪꓴ-ꓢ ꓟꓲ ꓟꓲ ꓙꓬ ꓗꓪ ꓜꓯꓻ ꓟꓽ ꓜꓳ ꓢꓲ ꓕꓲ ꓑꓹ ꓤ ꓟ ꓔꓲ ꓥ ꓔꓯ ꓧꓳꓹ ꓡ ꓐꓯ ꓥ ꓮ ꓡꓲ ꓕꓲ ꓫꓵꓽ ꓟ ꓬꓰ ꓘꓰꓻ ꓓꓴ ꓥ ꓢꓲ ꓥ ꓔꓯ ꓬꓲ ꓪꓽ ꓡꓰ ꓟꓸ ꓟꓲ ꓮ ꓡꓲ ꓕꓲ ꓫꓵꓽ ꓟ ꓚ ꓦꓲ ꓡ ꓥ ꓢꓲ ꓮ ꓠ ꓖꓳ ꓣꓳ ꓟ ꓠꓬꓹ ꓤ ꓠꓽ ꓩꓴ ꓗꓳꓹ ꓫꓬ ꓐꓯ ꓗꓹ ꓪꓴꓽ ꓬꓲ ꓠꓲ ꓟ ꓩꓴ ꓗꓳꓹ ꓫꓬ ꓐꓯ ꓢꓲ ꓥ ꓔꓯ ꓕꓲ ꓕꓲ ꓚ ꓡ ꓥꓳ ꓐꓯ ꓓꓴ ꓟ ꓔꓯ ꓓꓵꓽ ꓙ ꓛꓲ ꓡ ꓪꓴꓸ ꓐꓯ ꓖꓶ ꓠꓲ ꓮ ꓟꓽ ꓥ ꓟ ꓕꓲ ꓕꓲ ꓣꓳ ꓟ ꓖꓶ ꓙꓲˍ ꓟ ꓟꓬꓽ ꓔꓲ ꓤ ꓔꓲ ꓬꓰ ꓦꓲ ꓡꓳ ꓟ ꓐꓯ ꓓꓴ ꓟ ꓚ ꓝꓲ ꓓꓴ ꓥ ꓢꓲ ꓐꓯ ꓢꓲ ꓥ ꓟꓲ ꓟꓶ ꓗꓷ ꓗꓹ ꓟꓬ ꓧꓪ ꓕꓲ ꓓꓵꓽ ꓙ ꓠꓬꓲ ꓗꓹ ꓪꓴꓸ ꓟ ꓑꓶꓸ ꓓꓴ ꓠꓲ ꓪꓴ-ꓢ ꓦꓶ ꓠꓲ ꓣꓳ ꓠꓯꓸꓼ ꓗꓪ ꓟꓽ ꓬꓯꓼ ꓡ ꓠꓹ ꓟ ꓐꓱ ꓶ ꓠꓬ ꓠꓲ ꓠꓲꓹ ꓟꓲ ꓗꓪ ꓚꓬꓴ ꓡꓰ ꓣꓳ ꓐꓴ ꓠꓲꓹ ꓞ ꓓꓵ ꓠꓲꓹ ꓟ ꓡꓶꓸ ꓢꓲ ꓠꓲ ꓟꓲ ꓔꓯ ꓟꓲ ꓙꓽ ꓖꓶ ꓙ ꓓꓵꓽ ꓙ ꓒꓳꓹ ꓬꓲꓼ ꓡ ꓟ ꓢꓷꓸ ꓡꓰ ꓓꓴ ꓬꓲ ꓗꓸ ꓚꓵ ꓬꓰ ꓠꓹ ꓟ ꓐꓱ ꓶ ꓠꓬ ꓠꓲ ꓓꓵꓽ ꓙ ꓒꓳꓹ ꓬꓲꓼ ꓡ ꓟ ꓔꓯ ꓪꓽ ꓓꓴ ꓟ ꓟꓲꓽ ꓢꓲ ꓬꓰ ꓡꓯ ꓥꓳ ꓡꓰ ꓠꓲꓹ ꓟꓲ ꓢꓴ ꓔꓯ ꓕꓽ ꓐꓯ ꓠꓬ ꓟ ꓮꓽ ꓠꓱ ꓟ ꓞꓳ ꓤ ꓔꓯ ꓕꓽ ꓐꓯ ꓠꓬ ꓠꓲꓹ ꓟꓲ ꓕꓱ ꓟ ꓠꓽ ꓐꓯ ꓘꓶ ꓕꓱ ꓟ ꓒ ꓵ ꓕꓽ ꓠꓲ ꓥ ꓔꓯ ꓐꓯ ꓥ ꓢꓲ ꓵ ꓙ ꓥꓳ ꓡꓰ ꓪꓴ-ꓢ ꓐꓯ ꓘꓶ ꓕꓱ ꓟ ꓔꓯ ꓒ ꓒꓴ ꓗꓷ ꓔ ꓠꓽ ꓠꓲ ꓳ ꓫꓵꓽ ꓞꓳ ꓤ ꓔꓯ ꓐꓯ ꓥ ꓕꓲ ꓫꓵꓽ ꓮꓽ ꓠꓱ ꓟ ꓦꓲ ꓡꓲ ꓡ ꓞꓳ ꓔꓯ ꓐꓯ ꓙꓳ꓾ ꓬꓳ-ꓔ ꓡ ꓞꓳ ꓔꓯ ꓐꓯ ꓙꓳ꓿ ꓳ ꓟ ꓠꓽ ꓠꓲ ꓟꓽ ꓥ꓿ ꓠꓲꓸ ꓟꓲ ꓒ ꓵ ꓔ ꓠꓽ ꓬꓳ-ꓔ ꓡ ꓞꓳ ꓡꓰ ꓥ ꓥꓳ꓾ ꓦꓲ-ꓐꓱ-ꓣꓴ ꓡ ꓞꓳ ꓡꓰ ꓥ ꓥꓳ꓾ ꓬꓲ-ꓢꓷ-ꓡꓰ ꓡꓰ ꓥ ꓥꓳ ꓐꓯ ꓠꓴ ꓢꓲ ꓵ ꓙ꓿ ꓳ ꓐꓯ ꓠꓴ ꓠꓲ ꓤꓶꓻ ꓦꓬꓼ ꓬꓲ ꓠꓯꓸꓼ ꓗꓪ ꓪꓴꓽ ꓡ ꓥ ꓐꓯ ꓓꓴ ꓟ ꓡꓯꓼ ꓫꓵ ꓐꓯ ꓠꓲꓹ ꓫꓵ ꓥ꓿ ꓬꓳ-ꓦ 3 ꓕꓱ 37 ꓝꓲꓸ ꓗꓪ ꓡꓰ ꓐꓯ ꓐꓯ ꓠꓬ ꓮ ꓐꓲ ꓔꓯ ꓙꓳ ꓢꓴ ꓠꓽ ꓕꓲ ꓞꓲꓼ ꓕꓲ ꓑ ꓢꓯꓼ ꓟꓬ ꓙꓳˍ ꓡꓳ꓿ ꓮ ꓐꓲ ꓔꓯ ꓟꓽ ꓘꓳ ꓣꓴ ꓢꓴ ꓠꓬ ꓢꓯꓼ ꓟꓬ ꓟꓶ ꓟꓽ ꓓ꓿ ꓪꓴ-ꓢ ꓦꓶ ꓠꓲꓹ ꓬꓲ ꓕꓯꓽ ꓢꓲ ꓗꓪ ꓛꓲ ꓞꓹ ꓡꓳ ꓕꓱ ꓡꓱ ꓐꓯ꓿ ꓮ ꓐꓲ ꓔꓯ ꓙꓵꓻ ꓢꓴ ꓠꓽ ꓠꓲ ꓕꓲ ꓞꓲꓼ ꓕꓲ ꓑ ꓢꓯꓼ ꓟꓬ ꓙꓳˍ ꓙꓳ꓿ ꓮ ꓐꓲ ꓔꓯ ꓟꓽ ꓘꓳ ꓣꓴ ꓢꓴ ꓠꓽ ꓠꓲ ꓢꓯꓼ ꓟꓬ ꓟꓶ ꓟꓽ ꓓ ꓙꓳ꓿ ꓮ ꓡꓲ ꓔ ꓢꓯꓼ ꓟꓬ ꓟꓶ ꓟꓽ ꓓ ꓠꓲꓹ ꓟꓲ ꓥ ꓢꓯꓼ ꓟꓬ ꓟꓶ ꓢꓲ ꓕꓲ ꓟꓶ ꓢꓯꓸ ꓠꓬ ꓥꓳ ꓡꓯ꓿ ꓓꓵꓽ ꓙ ꓚꓱꓹ ꓟꓬ ꓫꓵꓽ ꓓꓳ ꓡ ꓥ ꓠꓲ ꓠꓲ ꓟ ꓫꓬꓹ ꓧꓪ ꓐꓴ꓿ ꓟꓽ ꓦ ꓡꓱ ꓢꓴ ꓕꓲ ꓐꓱ ꓐꓯ ꓠꓽ ꓠꓲ ꓠꓲꓸ ꓟꓲ ꓢꓯꓼ ꓟꓬ ꓟꓽ ꓟꓶ ꓐꓯ ꓡꓰ ꓫꓵ ꓕꓽ ꓥ ꓠꓲꓹ ꓑ ꓙꓵꓹ ꓫꓵꓽ ꓕꓳ ꓢꓷ ꓬꓰ ꓥ ꓙꓵꓹ ꓫꓵꓽ ꓑꓶꓸ ꓬꓰ ꓞꓳ ꓤ ꓟꓬ ꓧꓪ ꓓꓵꓽ ꓙ ꓠꓬꓲ ꓥ꓿ ꓖꓳ ꓡꓱ ꓥ ꓟꓲ ꓔꓲ ꓗꓪ ꓠꓽ ꓕꓲ ꓐꓯ ꓟꓽ ꓐꓯ ꓟ ꓪꓴ-ꓢ ꓦꓶ ꓠꓲꓹ ꓠꓽ ꓠꓲꓹ ꓬꓲ ꓕꓽ ꓢꓲ ꓗꓪ ꓗꓹ ꓕꓲ ꓚꓰꓹ ꓦꓴ ꓫꓬ ꓟ ꓕꓲ ꓐꓯ ꓚꓰꓹ ꓞꓹ ꓣꓳ꓿ ꓠꓴ ꓡꓲꓹ ꓟꓽ ꓓ ꓡꓲꓹ ꓓ ꓕꓽ ꓙꓽ ꓟꓶ꓿ ꓠꓴ ꓟꓳꓼ ꓡꓳ ꓗꓪ ꓬꓰ ꓦ ꓓꓴ ꓟ ꓢ ꓘꓪ ꓕꓽ ꓬꓰ ꓦ ꓓꓴ ꓟ ꓟꓳꓸ ꓟꓳꓸ ꓟꓽ ꓟꓳꓸ ꓟꓳꓸ ꓬꓰ ꓔ ꓟ ꓮꓽ ꓙꓵ ꓠꓬ ꓖꓳ ꓕꓲ ꓠꓬꓲ ꓗꓪ ꓠꓴ ꓔꓯ ꓟꓲ ꓟꓸ ꓖꓶ ꓢꓲ ꓠꓬ ꓮ ꓡꓲ ꓐꓯ ꓡꓰ ꓦꓶ ꓠꓲꓹ ꓖꓳ ꓟ ꓠꓯꓸꓼ ꓗꓪ ꓠꓴ ꓔꓯ ꓐꓯ ꓟꓴ ꓘꓶꓽ ꓓꓴ ꓥ ꓕꓱ ꓡꓱ ꓐꓱ ꓫꓬꓼ ꓠꓯꓸ ꓗꓷ꓿ ꓪꓴꓸ ꓟ ꓑꓶꓸ ꓓꓴ ꓮ ꓡꓲ ꓕꓲ ꓫꓵꓽ ꓟ ꓠ ꓠꓬꓲ ꓡ ꓕꓽ ꓮ ꓡꓲ ꓕꓲ ꓫꓵꓽ ꓒꓳꓹ ꓖꓶ ꓢꓲ ꓣꓳ ꓤꓲ ꓦꓬꓼ ꓠꓬꓲ ꓔꓯ ꓙꓲ ꓡꓯ ꓐꓯ꓿ ꓠꓲꓸ ꓟꓲ ꓕꓲ ꓕꓲ ꓠꓬꓲ ꓟ ꓓꓵꓽ ꓙ ꓠꓬꓲ ꓣꓳ ꓟ 2 ꓕꓱ 5 ꓝꓲꓸ ꓗꓪ ꓡꓰ ꓐꓯ ꓐꓯ ꓠꓬ ꓠꓴ ꓠꓽ ꓠꓲꓹ ꓟ ꓩꓴ ꓢꓲ ꓠꓲ ꓣꓳ ꓠꓲꓹ ꓟ ꓟꓽ ꓡꓶꓸ ꓟ ꓑꓶꓸ ꓓꓴ ꓪꓴ-ꓢ ꓦꓶ ꓠꓲꓹ ꓐꓰ ꓬꓲ ꓙꓵꓻ ꓫꓬꓹ ꓟ ꓐꓯ ꓟꓴ ꓟꓴ ꓖꓶ ꓡ ꓟ ꓦꓬꓼ ꓠꓬꓲ ꓗꓪ ꓛꓲ ꓠꓴ ꓚꓲ ꓛꓬ ꓐꓱ ꓶ ꓦꓶ ꓠꓲꓹ ꓢ ꓒꓵꓽ ꓔ ꓡꓳ ꓕꓲ ꓐꓯ꓿ ꓠꓴ ꓠꓲ ꓠꓲꓸ ꓟꓲ ꓗꓪ ꓚꓬꓴ ꓡꓰ ꓠꓴ ꓠꓲꓹ ꓟ ꓡꓶꓸ ꓢꓲ ꓠꓲ ꓟꓲꓽ ꓟꓽ ꓬꓰ ꓓꓳ ꓡ ꓕꓽ ꓠꓽ ꓠꓲ ꓪꓴ-ꓢ ꓦꓶꓻ ꓠꓲꓹ ꓔꓯ ꓠꓴ ꓫ ꓒꓵꓽ ꓫ ꓒꓵꓽ ꓫ ꓒꓵꓽ ꓐꓲ ꓡ ꓕꓽ ꓠꓽ ꓠꓲ ꓠꓴ ꓗꓳ ꓡꓳ ꓗꓪ ꓓꓵꓽ ꓡ ꓟ ꓡꓰ ꓥꓳ꓿ ꓳ ꓟ ꓑꓶꓸ ꓓꓴ ꓠꓲ ꓠꓴ ꓮ ꓡꓲ ꓕꓲ ꓫꓵꓽ ꓡꓰ ꓠꓴ ꓠꓲꓹ ꓟ ꓔꓯ ꓙꓵꓻ ꓫꓬꓹ ꓟ ꓒꓵꓽ ꓡ ꓠꓽ ꓟ ꓐꓱ ꓶ ꓮ ꓡꓲ ꓕꓲ ꓫꓵꓽ ꓡꓰ ꓫꓬꓹ ꓦꓵ ꓐꓯ꓿ ꓢꓲ ꓒꓽ ꓬꓰ-ꓢꓴ ꓙꓲ-ꓢꓴ ꓔꓯ ꓙꓵꓻ ꓕꓲ ꓞꓲꓼ ꓕꓲ ꓑ ꓢꓯꓼ ꓟꓬ ꓟꓶˍ ꓐꓯ꓿ ꓟꓽ ꓙꓲ-ꓢꓴ ꓠꓯꓸꓼ ꓗꓪ ꓠꓽ ꓠꓲ ꓢꓯꓼ ꓟꓬ ꓟꓽ ꓟꓶˍ ꓐꓯ꓿ ꓥꓳ ꓡꓰ ꓳ ꓐꓯ ꓠꓽ ꓠꓲ ꓪꓴ-ꓢ ꓦꓶꓻ ꓠꓲꓹ ꓖꓶ ꓬꓲ ꓕꓽ ꓢ ꓟꓽ ꓙꓳ꓿ ꓳ ꓐꓯ ꓠꓽ ꓠꓲ ꓕꓱ ꓠꓴ ꓪꓽ ꓠꓲꓹ ꓟ ꓩꓴˍ ꓟ ꓑꓶꓸ ꓓꓴ ꓠꓲꓹ ꓟ ꓡꓶꓸ ꓟꓽ ꓫꓴ ꓥꓳ ꓐꓯ ꓠꓽ ꓠꓲ ꓪꓴ-ꓢ ꓦꓶꓻ ꓠꓲꓹ ꓠꓽ ꓠꓴ ꓪꓽ ꓕꓽ ꓢ ꓙꓳˍ ꓓꓴ ꓠꓲ ꓕꓽ ꓟꓲ ꓝꓲ ꓟꓽ ꓥ꓿ ꓕꓱ ꓡꓲ ꓡꓲ ꓣꓳ ꓐꓴ ꓔꓯ ꓕꓲ ꓕꓳ ꓕꓲ ꓕꓳ ꓡꓯꓼ ꓫꓵ ꓟꓸ ꓖꓶ ꓔꓬ꓿ ꓳ ꓟ ꓑꓶꓸ ꓓꓴ ꓡꓯꓼ ꓫꓵ ꓟꓲ ꓔꓯ ꓟꓲ ꓓꓵꓽ ꓙꓽ ꓠꓬꓲ ꓠꓲꓹ ꓟꓲ ꓟꓴ ꓘꓶꓽ ꓗꓪ ꓚꓳ ꓟ ꓥ꓿ 1 ꓕꓲ-ꓢ-ꓡꓳ-ꓠꓲ-ꓬ 5 ꓕꓴ 9 ꓝꓲ ꓗꓪ ꓡꓰ ꓐꓯ ꓐꓯ ꓠꓬ ꓮ ꓡꓲꓳ ꓐꓯ ꓠꓬ ꓪꓴ-ꓢ ꓣꓳ ꓔꓯ ꓦꓶꓻ ꓠꓲꓹ ꓟꓶ ꓝꓲ ꓠꓹ ꓟ ꓚꓰ ꓔ ꓡꓳ ꓟꓽ ꓥ꓿ ꓣꓳ ꓢꓲ ꓒꓽ ꓬꓰ-ꓢꓴ ꓗꓪ ꓐꓰ ꓢꓯꓼ ꓟꓬ ꓝꓸ ꓟꓶ ꓠꓹ ꓟ ꓐꓱ ꓶ ꓚꓰ ꓔ ꓟ ꓥ ꓕꓲ ꓐꓯ꓿ ꓚꓰ ꓔ ꓟ ꓥ꓾ ꓚꓰ ꓔ ꓟ ꓥ꓾ ꓚꓰ ꓔ ꓟ ꓥ ꓐꓯ ꓫꓬ ꓥ꓿ ꓳ ꓟ ꓑꓴ ꓚꓰ ꓔ ꓟ ꓥ ꓣꓳ ꓕꓱ ꓠꓴ ꓪꓽ ꓔꓯ ꓙꓲ ꓦ ꓝꓴ ꓫꓬ ꓐꓱ ꓫꓬ ꓠꓯ ꓥ꓿ ꓣꓳ ꓢꓲ ꓒꓽ ꓬꓰ-ꓢꓴ ꓗꓪ ꓐꓰ ꓢꓯꓼ ꓟꓬ ꓟꓶ ꓠꓹ ꓟ ꓐꓱ ꓠꓴ ꓪꓽ ꓔꓯ ꓚꓰ ꓔ ꓖꓳ ꓫꓬ꓿ ꓠꓲꓹ ꓟꓲ ꓢꓯꓸ ꓢꓯꓸ ꓔꓬ ꓟ ꓤꓶꓻ ꓦꓬꓼ ꓠꓬꓲ ꓕꓱ ꓟ ꓠꓽ ꓠꓲ ꓕꓽ ꓓꓵꓽ ꓙꓽ ꓟꓶ ꓟꓽ ꓓꓽ ꓟ ꓑꓶꓸ ꓓꓴ ꓟꓽ ꓥ ꓠꓬꓲ ꓥ꓿ ꓧꓳꓽ ꓡ ꓐꓯ ꓔ ꓠꓽ ꓞꓼ ꓞꓼ ꓔꓲ ꓠꓴ ꓠꓴ ꓫꓵꓻ ꓡꓳꓹ ꓫꓵꓽ ꓔꓯ ꓠꓽ ꓠꓴ ꓕꓲ ꓕꓶꓻ ꓧꓪꓽ ꓬꓰ ꓡꓳꓹ ꓫꓵꓽ ꓟꓽ ꓥ ꓠꓲ ꓠꓴ ꓟ ꓫꓬꓹ ꓧꓪ ꓐꓴ ꓚꓰ ꓔ ꓟ ꓦꓬꓼ ꓠꓬꓲ ꓕꓲ ꓕꓲ ꓟꓽ ꓕꓲ ꓟꓽ ꓘꓴ ꓠꓯꓸ ꓪ꓿ ꓣꓳ ꓤꓶꓻ ꓦꓬꓼ ꓠꓬꓲ ꓔꓯ ꓡꓯꓼ ꓫꓵ ꓡꓯꓼ ꓫꓵ ꓫꓬꓹ ꓔꓱꓹ ꓠꓬꓲ ꓡꓯ꓿ ꓤꓶꓻ ꓦꓬꓼ ꓠꓬꓲ ꓔꓯ ꓡꓯꓼ ꓫꓵ ꓡꓯꓼ ꓫꓵ ꓓꓵꓽ ꓙꓽ ꓠꓬꓲ ꓡꓯ꓿ ꓖꓳ ꓕꓲ ꓣꓳ ꓟ ꓠꓽ ꓪ ꓙꓳ ꓐꓳ꓾ ꓕꓲ ꓕꓲ ꓣꓳ ꓟ ꓠꓽ ꓪ ꓙꓳ ꓐꓳ ꓐꓯ ꓓꓴ ꓕꓽ ꓢ ꓠꓽ ꓠꓲ ꓬꓲ ꓪꓽ ꓐꓱ ꓶ ꓡꓲ ꓡꓲ ꓪꓽ ꓘꓴ ꓙ ꓠꓴ ꓟꓲꓽ ꓬꓰ ꓡꓯ ꓠꓲ ꓠꓴ ꓟ ꓫꓬꓹ ꓧꓪ ꓪ ꓡꓲ ꓬꓲ ꓟꓽ ꓙꓲ ꓪ ꓣꓳ ꓗꓳ ꓡꓳ ꓘꓴ ꓠꓯꓸ ꓪ ꓥꓳ ꓡꓰ꓿ ꓗꓹ ꓘꓶ ꓕꓲ ꓟ ꓒ ꓓꓳ ꓕꓽ ꓡꓰ ꓠꓲ ꓠꓲꓹ ꓫꓸ ꓓꓴ ꓡꓰ ꓔꓲ ꓫꓵꓸ ꓕꓲ ꓡ ꓓꓴ ꓡꓰ ꓔꓲ ꓮꓽ ꓟꓯꓹ ꓫꓵꓽ ꓔꓯ ꓣꓳ ꓐꓴ ꓕꓲ ꓔꓳꓹ ꓜꓳꓽ ꓥ꓿ ꓖꓳ ꓟ ꓑꓶꓸ ꓓꓴ ꓕꓲ ꓟ ꓪꓴ-ꓢ ꓬꓲ ꓦꓶꓻ ꓠꓲꓹ ꓕꓲ ꓟ ꓘꓴ ꓠꓯꓸ ꓪ ꓡꓳ ꓡꓲ ꓙꓰ ꓠꓹ ꓟ ꓐꓱ ꓶ ꓠꓲꓹ ꓟꓲ ꓣꓳ ꓐꓴ ꓢꓯꓼ ꓟꓬ ꓝꓸ ꓟꓶ ꓠꓹ ꓟ ꓐꓱ ꓶ ꓚꓰ ꓔ ꓖꓶ ꓐꓷˍ ꓐꓯ ꓓꓳ ꓟ ꓔꓯ ꓓꓵꓽ ꓙꓽ ꓧꓪꓸ ꓛꓲ ꓡ ꓝꓲ ꓟꓴ ꓖꓪ 59 ꓕꓱ 13 ꓝꓲ ꓗꓪ ꓡꓰ ꓐꓯ ꓐꓯ꓿ ꓟꓲ ꓠꓯ ꓑꓶꓸ ꓗꓪ ꓛꓲ ꓬ-ꓗꓴ ꓬꓲ ꓪꓴ-ꓢ ꓙꓱꓽ ꓔꓬ ꓟ ꓔꓯ ꓞꓳ ꓫꓵꓽ ꓐꓴ ꓢꓷꓸ ꓡꓰ ꓠꓹ ꓟ ꓦꓶꓻ ꓠꓲꓹ ꓡꓰ ꓬꓲ ꓪꓽ ꓔꓯ ꓟꓶꓽ ꓬꓰ ꓝꓲ ꓬꓲ ꓪꓽ ꓔꓯ ꓞꓳ ꓞꓰꓻ ꓡꓰ ꓝꓲ꓿ ꓟꓴ ꓖꓪ ꓖꓪ ꓒ ꓡꓰ ꓕꓲ ꓐꓯꓳ꓿ ꓬ-ꓗꓴ ꓬꓲ ꓪꓴ-ꓢ ꓥ ꓟ ꓟꓲ ꓠꓯ ꓑꓶꓸ ꓗꓪ ꓛꓲ ꓮꓽ ꓙꓵ ꓮꓽ ꓙꓵ ꓔꓯ ꓢꓷꓸ ꓝꓲ ꓣꓳ꓿ ꓠꓲꓹ ꓐꓯ ꓥ ꓕꓲ ꓕꓲ ꓑ ꓢꓷꓸ ꓝꓲ ꓥꓪ ꓮꓽ ꓙꓵ ꓢꓴ ꓐꓴ ꓔꓯ ꓟꓲ ꓠꓯ ꓑꓶꓸ ꓗꓪ ꓞꓲ ꓪꓴ-ꓢ ꓕꓱ ꓟ ꓠꓽ ꓠꓲ ꓗꓹ ꓔꓲ ꓬ-ꓗꓴ ꓬꓲ ꓪꓴ-ꓢ ꓥ ꓟ ꓞꓳ ꓫꓵꓽ ꓐꓴ ꓥ ꓔ ꓑꓳꓸ ꓠꓽ ꓠꓲ ꓢꓷꓸ ꓝꓲ ꓠ ꓔꓳꓸ ꓫꓬ ꓟ ꓬꓲ ꓪꓽ ꓔꓯ ꓕꓱ ꓟ ꓪꓴ-ꓢ ꓠꓴ ꓐꓯ ꓘꓶ ꓔꓯ ꓟꓽ ꓠ ꓠꓹ ꓠꓴ ꓠꓲꓹ ꓡꓶꓽ ꓔꓯ ꓟꓽ ꓞꓳ ꓟꓽ ꓠ ꓡꓳꓸ ꓐꓯ ꓠꓲ ꓟꓶꓽ ꓬꓲ ꓝꓲ ꓟ ꓐꓯ ꓠꓴ ꓕꓲ ꓗꓪ ꓚꓳ ꓢꓷꓸ ꓙ ꓟꓳ ꓙ ꓘꓶ ꓟ ꓗꓹ꓿ ꓮ ꓡꓲ ꓐꓯ ꓡꓰ ꓪꓴ-ꓢ ꓐꓯ ꓘꓶ ꓔꓯ ꓟꓽ ꓠ ꓡꓳ꓿ ꓬꓲ ꓐꓯ ꓘꓶ ꓔꓯ ꓟꓽ ꓠ ꓡꓳ ꓐꓯ ꓠꓽ ꓠꓲ ꓦꓶꓸ ꓠꓲꓹ ꓟ ꓠꓽ ꓡꓰ ꓑ ꓫꓵ ꓬꓯꓼ ꓡ ꓓꓴ ꓟ ꓡꓰ ꓥꓳ ꓐꓯ ꓠꓴ ꓕꓲ ꓗꓪ ꓚꓳ ꓡꓳꓸ ꓟꓳˍ꓿ ꓬꓲ-ꓩꓴ-ꓢꓳ 5 ꓕꓱ 6 ꓞꓲ ꓗꓪ ꓠꓬ ꓡꓰ ꓐꓯˍ ꓐꓯ ꓠꓬ ꓠꓴ ꓪꓽ ꓮꓽ ꓟ ꓔꓯ ꓟꓲ ꓘꓶꓻ ꓖꓳ ꓡꓰ ꓕꓽ ꓗꓶꓸ ꓟꓶ ꓡꓰ ꓝꓲ ꓮ ꓡꓲꓳ ꓐꓯ ꓠꓬ ꓛꓱꓽ ꓟꓬ ꓫꓵꓽ ꓪꓴꓸ ꓠꓬꓲ ꓪꓴ-ꓢ ꓦꓶꓻ ꓠꓲꓹ ꓠꓬ ꓟꓽ ꓒꓵꓽ ꓞꓳ ꓢꓴ ꓐꓴ ꓕꓯꓽ ꓢꓲ ꓗꓪ ꓬꓯꓼ ꓡ ꓥꓳ꓿ ꓮꓽ ꓟ ꓮ ꓡꓲ ꓗꓶꓸ ꓡꓰ ꓗꓶꓸ ꓣꓳ ꓗꓳ ꓡꓳ ꓗꓪ ꓗꓶꓸ ꓓꓳ ꓙꓰ ꓟꓽ ꓠꓹ ꓟ ꓠꓹ ꓟ ꓐꓱ ꓡꓰ ꓢꓲ ꓤ ꓟ ꓤ ꓥꓳ ꓡꓰ꓿ ꓠꓲꓸ ꓟꓲ ꓪꓴ-ꓢ ꓐꓯ ꓘꓶ ꓚ ꓢꓴ ꓡꓰ ꓠꓲ ꓮꓽ ꓟꓬꓹ ꓫꓵꓽ ꓮꓽ ꓟꓬꓹ ꓒꓳꓹ ꓚ ꓠꓬꓹ ꓟ ꓐꓯ ꓘꓶ ꓔꓲ ꓗꓪ ꓪꓳꓹ ꓫꓵꓽ ꓡꓰ ꓙꓳ ꓟꓽ ꓪꓳꓹ ꓫꓵꓽ ꓡꓰ ꓙꓳ ꓟꓽ ꓥ꓿ ꓠꓲꓸ ꓟꓲ ꓢꓷꓸ ꓠꓲꓹ ꓟ ꓦꓬꓼ ꓠꓬꓲ ꓔꓯ ꓖꓼ ꓢꓲ ꓚ ꓢꓴ ꓡꓰ ꓮꓸ ꓫꓵ ꓐꓯ ꓖꓴ ꓟꓽ ꓓ ꓥꓳ ꓡꓰ꓿ ꓠ ꓠꓹ ꓤ ꓬꓲ ꓐꓶꓽ ꓐꓯ ꓟꓽ ꓛꓵ ꓮꓽ ꓙꓵ ꓢꓴ ꓐꓴ ꓔꓲ ꓩꓯꓸ ꓢꓲ ꓐꓳ ꓟ ꓔꓲ ꓕꓲ ꓡꓰ ꓫꓴꓹ ꓠꓬ ꓢꓴ ꓙꓳ ꓙꓳ ꓥ ꓟ ꓑꓶꓸ ꓓꓴ ꓟꓽ ꓥ꓿ ꓟꓽ ꓫꓴꓹ ꓠꓬ ꓢꓴ ꓠꓽ ꓠꓲ ꓟꓽ ꓙꓳˍ ꓐꓯ ꓠ ꓛꓲ ꓔꓲ ꓥꓳ꓿ ꓞꓳ ꓫꓵꓽ ꓤ ꓟ ꓡꓲ ꓠꓲ ꓗꓪ ꓕꓲ ꓡꓰ ꓟꓽ ꓬꓲ ꓪ ꓕ ꓞꓲ ꓢꓶꓽ ꓥꓳ ꓙꓳˍ ꓠꓴ ꓪ ꓔꓯ ꓓꓵꓽ ꓙ ꓠꓬꓲˍ ꓤ ꓥꓳ ꓡꓰ꓿ ꓩꓯꓸ ꓢꓲ ꓐꓳ ꓟ ꓗꓪ ꓕꓲ ꓘꓶꓽ ꓛꓳ ꓠꓬꓲ ꓠꓲ ꓞꓳ ꓫꓵꓽ ꓤ ꓟ ꓕꓲ ꓡꓰ ꓟꓽ ꓠꓷꓹ ꓪ ꓕ ꓔꓲ ꓥꓳ ꓠꓬ ꓓꓴ ꓔꓯ ꓟꓳꓻ ꓕꓽ ꓠꓽ ꓠꓲ ꓟꓲ ꓠꓯ ꓫꓵꓽ ꓗ ꓕꓲ ꓟ ꓠꓽ ꓠꓲ ꓐꓬ ꓡꓰ ꓖꓴ ꓐꓷˍ꓿ ꓟꓲ ꓠꓯ ꓕꓱ ꓟ ꓗꓪ ꓠꓽ ꓠꓲ ꓤꓶꓻ ꓦꓬꓼ ꓠꓬꓲ ꓟ ꓪꓴꓽ ꓡꓳꓹ ꓫꓵꓽ ꓟꓽ ꓥ ꓐꓬ ꓡꓰ ꓛꓲꓽ ꓡꓰ ꓖꓴ ꓐꓷˍ ꓐꓯ ꓠꓴ ꓔꓯ ꓓꓵꓽ ꓙ ꓟꓶˍ꓿ ꓮꓽ ꓠꓲꓹ ꓫꓵ ꓠꓲꓹ ꓕꓽ ꓠꓽ ꓠꓲ ꓟꓶꓼ ꓘꓶꓽ ꓕꓽ ꓠꓽ ꓪꓴ-ꓢ ꓐꓯ ꓘꓶ ꓵ ꓢꓲ ꓠꓲ ꓪꓽ ꓘꓴ ꓠꓽ ꓟ ꓬꓲ ꓙꓲ ꓙꓳˍ꓿ ꓠꓲꓹ ꓟꓲ ꓟꓽ ꓙꓳˍ ꓟ ꓠꓲ ꓠꓴ ꓟ ꓫꓬꓹ ꓧꓪ ꓪꓴꓽ ꓥꓶˍ ꓟ ꓦꓬꓼ ꓠꓬꓲ ꓕꓱ ꓟ ꓠꓽ ꓠꓲ ꓠꓴ ꓦꓬꓼ ꓠꓬꓲ ꓕꓱ ꓟ ꓠꓲ ꓡꓲ ꓑ ꓬꓲ ꓓꓰꓽ ꓫꓬ ꓟ ꓣꓳ ꓐꓴ ꓔꓯ ꓦꓴ ꓤ ꓠꓴ ꓠꓯ ꓖꓯ ꓣꓳ ꓐꓴ ꓔꓯ ꓬꓲ ꓙꓵꓻ ꓕꓱ ꓟ ꓔꓯ ꓦꓴ ꓠꓹ ꓟ ꓐꓱ ꓶ ꓠꓽ ꓠꓲ ꓥꓳ ꓡꓰ ꓟꓲ ꓟ ꓬꓲ ꓞꓲ ꓫꓵꓽ ꓬꓲ ꓦ ꓫꓵꓽ ꓕꓲ ꓕꓲ ꓑ ꓠꓽ ꓠꓲ ꓕꓲ ꓡꓰ ꓔꓲ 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 ꓗꓷ ꓢꓲ ꓠꓲ ꓪꓴ-ꓢ ꓐꓯ ꓘꓶ ꓗꓪ ꓐꓰ ꓶꓼ ꓬꓲ ꓝꓸ ꓣꓳ ꓔꓯ ꓮ ꓕꓽ ꓠꓲ ꓕꓳ ꓡ ꓢ ꓕꓲ ꓑ ꓫꓴ ꓠꓬ ꓕꓽ ꓕꓲ ꓙꓵꓻ ꓡꓳ ꓬꓳ꓿ ꓠꓴ ꓟꓽ ꓥ ꓐꓯ ꓓꓵꓽ ꓙ ꓠꓬꓲ ꓠꓴ ꓚꓬꓹ ꓠꓬꓲ ꓤ ꓥꓳ ꓡꓰ ꓪꓴ-ꓢ ꓐꓯ ꓘꓶ ꓗꓪ ꓥ ꓠꓴ ꓪꓴ-ꓢ ꓐꓯ ꓘꓶ ꓠ ꓠꓹ ꓢꓲ ꓬꓰ ꓠꓬꓲ ꓫꓬ ꓡꓯ ꓕꓲ ꓘꓶꓸ ꓟꓽ ꓓꓵꓽ ꓠꓬ ꓠꓴ ꓠꓸ ꓑꓳ ꓗꓪ ꓕꓲ ꓟ ꓬꓲ ꓔꓲ ꓬꓲ ꓐꓬ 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 ꓖꓰ ꓠꓬ ꓓꓴ ꓟ ꓡꓰ ꓥꓳ꓿ ꓦ ꓑꓸ ꓠꓴ ꓬꓲ ꓟꓶ ꓕꓳ ꓧꓪ ꓛꓲ ꓕꓽ ꓡꓲ ꓠꓲ ꓕꓲ ꓟ ꓚ ꓠꓬꓲ ꓫꓵ ꓙꓳ ꓢꓲ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓣꓳ ꓪꓴꓸ ꓠꓶꓸ ꓕꓲ ꓟ ꓔꓯ ꓖꓳ ꓬꓰ ꓠꓹ ꓟ ꓐꓱ ꓶ ꓢ-ꓓꓯ ꓡꓰ ꓟꓲ ꓬꓰ ꓔꓬ ꓥ꓿ ꓮ ꓟ ꓑꓶꓸ ꓓꓴ ꓤꓶꓻ ꓦꓬꓼ ꓠꓬꓲ ꓕꓲ ꓟ ꓔꓯ ꓠꓲ ꓪꓴ-ꓢ ꓙꓵꓽ ꓔꓬ ꓟ ꓠꓽ ꓠꓲ ꓞꓳ ꓫꓵꓽ ꓮꓽ ꓙꓵ ꓔꓯ ꓢꓷꓸ ꓝꓲ ꓐꓳ ꓕꓲ ꓐꓯ ꓥꓳ ꓡꓰ ꓖꓯ꓿ ꓠꓲꓸ ꓟꓲ ꓣꓳ ꓘꓴ ꓠꓯꓸꓼ ꓗꓪ ꓪꓴ-ꓢ ꓬꓲ ꓦ ꓡꓰ ꓙꓵꓽ ꓝꓲ ꓠꓲ ꓠꓴ ꓟ ꓫꓬꓹ ꓧꓪ ꓐꓴ ꓪꓴ-ꓢ ꓬꓲ ꓦ ꓡꓰ ꓙꓵꓽ ꓔꓬ ꓕꓽ ꓢꓲ ꓠꓴ ꓤꓶꓻ ꓦꓬꓼ ꓠꓬꓲ ꓔꓯ ꓡꓯꓼ ꓫꓵ ꓙꓰ ꓐ ꓡ ꓥ꓿ ꓟꓽ ꓥ ꓕꓽ ꓠꓽ ꓠꓲ ꓙꓰ ꓟꓽ ꓐ ꓡ ꓐꓯ ꓢꓯꓼ ꓖꓶ ꓠꓲꓹ ꓫꓵ ꓥ꓿ ꓥꓳ ꓙꓳ 16 ꓕꓱ 14 ꓝꓲ ꓗꓪ ꓡꓰ ꓐꓯ ꓐꓯ ꓠꓬ ꓪ ꓔꓲ ꓦꓶ ꓡ ꓠꓬ ꓞꓳ ꓫꓵꓻ ꓪꓽ ꓫꓵ ꓠ ꓗꓹ ꓥ ꓙꓳ꓿ ꓪ ꓔꓲ ꓒ ꓦꓶ ꓡ ꓔ ꓠꓲ ꓞꓳ ꓤ ꓫꓵ ꓓꓴ ꓟ ꓡꓰ ꓥꓳ ꓙꓳ꓿ ꓳ ꓟ ꓡꓰ ꓐꓰ ꓪꓴ-ꓢ ꓬꓲ ꓦꓶ ꓠꓲꓹ ꓟ ꓒ ꓓꓳ ꓡ ꓟ ꓠꓲ ꓟꓲ ꓠꓯ ꓕꓲ ꓟꓲ ꓠꓯ ꓡꓱ ꓫꓵ ꓖꓶ ꓓꓴ ꓟ ꓡꓰ ꓥꓳ ꓙꓳ꓿ ꓟꓳꓸ ꓖꓶ ꓓꓴ ꓕꓳ ꓶ ꓵ ꓠꓬꓲ ꓔ ꓠꓽ ꓠꓲ ꓟꓶ ꓥ꓿ ꓖꓪ ꓬꓲ ꓦꓶ ꓠꓲꓹ ꓡꓳ ꓗꓷ ꓟ ꓕꓲ ꓒꓯꓼ ꓧꓳꓸ ꓩꓴ ꓡ ꓕꓽ ꓕꓲ ꓡꓬ ꓙꓳ ꓐꓯ ꓓꓴ ꓟ ꓮꓽ ꓟꓬꓹ ꓙꓳ ꓥꓳ ꓡꓰ꓿ ꓳ ꓟ ꓔꓯ ꓟꓲ ꓟꓲ ꓣꓳ ꓟꓽ ꓐꓯ ꓔꓬ꓿ ꓪꓴꓸ ꓟ ꓡꓰ ꓐꓰ ꓕꓲ ꓗꓪ ꓕꓲ ꓐꓯ ꓠꓴ ꓥꓳꓽ ꓙꓱ ꓗꓪ ꓡꓰ ꓠꓲ ꓪ ꓔꓲ ꓦꓶ ꓡ ꓕꓽ ꓠꓲ ꓞꓳ ꓫꓵꓻ ꓪꓽ ꓫꓵ ꓟ ꓓꓳ ꓡꓳꓹ ꓫꓬ ꓐ ꓥ ꓐꓯ꓿ ꓪꓴꓸ ꓡꓰ ꓡ ꓐꓯ ꓖꓶ ꓠꓲ ꓜꓽ ꓜꓲꓼ ꓠꓲꓹ ꓜꓳ ꓢꓴ ꓡꓰ ꓪ ꓔꓲ ꓦꓶ ꓠꓲꓹ ꓔꓯ ꓠꓽ ꓡꓰ ꓝꓲ ꓐ ꓡ ꓟ ꓥ ꓐꓯ꓿ ꓪꓴꓸ ꓟ ꓠꓲꓹ ꓟꓲ ꓠꓽ ꓠꓲ ꓪꓴ-ꓢ ꓬꓲ ꓦꓶ ꓠꓲꓹ ꓒ ꓞꓲ ꓡ ꓐꓰ ꓬꓲ ꓕꓯ ꓬꓰ-ꓢꓴ ꓙꓲ-ꓢꓴ ꓬꓲ ꓜꓽ ꓜꓲꓼ ꓠꓲꓹ ꓗꓪ ꓐꓰ ꓬꓲ ꓫꓵꓽ ꓗꓪ ꓝꓳ ꓡꓰ ꓦꓶ ꓠꓲꓹ ꓕꓱ ꓟ ꓔꓯ ꓠꓽ ꓡꓰ ꓝꓲ ꓔꓬ ꓥ ꓠꓲ ꓠꓴ ꓟ ꓫꓬꓹ ꓧꓪ ꓐꓴ ꓕꓲ ꓐꓯ ꓠꓲꓹ ꓫꓵ ꓗꓳ ꓑꓳ ꓕꓽ ꓔꓶ ꓕꓽ ꓧꓶꓸ ꓙꓰ ꓝꓲ ꓡꓯ ꓟ ꓥ꓿ ꓕꓲ ꓗꓪ ꓡꓰ ꓔꓲ ꓐꓯ ꓠꓲ ꓐꓯ ꓓꓴ ꓟ ꓥ ꓠꓽ ꓠꓲ ꓕꓲ ꓔꓲ ꓠꓲ ꓘꓪ ꓫꓵ ꓥ ꓥꓳ ꓡꓰ꓿ ꓪꓴꓸ ꓟ ꓑꓳꓸ ꓓꓴ ꓥꓳ ꓙꓱ 19 ꓕꓱ 12 ꓝꓲ ꓗꓪ ꓖꓶ ꓡꓰ ꓐꓯ ꓐꓰ ꓠꓬ ꓪ ꓔꓲ ꓦꓶ ꓡ ꓕꓽ ꓠꓽ ꓠꓲ ꓡ ꓢꓯꓹ ꓟꓶ ꓟ ꓡꓰ ꓐꓰ ꓘꓴ ꓔꓴ ꓡ ꓥ ꓙꓳ꓿ ꓡ ꓢ ꓢꓯꓼ ꓡꓰ ꓪ ꓞꓹ ꓪ ꓘꓴ ꓔꓴ ꓡ ꓙꓳ ꓥ꓿ ꓪꓴꓸ ꓡꓰ ꓐꓯ ꓔ ꓪꓴꓸ ꓢꓲ ꓖꓳ ꓡꓱ ꓥ ꓟꓲ ꓬꓲ ꓣꓱꓽ ꓛꓰ ꓠꓽ ꓫꓵꓸ ꓗꓪ ꓜꓯꓼ ꓩꓴ ꓡ ꓟ ꓟꓶ ꓦ ꓡꓰ ꓐꓰ ꓗꓹ ꓥ ꓐꓯ꓿ ꓪ ꓔꓲ ꓠꓽ ꓠꓲ ꓙꓲ ꓕꓽ ꓠꓽ ꓠꓲ ꓮꓸ ꓓꓲꓽ ꓙꓲ ꓟꓽ ꓙꓲ ꓥꓳ ꓐꓯ ꓡ ꓢꓯꓹ ꓟꓶ ꓟ ꓡꓰ ꓐꓰ ꓕꓲ ꓡꓬ ꓦꓲ ꓞꓹ ꓦꓲ ꓕꓲ ꓔ ꓚꓰꓼ ꓥ꓿ ꓖꓳ ꓟ ꓡꓰ ꓐꓰ ꓕꓲ ꓡꓬ ꓠꓲꓹ ꓠꓴ ꓟ ꓫꓬꓹ ꓧꓪ ꓐꓴ ꓠꓲꓹ ꓟꓲ ꓣꓳ ꓔꓯ ꓟꓸ ꓖꓶ ꓔꓬ ꓟ ꓐꓯ ꓘꓶ ꓕꓱ ꓟ ꓔꓯ ꓡꓲ ꓡꓲ ꓓꓵꓽ ꓙ ꓠꓬꓲ ꓕꓽ ꓠꓽ ꓠꓲ ꓣꓳ ꓐꓴ ꓔꓯ ꓠꓲꓹ ꓟꓲ ꓪꓽ ꓟ ꓡ ꓢꓯꓹ ꓡꓰ ꓐꓰ ꓪꓽ ꓪ ꓟꓸ ꓔꓬ ꓟ ꓕꓱ ꓟ ꓠꓽ ꓠꓲ ꓮꓸ ꓫꓵ ꓑꓶꓸ ꓓꓴ ꓥ ꓐꓯ ꓕꓽ ꓪꓴ-ꓢ ꓬꓲ ꓚꓱꓹ ꓔꓯ ꓢꓷꓸ ꓡꓰ ꓠꓹ ꓟ ꓐꓱ ꓶ ꓐꓰ ꓟꓽ ꓠ ꓡꓳꓹ ꓢꓴ ꓟꓶ ꓟ ꓛꓬ ꓒꓵꓽ ꓕꓱ ꓟ ꓗꓪ ꓟꓽ ꓓꓵꓽ ꓙꓰ ꓠꓹ ꓟ ꓐꓱ ꓶ ꓠꓲꓹ ꓟꓲ ꓪꓴ-ꓢ ꓐꓯ ꓘꓶ ꓕꓱ ꓟ ꓡꓰ ꓣꓳ ꓐꓴ ꓔꓯ ꓪꓽ ꓞꓹ ꓪꓽ ꓡꓱ ꓔꓴ ꓖꓶ ꓔꓬ ꓠꓬ ꓥ ꓠꓲ ꓠꓴ ꓟ ꓫꓵꓽ ꓤ ꓧꓪ ꓤ ꓐꓴ꓿ ꓖꓳ ꓟ ꓑꓶꓸ ꓓꓴ ꓠꓲ ꓪꓽ ꓞꓹ ꓪꓽ ꓟꓸ ꓖꓶ ꓗꓷ ꓗꓸ ꓠꓯꓸ ꓠꓬ ꓙꓳ ꓬꓲ ꓣꓱꓽ ꓛꓰ ꓠꓽ ꓠꓲ ꓣꓳ ꓐꓴ ꓔꓯ ꓜꓯꓼ ꓞꓹ ꓜꓯꓼ ꓡꓯꓼ ꓫꓵ ꓜꓯꓼ ꓖꓶ ꓔꓬ꓿ ꓖꓳ ꓟ ꓑꓶꓸ ꓓꓴ ꓠꓲ ꓣꓳ ꓐꓴ ꓠꓲꓹ ꓟ ꓔꓯ ꓢꓲ ꓡꓲ ꓐ ꓡ ꓥ꓿ ꓬꓰ-ꓡꓲ-ꓟꓲ 10 ꓕꓱ 10 ꓝꓲ ꓬꓰ-ꓧꓳ-ꓧꓪ ꓡꓰ ꓔꓱꓹˍ ꓟ ꓥ ꓡꓳ꓿ ꓬꓲ ꓠꓬ ꓢꓯꓸ ꓔꓬ ꓟ ꓪꓴ-ꓢ ꓥ ꓢꓲ ꓠꓬꓲ ꓕꓲ ꓞꓲꓼ ꓕꓲ ꓑ ꓟ ꓪ ꓔꓲ ꓥꓳ꓿ ꓬꓲ ꓦꓶꓻ ꓡ ꓕꓽ ꓟꓲ ꓠꓯ ꓓꓵ ꓡꓰˍ ꓡꓳ꓿ ꓞꓳ ꓫꓵꓽ ꓞꓳ ꓙꓰ ꓐꓴ ꓠꓬ ꓦꓶꓻ ꓠꓲꓹ ꓖꓳ ꓟ ꓔꓯ ꓔꓳꓹ ꓟꓽ ꓘꓴ ꓢꓲ ꓐꓱꓽ ꓙꓰ ꓖꓴˍ ꓥ ꓕꓲ ꓐꓯˍ꓿ ꓪꓴ-ꓢ ꓦꓶꓻ ꓠꓲꓹ ꓕꓱ ꓟ ꓠꓽ ꓠꓲ ꓒ ꓓꓳ ꓡꓳ ꓐꓯ ꓕꓽ ꓠꓽ ꓠꓲ ꓞꓳ ꓤ ꓠꓽ ꓠꓲ ꓡꓲ ꓙꓰ ꓔꓴ ꓚꓱꓹˍ ꓟꓽ ꓙꓳˍ ꓙꓳ꓿ ꓬꓲ ꓠꓬ ꓢꓯꓸ ꓔꓬ ꓟ ꓪꓴ-ꓢ ꓥ ꓙꓳ ꓕꓲ ꓐꓯ ꓕꓲ ꓕꓲ ꓞꓲꓼ ꓕꓲ ꓑ ꓪ ꓔꓲ ꓣꓱꓽ ꓠꓹ ꓟ ꓐꓱ ꓶ ꓥ ꓙꓳ꓿ ꓪꓴꓸ ꓐꓴ ꓖꓶ ꓠꓲ ꓬꓲ ꓦꓶꓻ ꓠꓲꓹ ꓠꓯ ꓒ ꓔꓳ ꓡꓳ ꓐꓯ ꓕꓽ ꓠꓽ ꓠꓲ ꓟꓲ ꓠꓯ ꓕꓱ ꓟ ꓠꓽ ꓠꓲ ꓶꓻ ꓡꓰ ꓖꓴ ꓟ ꓡꓰ ꓥꓳ ꓙꓳ꓿ ꓮꓽ ꓔꓳ ꓠꓽ ꓟꓽ ꓛ ꓔ ꓙꓳ꓿ ꓠꓲꓹ ꓠꓴ ꓟ ꓫꓬꓹ ꓧꓪ ꓐꓴ ꓠꓲꓹ ꓟꓲ ꓟꓲ ꓠꓯ ꓕꓱ ꓟ ꓶꓻ ꓡꓱ ꓡꓰ ꓖꓴ ꓠꓯ ꓞꓲꓽ ꓟ ꓐꓲ ꓡꓰ ꓖꓴ ꓪꓴꓸ ꓐꓯ ꓠꓽ ꓠꓲ ꓶꓻ ꓡꓱ ꓡꓰ ꓟ ꓟꓲ ꓠꓯ ꓕꓱ ꓟ ꓔꓯ ꓢꓲ ꓗꓪ ꓠꓴ ꓮ ꓡꓲ ꓟꓶ ꓢꓯꓸ ꓔꓬ ꓐꓯ ꓥꓳ ꓡꓰ꓿ ꓟꓲ ꓠꓲ ꓶꓻ ꓡꓱ ꓡꓰ ꓟ ꓟꓲ ꓠꓯ ꓕꓱ ꓟ ꓔꓯ ꓢꓲ ꓗꓪ ꓠꓴ ꓮ ꓡꓲ ꓟꓶ ꓢꓯꓸ ꓔꓬ ꓢꓲ ꓠꓲ ꓠꓴ ꓜꓲ ꓦꓬꓼ ꓠꓬꓲ ꓔꓯ ꓗꓳꓸ ꓙꓰ ꓝꓲ ꓐꓯ꓿ ꓪꓴꓸ ꓟ ꓠꓴ ꓔꓲ ꓠꓴ ꓓꓵꓽ ꓙ ꓥꓳ ꓡꓰ꓿ ꓖꓳ ꓟ ꓑꓶꓸ ꓓꓴ ꓠꓲ ꓞꓳ ꓫꓵꓽ ꓞꓳ ꓙꓰ ꓐꓴ ꓠꓬ ꓦꓶꓻ ꓠꓲꓹ ꓖꓪ ꓒ ꓓꓳ ꓡ ꓕꓽ ꓔꓳꓹ ꓟꓽ ꓘꓴ ꓡꓳ ꓙꓰ꓿ ꓠꓲꓸ ꓟꓲ ꓔꓳꓹ ꓟꓽ ꓘꓴ ꓡ ꓔꓬ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓗꓹ ꓘꓶꓽ ꓒꓲꓼ ꓗꓪ ꓙꓳ ꓓꓳ ꓙꓰ ꓟꓽ ꓙꓲ ꓓꓴ ꓟ ꓠꓽ ꓠꓲ ꓠꓯ ꓞꓹ ꓟ ꓥ ꓠꓲ ꓠꓴ ꓟ ꓫꓬꓹ ꓧꓪ ꓐꓴ꓿ ꓠꓬꓲ ꓟꓳꓸ ꓓꓴ ꓟꓽ ꓥ꓿ ꓟꓲ ꓠꓯ ꓕꓱ ꓟ ꓮꓽ ꓙꓵ ꓓꓵ ꓡꓰ ꓖꓴ ꓶꓻ ꓡꓰ ꓖꓴ꓿ ꓶꓻ ꓡꓰ ꓟ ꓟꓲ ꓠꓯ ꓕꓱ ꓟ ꓕꓯꓽ ꓢꓲ ꓗꓪ ꓠꓴ ꓮ ꓡꓲ ꓟꓶ ꓔꓬ ꓢꓲ ꓠꓬꓲ ꓤꓶꓻ ꓦꓬꓼ ꓠꓬꓲ ꓔꓯ ꓙꓬ ꓐꓯ꓿ ꓠꓴ ꓙꓲ-ꓢꓴ ꓠꓯꓸꓼ ꓗꓪ ꓬꓲ ꓦꓶꓻ ꓠꓲꓹ ꓕꓱ ꓟ ꓪꓴ-ꓢ ꓬꓲ ꓦꓶꓻ ꓠꓲꓹ ꓟꓽ ꓛꓲ ꓡ ꓕꓯ ꓬꓲ ꓠꓯꓸꓼ ꓗꓪ ꓟꓽ ꓡꓱꓼ ꓢꓲ ꓠꓴ ꓮ ꓡꓲ ꓗꓪ ꓡꓱꓼ ꓬꓰ ꓐꓯ꓿ ꓕꓱ ꓡꓱ ꓐꓯ ꓡ꓿ ꓣꓳ ꓟ ꓥꓪ ꓕꓱ ꓗꓴ ꓝꓲ ꓬꓲ ꓡꓰ ꓬꓲ ꓫꓵꓽ ꓗꓪ ꓐꓰ ꓣꓳ ꓐꓴ ꓔꓯ ꓙꓵꓻ ꓫꓬꓻ ꓟ ꓚꓬꓹ ꓟꓶ ꓡꓰ ꓝꓲ ꓢꓲ ꓠꓬꓲ ꓪꓴ-ꓢ ꓦꓶꓻ ꓠꓲꓹ ꓗꓪ ꓐꓰ ꓡꓲ ꓗꓷ ꓟꓶ ꓠꓹ ꓟ ꓬꓲ ꓠꓯꓸꓼ ꓗꓪ ꓪꓻ ꓜꓲ ꓚꓴꓸ ꓟꓶ ꓥ꓿ ꓢꓲ ꓒꓽ ꓠꓯꓸꓼ ꓗꓪ ꓡꓰ ꓚꓴꓸ ꓟꓶ ꓓꓳ ꓫꓵꓽ ꓟꓶ ꓙꓳ꓿ ꓕꓲ ꓧꓪꓹ ꓙꓳ ꓔꓯ ꓤ ꓖꓴ ꓡꓯꓸ ꓠꓬꓲ ꓣꓳ ꓙꓳ꓿ ꓬꓲ ꓪꓽ ꓠꓬꓲ ꓣꓳ ꓠꓽ ꓠꓲ ꓮ ꓡꓲ ꓬꓰ ꓐꓯ ꓕꓽ ꓠꓽ ꓠꓲ ꓔꓯ ꓢꓰꓽ ꓠꓯ ꓖꓴ ꓡꓰ ꓛꓲ ꓡꓯꓼ ꓟꓸ ꓒ ꓕꓲ ꓣꓳ ꓚ ꓟꓸ ꓛꓲ ꓡꓯꓼ ꓢꓳ ꓬꓲ ꓚꓰꓼ ꓙꓳ꓿ ꓛꓲ ꓡꓯꓼ ꓟꓸ ꓢꓳ ꓕꓽ ꓠꓽ ꓠꓲ ꓬꓲ ꓔꓯ ꓮ ꓡꓲ ꓕꓽ ꓡꓰ ꓠꓲ ꓮ ꓡꓲ ꓟꓸ ꓖꓶ ꓠꓲ ꓬꓲ ꓮꓽ ꓗꓴꓷꓼ ꓟ ꓕꓽ ꓗꓴꓷꓼ ꓡꓰ ꓟꓸ ꓖꓶ ꓙꓳ꓿ ꓮ ꓕꓽ ꓢꓳ ꓡꓰ ꓪꓴꓸ ꓟ ꓪ ꓠꓬꓲ ꓢꓳ ꓡꓰ ꓪꓴꓸ ꓟ ꓒꓯꓼ ꓠꓬꓲ ꓢꓳ ꓡꓰ ꓪꓴꓸ ꓟ ꓮꓽ ꓟꓬꓹ ꓘꓳ ꓢꓳ ꓡꓳ꓿ ꓮ ꓕꓽ ꓠꓽ ꓠꓲ ꓮ ꓡꓲ ꓬꓰ ꓐꓯ ꓕꓽ ꓠꓽ ꓕꓲ ꓠꓬꓲ ꓕꓽ ꓠꓽ ꓠꓲ ꓕꓲ ꓐꓯ ꓙꓳ꓿ ꓬꓲ ꓟꓸ ꓒ ꓟ ꓠꓲ ꓕꓳ ꓶ ꓕꓲ ꓚꓳ ꓐꓳ ꓢꓲ ꓠꓲ ꓕꓱ ꓟ ꓠꓽ ꓠꓲ ꓖꓪ ꓟꓽ ꓓ ꓦꓶꓸ ꓟ ꓥ ꓕꓽ ꓢ ꓖꓬ ꓢꓴ ꓟ ꓔꓯ ꓢꓰꓽ ꓟ ꓔꓯ ꓮꓽ ꓘꓶꓸ ꓓꓶꓽ ꓗꓴ ꓢ ꓚꓳ ꓕꓲ ꓣꓳ ꓟ ꓔꓯ ꓕꓳ ꓶ ꓕꓲ ꓟ ꓦ ꓬꓰ ꓦ ꓛꓲ ꓕꓽ ꓠꓲ ꓞꓹ ꓦ ꓬꓰ ꓢꓲ ꓠꓲ ꓞꓹ ꓔꓯꓹ ꓡ ꓡꓯ ꓥ ꓚ ꓐꓯ ꓩ ꓙꓳ꓿ ꓜꓽ ꓖꓴ ꓡꓯꓸ ꓒ ꓟ ꓠꓽ ꓠꓲ ꓕꓳ ꓛꓬ ꓪꓴꓸ ꓟ ꓔꓯꓹ ꓢꓲ ꓕꓲ ꓡꓰ ꓔꓶꓹ ꓠꓽ ꓕꓲ ꓡꓰ ꓔꓶꓹ ꓔꓶꓹ ꓬꓰ ꓢꓲ ꓠꓲ ꓮꓽ ꓢꓳꓸ ꓑ ꓕꓽ ꓛꓲ ꓡꓯꓼ ꓟꓸ ꓒ ꓓꓽ ꓟ ꓚ ꓛꓲ ꓕꓽ ꓠꓽ ꓠꓲ ꓕꓱ ꓠꓴ ꓔꓯ ꓡꓯꓽ ꓘꓪ ꓩꓴ ꓡ ꓟ ꓥ ꓟꓸ ꓒ ꓠꓲ ꓐꓯ ꓢꓲ ꓠꓲ ꓵ ꓡ ꓕꓽ ꓠꓽ ꓠꓲ ꓬꓲ ꓕꓲ ꓧꓶꓸ ꓐꓳ ꓢꓲ ꓠꓲ ꓔꓯꓹ ꓡ ꓖꓶ ꓠꓴ ꓠꓲ ꓜꓽ ꓖꓪ ꓒꓲꓼ ꓬꓲ ꓝꓲ ꓟꓽ ꓓ ꓪꓴꓸ ꓕꓳ ꓕꓲ ꓟ ꓠꓽ ꓠꓲ ꓮꓽ ꓘꓶꓸ ꓒꓵꓽ ꓫꓵꓽ ꓕꓳ ꓥ ꓐꓯ ꓩꓴ ꓡ ꓙꓳ꓿ ꓜꓽ ꓖꓴ ꓕꓲ ꓕꓱ ꓛꓲ ꓕꓽ ꓠꓽ ꓠꓲ ꓟꓽ ꓓ ꓦꓶꓻ ꓡꓳꓹ ꓣꓱꓽ ꓫꓵꓽ ꓮ ꓡꓲ ꓟ ꓡ ꓡꓰ ꓠꓲ ꓖꓯ ꓛꓬꓻ ꓔꓯ ꓛꓬꓻ ꓡꓳ ꓟ ꓔꓯ ꓟꓳꓻ ꓟꓽ ꓡꓯꓼ ꓛꓲ ꓪ ꓡꓰ ꓔꓲ ꓙꓲ ꓙꓲ ꓕꓶꓸ ꓡꓳ ꓫꓵꓽ ꓙꓲ ꓙꓲ ꓓꓳ ꓫꓵꓽ ꓕꓲ ꓣꓳ ꓛꓲ ꓡꓯꓼ ꓟꓸ ꓒ ꓟ ꓗꓪ ꓔꓳꓹ ꓜꓳꓽ ꓐ ꓙꓳ꓿ ꓮ ꓕꓽ ꓠꓽ ꓠꓲ ꓟꓲ ꓤ ꓖꓴ ꓡꓯꓸ ꓒ ꓠꓴ ꓗꓸ ꓠꓯꓸ ꓥ ꓠꓽ ꓠꓲ ꓜꓽ ꓧꓳ ꓠ ꓔ ꓥ꓾ ꓠꓴ ꓥ ꓔꓯ ꓧꓪꓸ ꓬꓰ ꓥꓳ ꓐꓯ ꓠꓽ ꓠꓲ ꓠꓴ ꓚꓳ ꓑꓸ ꓥ ꓬꓰ ꓓꓴ ꓥ꓾ ꓥ ꓔꓯ ꓟꓽ ꓧꓪꓸ ꓬꓰ ꓥꓳ ꓐꓯ ꓠꓽ ꓠꓲ ꓠꓴ ꓥ ꓚꓳ ꓑꓸ ꓬꓲ ꓫꓵꓽ ꓥ ꓐꓯ ꓙꓳ꓿ ꓮ ꓕꓽ ꓤ ꓠꓴ ꓤ ꓟ ꓮ ꓡꓲ ꓒꓳꓹ ꓖꓶ ꓥ꓾ ꓥ ꓛꓬ ꓪꓴꓸ ꓡꓰ ꓡ ꓐꓯ ꓖꓶ ꓠꓲ ꓕꓯꓹ ꓢꓲ ꓥ ꓕꓱ ꓡꓱ ꓕꓳ ꓶ ꓕꓲ ꓕꓲ ꓛꓬ ꓟ ꓠꓽ ꓠꓲ ꓥꓪ ꓟꓸ ꓒ ꓡꓰ ꓥꓪ ꓔꓯ ꓝꓲ ꓔ ꓟ ꓑꓶꓸ ꓓꓴ ꓬꓲ ꓡꓯꓼ ꓒꓯꓹ ꓗꓪ ꓫꓵꓻ ꓕꓽ ꓥꓪ ꓬꓲꓼ ꓡ ꓓꓴ ꓥ꓿ ꓕꓲ ꓐꓯ ꓢꓲ ꓠꓲ ꓐꓯ ꓖꓶ ꓕꓽ ꓠꓽ ꓠꓲ ꓖꓴ ꓢ ꓟꓽ ꓓ ꓦꓶꓸ ꓢꓴ ꓕꓲ ꓣꓳ ꓟ ꓖꓶ ꓥ ꓡꓯ ꓪꓴꓸ ꓐꓯ ꓠꓽ ꓠꓲ ꓠꓴ ꓐꓯ ꓪ ꓡꓰ ꓔꓲ ꓗ ꓛꓱꓼ ꓡ ꓝꓲ ꓐꓯ ꓖꓴ ꓕꓽ ꓠꓽ ꓠꓲ ꓤ ꓖꓴ ꓡꓯꓸ ꓕꓲ ꓟ ꓔꓷꓹ ꓡ ꓬꓲ ꓢꓲ ꓬꓲ ꓟꓸ ꓒ ꓔꓯ ꓖꓶ ꓙꓳ꓿ ꓕꓳ ꓛꓬ ꓟ ꓖꓶ ꓗꓷ ꓔ ꓠꓽ ꓠꓲ ꓟꓸ ꓒ ꓥ ꓜ ꓖꓴ ꓗꓪ ꓟꓽ ꓓ ꓦꓶꓸ ꓫꓵꓽ ꓞꓳ ꓤ ꓕꓲ ꓣꓳ ꓔꓯ ꓔꓳꓹ ꓜꓳꓽ ꓪ꓿ ꓪꓴꓸ ꓔ ꓠꓽ ꓠꓲ ꓠꓲꓸ ꓟꓲ ꓥ ꓬꓲ ꓔꓯ ꓢꓰꓼ ꓡꓯꓽ ꓘꓳ ꓠ ꓔ ꓙꓳ꓿ ꓢꓰꓼ ꓡꓯꓽ ꓘꓳ ꓔ ꓠꓽ ꓠꓲ ꓥ ꓧꓪꓸ ꓬꓰ ꓐꓯ ꓠꓽ ꓬꓲ ꓥ ꓚꓳ ꓑꓸ ꓬꓰ ꓓꓴ ꓥ꓿ ꓥ ꓔꓲ ꓟꓽ ꓧꓪꓸ ꓬꓰ ꓐꓯ ꓥ ꓬꓲ ꓚꓳ ꓑꓸ ꓬꓰ ꓓꓴ ꓥ꓿ ꓕꓱ ꓡꓱ ꓐꓯ ꓢꓲ ꓠꓲ ꓥ ꓠꓲ ꓜ ꓟꓳ ꓘꓶꓽ ꓖꓶ ꓦꓲ ꓪ ꓳꓸ ꓟ ꓑꓶꓸ ꓓꓴ ꓥ ꓡꓽ ꓬꓲ ꓠ ꓔ ꓐꓯ ꓙꓳ꓿ ꓪꓴꓸ ꓔ ꓠꓽ ꓠꓲ ꓤ ꓖꓴ ꓡꓯꓸ ꓤ ꓕꓲ ꓑ ꓠꓽ ꓠꓲ ꓠꓴ ꓔꓯ ꓥ ꓠꓲ ꓢꓷꓸ ꓠꓲꓹ ꓕꓲ ꓫꓵꓽ ꓟꓸ ꓖꓶ ꓠꓲ ꓬꓲ ꓠꓽ ꓠꓲ ꓢꓰꓼ ꓡꓯꓽ ꓘꓳ ꓢꓴ 99 ꓣꓳ ꓔꓯ ꓧꓪꓸ ꓦꓳ ꓫꓵꓽ ꓥ꓿ ꓳ ꓡꓱ ꓡ ꓐꓯ ꓠꓴ ꓠꓽ ꓠꓲ ꓕꓲ ꓦꓬꓼ ꓣꓳ ꓕꓲ ꓣꓳ ꓟ ꓥ꓿ ꓳ ꓟ ꓑꓶꓸ ꓓꓴ ꓠꓲ ꓠꓴ ꓕꓲ ꓕꓲ ꓣꓳ ꓟ ꓔꓯ ꓬꓲ ꓧꓪꓸ ꓡꓰ ꓥꓳ ꓐꓯ ꓠꓽ ꓬꓲ ꓠꓽ ꓬꓲ ꓕꓽ ꓢ ꓧꓪꓸ ꓡꓰ ꓢꓴ ꓕꓲ ꓣꓳ ꓟꓽ ꓠꓬꓹ ꓬꓳ꓿ ꓳ ꓟ ꓑꓶꓸ ꓓꓴ ꓠꓴ ꓔꓯ ꓟꓸ ꓪꓴꓽ ꓩ ꓠꓲ ꓐꓯ ꓙꓳ꓿ ꓮ ꓕꓽ ꓤ ꓖꓴ ꓡꓯꓸ ꓒ ꓔꓯ ꓮ ꓡꓲ ꓟꓸ ꓪꓴꓽ ꓩ ꓐꓯ ꓕꓽ ꓠꓲ ꓠꓴ ꓠꓽ ꓠꓲ ꓬꓲ ꓒ ꓕꓲ ꓒ ꓛꓲ ꓒ ꓕꓽ ꓠꓲ ꓮ ꓡꓲ ꓕꓽ ꓬꓰ ꓡꓴ ꓡꓲ ꓕꓽ ꓡꓴ ꓠꓬꓹ ꓳ ꓖꓶ ꓡꓯꓼ ꓒꓯꓹ ꓠꓴ ꓮ ꓕꓽ ꓠꓬꓲ ꓟ ꓟ ꓕꓲ ꓡꓰ ꓔꓯꓹ ꓢꓲ ꓠꓲ ꓕꓲ ꓡꓰ ꓛꓱ ꓢꓲ ꓠꓬꓹ ꓟ ꓥ꓿ ꓕꓲ ꓡꓰ ꓔ ꓔ ꓕꓲ ꓡꓰ ꓬꓰ ꓢꓲ ꓠꓬꓹ ꓕꓽ ꓡꓱ ꓮꓸ ꓫꓵ ꓡꓰ ꓐꓯ ꓟꓽ ꓛꓵ꓿ ꓳ ꓡꓱ ꓡ ꓐꓯ ꓖꓶ ꓠꓲ ꓠꓴ ꓪꓴꓸ ꓓꓵ ꓗꓪ ꓚꓳ ꓙꓬ ꓝꓲ ꓐꓰ ꓠꓲ ꓓꓳ ꓡ ꓥꓳ ꓐꓯ ꓠꓽ ꓠꓲ ꓠꓴ ꓔꓯ ꓬꓲ ꓠꓲ ꓢꓰꓼ ꓦꓳ ꓫꓵꓽ ꓥ ꓐꓯ ꓙꓳ꓿ ꓞꓳ ꓤ ꓕꓲ ꓣꓳ ꓔꓯ ꓒ ꓐꓶ ꓡꓳ ꓐꓯ ꓕꓽ ꓥꓳ ꓡꓰ ꓡ ꓞꓳ ꓡꓳ ꓟ ꓒ ꓜꓯꓼ ꓡ ꓕꓽ ꓙꓬ ꓝꓲ ꓔ ꓕꓽ ꓠꓲ ꓢꓲꓽ ꓟ ꓣꓵ ꓡꓳ ꓫꓬ ꓙꓳ꓿ ꓳ ꓟ ꓡꓰ ꓐꓰ ꓬꓲ ꓔꓯ ꓕꓱ ꓡꓱ ꓟꓸ ꓩ ꓙꓳ꓿ ꓳ ꓔ ꓠꓽ ꓠꓲ ꓮꓽ ꓘꓶꓸ ꓓꓻ ꓒ ꓖꓳ ꓟ ꓗꓸ ꓠꓯꓸ ꓬꓲ ꓒ ꓛꓲ ꓐꓯ ꓕꓽ ꓠꓽ ꓠꓲ ꓥ ꓛꓲ ꓡ ꓪ ꓕꓲ ꓕꓲ ꓑ ꓠꓽ ꓠꓲ ꓜꓻ ꓡꓯꓽ ꓘꓳ ꓡꓯ ꓐꓯ ꓙꓳ꓿ ꓳ ꓔ ꓠꓽ ꓠꓲ ꓖꓳ ꓟ ꓠꓽ ꓠꓲ ꓙꓲ ꓙꓲ ꓟꓽ ꓥ ꓡꓰ ꓠꓲ 99 ꓣꓳ ꓧꓪ ꓦ ꓖꓴ ꓢꓯ꓿ ꓮ ꓕꓽ ꓕꓲ ꓣꓳ ꓟ ꓢ ꓢ ꓥꓳ ꓕꓲ ꓫꓱꓽ ꓥꓳ ꓙꓽ ꓟꓶ ꓦ ꓠꓯ꓿ ꓮ ꓕꓽ ꓠꓽ ꓠꓲ ꓒ ꓛꓲ ꓡꓳ ꓐꓯ ꓕꓽ ꓠꓽ ꓠꓲ ꓕꓲ ꓠꓬꓲ ꓢ ꓒ ꓐꓯ ꓗꓷ ꓕꓽ ꓠꓽ ꓜꓽ ꓓꓴ ꓠꓽ ꓮꓸ ꓫꓵ ꓡꓰ ꓟꓽ ꓬꓲ ꓡꓴ ꓡꓰ ꓟꓽ ꓔ ꓢꓴ ꓡꓰ ꓟꓽ ꓔ ꓕꓲ ꓢꓲ ꓠꓬꓲ ꓠꓬꓲ ꓕꓽ ꓠꓽ ꓠꓲ ꓮꓽ ꓢꓴ ꓑꓹ ꓕꓽ ꓖꓴ ꓢ ꓓꓶꓽ ꓧꓳ ꓒ ꓟ ꓡꓰ ꓐꓯ ꓕꓽ ꓠꓲ ꓕꓲ ꓕꓲ ꓣꓳ ꓟ ꓠꓽ ꓠꓲ ꓥꓪ ꓟꓸ ꓒ ꓬꓰ ꓓ ꓥ꓿ ꓮꓸ ꓫꓵ ꓪꓴꓸ ꓠꓬ ꓐꓯ ꓠꓬ ꓕꓲ ꓬꓲ ꓠꓯꓸꓼ ꓗꓪ ꓢꓲ ꓡꓲ ꓟ ꓙꓳˍ ꓥ꓿ ꓠꓬꓲ ꓠꓽ ꓠꓲ ꓬꓲ ꓠꓯꓸꓼ ꓗꓪ ꓙꓳ ꓒꓱꓽ ꓟꓽ ꓙꓳˍ꓿ ꓠꓲꓹ ꓪꓽ ꓟ ꓒꓱꓽ ꓬꓲ ꓠꓯꓸꓼ ꓗꓪ ꓒ ꓐꓲ ꓙꓳˍ ꓥ꓿ ꓖꓳ ꓟ ꓑꓶꓸ ꓓꓴ ꓠꓲ ꓠꓴ ꓠꓽ ꓠꓲ ꓥ ꓟꓸ ꓒ ꓬꓰ ꓠ ꓔ ꓐꓯ ꓢꓲ ꓬꓲ ꓖꓽ ꓙꓬ ꓟ ꓗꓪ ꓞꓲ ꓝꓲꓸ ꓖꓶ ꓡꓳ ꓕꓲ ꓐꓯ꓿ ꓠꓲꓹ ꓠꓴ ꓟ ꓫꓬꓹ ꓧꓪ ꓐꓴ ꓠꓲꓹ ꓟꓲ ꓖꓳ ꓟ ꓡꓰ ꓐꓰ ꓕꓲ ꓡꓬ ꓤ ꓖꓴ ꓡꓯꓸ ꓒ ꓕꓱ ꓟ ꓡꓰ ꓐꓰ ꓞꓲ ꓝꓲꓸ ꓥ ꓕ ꓑꓳꓸ ꓞꓲ ꓝꓲꓸ ꓙꓳ ꓢꓴ ꓥ ꓕ ꓑꓳꓸ ꓠꓽ ꓠꓲ ꓥ ꓒ ꓕꓲ ꓗꓪ ꓞꓲ ꓝꓲꓸ ꓖꓶ ꓠ ꓗꓷ ꓡꓰ ꓥꓳ꓿ ꓠꓴ ꓪꓽ ꓟꓶ ꓠꓶꓹ ꓙꓳ ꓢꓴ ꓮꓽ ꓙꓵ ꓠꓽ ꓠꓲ ꓥ ꓔꓯ ꓫꓱꓸ ꓖꓶ ꓠ ꓗꓷ ꓡꓰ ꓥꓳ ꓐꓰ ꓬꓰ ꓧꓳꓽ ꓧꓪ ꓪꓴ-ꓢ ꓐꓯ ꓓꓴ ꓟ ꓡꓰ ꓐꓰ ꓕꓲ ꓡꓬ ꓥ ꓪ ꓠꓲ ꓠꓴ ꓟ ꓫꓬꓹ ꓧꓪ ꓔꓯ ꓔꓯ ꓟꓴ ꓢꓴ ꓥ ꓥꓳ ꓡꓰ꓿ ꓖꓳ ꓟ ꓑꓶꓸ ꓓꓴ ꓠꓲ ꓠꓴ ꓪꓴ-ꓢ ꓦꓶ ꓠꓲꓹ ꓕꓱ ꓟ ꓗꓪ ꓐꓰ ꓡꓲ ꓙꓰ ꓠꓹ ꓟ ꓐꓱ ꓠꓽ ꓠꓲ ꓕꓲ ꓠꓴ ꓠꓯꓸꓼ ꓗꓪ ꓕꓶꓻ ꓡꓰˍ ꓟ ꓠꓲꓽ ꓟ ꓙꓳ ꓝꓲ꓾ ꓢꓲ ꓡꓲ ꓟ ꓠꓲꓽ ꓟ ꓙꓳ ꓝꓲ꓾ ꓙꓲ-ꓢꓴ ꓬꓰ-ꓢꓴ ꓠꓯꓸꓼ ꓗꓪ ꓙꓳˍ ꓟ ꓕꓲ ꓞꓲꓼ ꓕꓲ ꓑ ꓟ ꓢꓯꓼ ꓟꓬ ꓠꓴ ꓠꓯꓸꓼ ꓗꓪ ꓙꓳ ꓝꓲ ꓕꓱ ꓡꓱ ꓐꓯ ꓢꓲ ꓢꓯꓼ ꓖꓶ ꓠꓲꓹ ꓫꓵ ꓥ꓿ ꓪꓴꓸ ꓕꓽ ꓠꓽ ꓠꓲ ꓠꓴ ꓟꓽ ꓧꓪꓸ ꓡꓰ ꓓꓴ ꓕꓲ ꓫꓵꓹ ꓟꓽ ꓙꓳ꓿ ꓟꓲ ꓠꓯ ꓗꓪ ꓔꓳꓹ ꓜꓳꓽ ꓡ ꓟ ꓫꓵꓽ ꓪ ꓮꓽ ꓙꓵ ꓠꓽ ꓠꓲ ꓠꓴ ꓐꓱ ꓶ ꓢꓲ ꓢ ꓡꓰ ꓧꓪꓸ ꓡꓰ ꓐ ꓡ ꓥ ꓐꓯ ꓢꓲ ꓠꓲ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓯ ꓠꓬꓲꓸ ꓠꓬꓲ ꓟꓶꓽ ꓘꓶꓽ ꓗꓪ ꓮ ꓡꓲ ꓐꓯ ꓐꓯ ꓕꓽ ꓠꓽ ꓠꓲ ꓬꓰ-ꓢꓴ ꓬꓲ ꓫꓵꓽ ꓗꓪ ꓐꓰ ꓣꓳ ꓔꓯ ꓙꓵꓻ ꓫꓬꓹ ꓐ ꓚꓬꓹ ꓟꓶ ꓡꓰ ꓝꓲ ꓢꓲ ꓠꓬꓲ ꓪꓴ-ꓢ ꓦꓶꓻ ꓠꓲꓹ ꓗꓪ ꓐꓰ ꓡꓲꓹ ꓙꓰ ꓝꓲꓳ ꓐꓯ꓿ ꓖꓳ ꓟ ꓡꓰ ꓐꓰ ꓕꓲ ꓡꓰ ꓮꓽ ꓢꓳ ꓑ ꓙꓽ ꓖꓴ ꓡꓯꓸ ꓤ ꓬꓲ ꓠꓲꓹ ꓟ ꓠꓯꓸꓼ ꓗꓪ ꓢꓲ ꓡꓲ ꓟ ꓙꓳ꓿ ꓕꓶˍ ꓟ ꓠꓲꓽ ꓟ ꓙꓳˍ ꓟ ꓑꓶꓸ ꓓꓴ꓾ ꓠꓲꓹ ꓪꓴꓽˍ ꓟ ꓠꓲꓽ ꓟ ꓙꓳˍ ꓟ ꓑꓶꓸ ꓓꓴ꓾ ꓬꓲ ꓧꓪꓸ ꓡꓰˍ ꓟ ꓟꓬꓱ ꓓꓳꓽ ꓟꓶ ꓗꓷ ꓟ ꓡꓰ ꓐꓰ ꓕꓲ ꓡꓰ꓾ ꓠꓲꓸ ꓟꓲ ꓣꓳ ꓐꓴ ꓥ ꓟꓲ ꓬꓰ-ꓢꓴ ꓬꓲ ꓫꓵꓽ ꓗꓪ ꓐꓰ ꓣꓳ ꓐꓴ ꓔꓯ ꓞꓲꓽ ꓫꓬ ꓡꓰ ꓟ ꓑꓶꓸ ꓓꓴ ꓠꓬꓲ꓾ ꓠꓴ ꓖꓶ ꓙꓲ-ꓢꓴ ꓠꓯꓸꓼ ꓗꓪ ꓓꓵꓽ ꓙꓰˍ ꓕꓯ ꓠꓴ ꓠꓴꓽˍ ꓟ ꓠꓲꓹ ꓟ ꓡꓰ ꓡꓯꓼ ꓫꓵ ꓙꓰ ꓡꓯ꓿ ꓠꓴ ꓞꓲ ꓝꓲꓸ ꓡꓰ ꓢꓲ ꓒꓽ ꓐꓱ ꓶ ꓖꓶ ꓢꓲ ꓠꓲ ꓠꓴ ꓟꓷꓽ ꓠꓷꓹ ꓡꓰ ꓬꓰ ꓧꓳꓽ ꓧꓪꓽ ꓪꓴ-ꓢ ꓔꓯ ꓫꓱꓸ ꓖꓶˍ ꓟ ꓐꓰ ꓢꓲ ꓒꓽ ꓬꓰ-ꓢꓴ ꓙꓲ-ꓢꓴ ꓔꓯ ꓫꓱꓸ ꓖꓶˍ ꓟ ꓟꓬꓱ ꓓꓳꓽ ꓖꓶ ꓢꓲ ꓠꓬꓲ ꓤꓶꓻ ꓦꓬꓼ ꓠꓬꓲ ꓠꓯꓸꓼ ꓗꓪ ꓙꓰ ꓡꓯ꓿ ꓪꓴ-ꓢ ꓦꓶꓻ ꓠꓲꓹ ꓔꓯ ꓧꓪꓸ ꓡꓰ ꓓꓻ ꓟ ꓡ ꓟ ꓠꓽ ꓬꓰ-ꓢꓴ ꓙꓲ-ꓢꓴ ꓔꓯ ꓡꓳꓸ ꓔ ꓟ ꓕꓱ ꓟ ꓡꓰ ꓥ ꓡꓳ ꓐꓰ ꓢꓯꓼ ꓖꓶ ꓠꓲꓹ ꓫꓵˍ ꓟ ꓐꓯ ꓘꓶ ꓕꓲ ꓗꓪ ꓥꓳ꓿ ꓑ ꓙꓽ ꓢꓴ ꓮꓽ ꓙꓵ ꓢꓴ ꓐꓴ ꓔꓯ ꓪꓴ-ꓢ ꓗꓪ ꓐꓰ ꓡꓻˍ ꓟ ꓣꓱꓽ ꓛꓰˍ ꓐꓰ ꓶꓼ ꓤ ꓫꓱꓸ ꓤ ꓡꓯꓼ ꓫꓵ ꓟꓶ ꓝꓲ ꓪꓽ ꓘꓴˍ ꓠꓲ ꓐꓹ ꓐꓽꓳ ꓫꓸ ꓟꓳ ꓪ꓿ ꓠꓬꓲꓸ ꓠꓬꓲ ꓟꓶꓽ ꓘꓶꓽ ꓢ ꓠꓬꓲ ꓟꓶꓽ ꓘꓶꓽ ꓕꓱ ꓟ ꓘꓴꓽ ꓠꓯꓸꓼ ꓗꓪ ꓥꓪ ꓠꓴꓽ ꓗꓳꓸ ꓑꓳꓸ ꓕ ꓑꓳꓸ ꓜꓲꓼ ꓡꓯꓽ ꓘꓳ ꓟꓽ ꓐ ꓡ ꓟꓲ ꓬꓰ ꓧꓳꓽ ꓧꓪꓽ ꓪꓴ-ꓢ ꓠꓴ ꓐꓯ ꓘꓶꓽ ꓕꓱ ꓟ ꓔꓯ ꓟꓲꓽ ꓦꓲ ꓢꓯꓼ ꓗꓪ ꓐꓰ ꓗꓳꓸ ꓑꓳꓸ ꓕ ꓑꓳꓸ ꓢꓯꓼ ꓖꓶˍ ꓟ ꓐꓰ ꓠ ꓠꓹ ꓘꓳ ꓣꓴ ꓔꓬ ꓢꓴ ꓥ ꓕ ꓑꓳꓸ ꓐꓱ ꓶ ꓙꓲ ꓖꓴ ꓟꓶ ꓠꓹ ꓟ ꓐꓱ ꓶ ꓪꓴ-ꓢ ꓠꓴ ꓦꓶꓻ ꓠꓲꓹ ꓠꓽ ꓠꓲ ꓮ ꓡꓲ ꓔꓳꓸ ꓫꓵ ꓞꓳ ꓤ ꓔꓯ ꓬꓯꓼ ꓡ ꓥ ꓐꓯ ꓓꓳ ꓟ ꓔꓯ ꓢꓳ ꓢꓲ ꓠꓬꓲ ꓠꓴ ꓦꓶꓻ ꓠꓲꓹ ꓗꓪ ꓐꓰ ꓡꓲꓹ ꓙꓰ ꓐ ꓡ ꓟ ꓠꓬ ꓬꓰ-ꓢꓴ ꓙꓲ-ꓢꓴ ꓬꓲ ꓫꓵꓽ ꓔꓯ ꓡꓳꓸ ꓢꓲ ꓠꓬꓲ ꓬꓲ ꓔꓯ ꓡꓳꓸ ꓢꓲ ꓠꓬꓲ ꓙꓬ ꓕ ꓢꓲ ꓟꓽ ꓥ ꓠꓬ ꓬꓲ ꓠꓯꓸꓼ ꓗꓪ ꓡꓰ ꓟꓽ ꓥ ꓥꓳ ꓐꓯ ꓠꓬ ꓢꓲ ꓡꓲ ꓟ ꓠꓱꓸ ꓑꓸ ꓟꓽ ꓙꓳ ꓐꓰ ꓥꓪ ꓠꓴꓽ ꓢꓳ ꓗꓷ ꓪ꓿ ꓥꓪ ꓠꓴꓽ ꓠꓲꓹ ꓟ ꓠꓯꓸꓼ ꓗꓪ ꓜꓽ ꓜꓲꓼ ꓡꓰ ꓠꓹ ꓟ ꓠꓴ ꓢꓲꓽ ꓫꓬ ꓟ ꓦ ꓡꓰ ꓔꓳꓹ ꓠꓷꓼ ꓖꓶ ꓡ꓿ ꓮꓽ ꓙꓵ ꓢꓴ ꓐꓴ ꓐꓱ ꓶ ꓫꓵꓸ ꓒꓯꓹ ꓐꓱ ꓶˍ ꓐꓰ ꓕꓲ ꓢꓷ ꓡꓱꓸꓼ ꓗꓪ ꓟ ꓠꓬꓲ ꓟꓳꓻ ꓓꓴ ꓒꓵꓽ ꓡ ꓢꓲ ꓠꓬꓲ ꓠꓴ ꓙ ꓖꓴ ꓗꓪ ꓟꓽ ꓡꓱꓸ ꓟꓽ ꓧꓶꓸ ꓟꓽ ꓧꓶꓸ ꓡꓰ ꓠꓹ ꓟ ꓐꓱ ꓶ ꓡꓯꓼ ꓘꓳ ꓡꓯꓼ ꓶꓸ ꓟꓽ ꓙꓰ ꓙꓰ ꓠꓴ ꓦꓶꓻ ꓠꓲꓹ ꓗꓪ ꓐꓰ ꓡꓲꓹ ꓙꓰ ꓠꓹ ꓟ ꓕꓲ ꓡꓯꓼ ꓙꓲ-ꓢꓴ ꓔꓯ ꓡꓳꓸ ꓢꓲ ꓙꓰ ꓐ ꓡ ꓠꓹ ꓟ ꓐꓱ ꓶ ꓥꓳ ꓙꓱ ꓖꓶ ꓡꓯ꓿ ꓟꓶꓽ ꓘꓶꓽ ꓙꓲ ꓗꓪ ꓘꓳ ꓣꓴ ꓟꓶ ꓗꓷ ꓢꓲ ꓥ ꓕ ꓑꓳꓸ ꓔꓯ ꓟꓽ ꓠꓸ ꓟꓽ ꓒꓬꓽ ꓟ ꓶꓼ ꓤ ꓫꓱꓹ ꓤ ꓐꓰ ꓢꓲ ꓡꓲ ꓗꓹ ꓛꓬ ꓟ ꓶꓼ ꓤ ꓫꓱꓹ ꓤ ꓠꓱꓸ ꓠꓲꓹ ꓐꓲ ꓡꓶꓽ ꓡꓰ ꓟ ꓶꓼ ꓤ ꓫꓱꓹ ꓤ ꓮꓽ ꓙꓵ ꓢꓴ ꓐꓴ ꓕꓲ ꓡꓯꓼ ꓙꓳ ꓢꓲ ꓠꓬꓲ ꓠꓴ ꓔꓯ ꓟꓬꓱ ꓓꓳꓽ ꓖꓶ ꓐ ꓡ ꓝꓲ ꓐꓰ ꓟꓸ ꓟꓲ ꓟꓽ ꓟꓲ ꓡꓰ ꓠꓹ ꓟ ꓐꓱ ꓶ ꓶꓻ ꓓꓰ ꓪꓽ ꓘꓴ ꓒꓵꓽˍ ꓟ ꓬꓰ-ꓢꓴ ꓙꓲ-ꓢꓴ ꓬꓲ ꓟꓬꓱ ꓗꓪ ꓝꓳꓸ ꓓꓰꓽˍ ꓥꓳ꓿ ꓕꓱ ꓡꓱ ꓒꓵꓽ ꓡ ꓝꓲ꓿